ꓮꓽ ꓙꓵ ꓢꓴ ꓧꓪ ꓧꓪ꓾ ꓮꓽ ꓙꓵ ꓢꓴ ꓧꓪ ꓧꓪ꓾ ꓧꓪ ꓧꓪ ꓐꓯ ꓡꓯ ꓧꓪ ꓧꓪ꓿ ꓣꓳ ꓕꓲ ꓧꓪ ꓧꓪ ꓠꓬ ꓮ ꓮ ꓠ ꓧꓶꓽ ꓡꓰ ꓗꓷ ꓡꓰ ꓗꓴˍ ꓡꓳ꓿ ꓠꓬꓲ ꓠꓬꓲ ꓮꓸ ꓓꓲ ꓡꓳꓸ ꓐꓲˍ ꓟ ꓪꓽ ꓠꓬꓲˍ ꓟ ꓓꓵꓽ ꓙꓽ ꓟꓶˍ ꓟ ꓦꓬꓼ ꓠꓬꓲ ꓪꓴ-ꓢ ꓡꓰ ꓚꓰꓼ ꓖꓶ ꓔ ꓟ ꓦꓬꓼ ꓠꓬꓲ ꓠꓯꓸꓼ ꓗꓪ ꓐꓹ ꓐ ꓪꓴ-ꓢ ꓔꓯ ꓠꓲꓹ ꓠꓵ ꓢꓴ ꓬꓲꓼ ꓤ ꓠꓬꓲ ꓤ ꓐꓴ ꓮꓽ ꓙꓵ ꓢꓴ ꓬꓰ-ꓢꓴ ꓙꓲ-ꓢꓴ ꓟꓲ ꓑꓶꓸ ꓓꓴ ꓣꓳ ꓒꓬꓱꓽ ꓔꓳꓹ ꓟꓬ ꓔꓳꓹ ꓜꓲ ꓡꓯꓽ ꓘꓳ ꓟꓳꓻ ꓡꓯꓽ ꓘꓳ ꓢꓲ ꓠꓬꓲ ꓢꓯꓸ ꓔꓬ ꓟ ꓪꓴ-ꓢ ꓐꓯ ꓘꓶ ꓗꓪ ꓐꓰ ꓕꓲ ꓠꓬꓲꓽ ꓘꓶꓽ ꓙ ꓡꓯꓽ ꓘꓳ ꓠꓹ ꓟ ꓬꓲ ꓙꓵꓹ ꓘꓴꓻ ꓟ ꓟ ꓑꓶꓸ ꓓꓴ ꓓ-ꓪꓴ ꓠꓬ ꓪꓴ-ꓢ ꓔꓯ ꓮꓽ ꓘꓶꓸ ꓫꓸ ꓟꓳ꓿ ꓝꓮꓲ ꓕꓲ ꓗꓪ ꓣꓳ ꓒꓴꓽ ꓔꓬ ꓟ ꓟꓸ ꓒ ꓟꓸ ꓟ ꓣꓳ ꓘꓴ ꓙꓴꓽ ꓞꓳ ꓮꓽ ꓙꓵ ꓟ ꓕꓯꓽ ꓢꓴ ꓗꓪ ꓥ ꓟꓲ ꓮꓽ ꓘꓶꓸ ꓫꓸ ꓟꓳ ꓮꓽ ꓘꓶꓸ ꓐꓳ ꓟꓳ ꓐꓰ ꓐꓯ ꓠꓲꓹ ꓫꓵˍ ꓡꓳ꓿ ꓠꓬꓲꓸ ꓠꓬꓲ ꓣꓳ ꓙ ꓡꓯꓽ ꓘꓳ ꓠꓹ ꓟ ꓪꓴ-ꓢ ꓐꓯ ꓘꓶ ꓠꓬ ꓬꓰ-ꓢꓴ ꓙꓲ-ꓢꓴ ꓬꓲ ꓟꓸ ꓟꓲꓽ ꓥ ꓡꓳ꓿ ꓣꓳ ꓠꓬꓲꓸ ꓠꓬꓲ ꓟꓽ ꓙꓬ ꓙꓬ ꓟꓽ ꓠꓽ ꓠ ꓪꓴ-ꓢ ꓛꓳ ꓑꓸ ꓐꓴ ꓗꓪ ꓐꓰ ꓑ ꓙꓽ ꓟꓶˍ ꓟ ꓥ ꓟꓲ ꓮꓽ ꓘꓶꓸ ꓙꓳ ꓗꓷꓳ꓿ ꓢꓯꓼ ꓪꓽ ꓥ ꓟꓲ ꓮꓽ ꓟꓬꓹ ꓙꓳ ꓗꓷꓳ ꓐꓰ ꓙꓲˍ ꓡꓳ꓿ ꓝꓮꓲ ꓡꓰ ꓡꓰ ꓮ ꓡꓲ ꓗꓹ ꓥ ꓟꓲ ꓪꓴ-ꓢ ꓐꓯ ꓘꓶ ꓑ ꓙꓽ ꓟꓶˍ ꓟ ꓑ ꓙꓽ ꓠꓹ ꓟ ꓠꓬ ꓢꓲꓽ ꓘꓪꓽ ꓓꓰꓼ ꓡꓰˍ ꓟ ꓟꓽ ꓙꓳ꓿ ꓮ ꓕꓯꓽ ꓥ ꓟꓲ ꓣꓳ ꓠꓲꓹ ꓟ ꓠꓯꓸꓼ ꓗꓪ ꓦ ꓗꓪ ꓟꓶ ꓢꓲꓼ ꓔꓬ ꓟ ꓡꓰ ꓥ ꓟ ꓑꓶꓸ ꓓꓴ ꓜꓽ ꓜꓲꓼ ꓡꓳꓽ ꓡꓰˍ ꓟ ꓟꓲ ꓟꓽ ꓙꓳ꓾ ꓢꓷꓸ ꓖꓴ ꓡꓰˍ ꓟ ꓟꓲ ꓟꓽ ꓙꓳ꓾ ꓚ ꓢꓴ ꓥ ꓟꓲ ꓠ ꓠꓹ ꓢꓴ ꓥ ꓟꓲ ꓕꓲ ꓡꓰˍ ꓡꓰ ꓥ ꓡꓳ꓿ ꓖꓳ ꓡꓱ ꓠꓬꓲ ꓕꓲ ꓕꓲ ꓑꓹ ꓗꓪ ꓪꓴ-ꓢ ꓐꓯ ꓘꓶ ꓗꓪ ꓐꓰ ꓟꓽ ꓙ ꓡꓯꓽ ꓘꓳ ꓧꓶꓸ ꓕꓯ ꓕꓲ ꓠꓬꓲꓽ ꓘꓶꓽ ꓪꓽ ꓘꓴ ꓓꓳ ꓬꓰ ꓡꓯ꓿ ꓢꓯꓸ ꓔꓬ ꓟ ꓥꓪ ꓠꓴꓽ ꓐꓹ ꓐ ꓪꓴ-ꓢ ꓣꓱꓽ ꓛꓰ ꓢꓲ ꓒꓽ ꓥꓪ ꓠꓴꓽ ꓔꓯ ꓚꓰꓼ ꓢꓴ꓾ ꓥꓪ ꓠꓴꓽ ꓔꓯ ꓠꓲꓹ ꓠꓵ ꓢꓴ꓾ ꓥꓪ ꓠꓴꓽ ꓔꓯ ꓣꓱꓽ ꓛꓰ ꓖꓶ ꓢꓴ꓾ ꓫꓱꓸ ꓤ ꓢꓴ꓾ ꓢꓲ ꓡꓲ ꓟ ꓖꓶ ꓢꓴ꓾ ꓥꓪ ꓠꓴꓽ ꓔꓯ ꓦꓵꓻ ꓖꓶ ꓢꓴ꓾ ꓦꓵꓻ ꓪꓴꓽ ꓡ ꓝꓲ ꓢꓴ꓾ ꓥꓪ ꓠꓴꓽ ꓐꓹ ꓐ ꓪꓴ-ꓢ ꓫꓵꓽ ꓫꓬ ꓟ ꓢ ꓣꓳ ꓕꓱ ꓗꓳ ꓓꓱ ꓠꓴ ꓔꓯ ꓮꓽ ꓘꓶꓸ ꓫꓸ ꓟꓳ꓿ ꓠꓬꓲꓸ ꓠꓬꓲ ꓟꓶꓽ ꓘꓶꓽ ꓝꓲꓸ ꓗꓪ ꓠꓴ ꓢꓯꓸ ꓡ ꓟ ꓦꓬꓼ ꓠꓬꓲ ꓟꓶꓽ ꓘꓶꓽ ꓝꓲꓸ ꓗꓪ ꓠꓴ ꓕꓱ ꓡꓱ ꓠꓴ ꓟꓲꓽ ꓙꓬ ꓗꓪ ꓜꓲꓼ ꓛꓲ ꓡ ꓕꓯ ꓠꓴ ꓢꓯꓸ ꓔꓬ ꓟ ꓐꓯ ꓘꓶꓽ ꓗꓪ ꓐꓰ ꓕꓲ ꓠꓬꓲꓽ ꓘꓶꓽ ꓙ ꓡꓯꓽ ꓘꓳ ꓠꓹ ꓟ ꓥꓪ ꓠꓴꓽ ꓙꓽ ꓖꓶ ꓓꓳ ꓡꓰꓳ꓿ ꓕꓱ ꓕꓲ ꓑꓹ ꓗꓪ ꓠꓴ ꓡꓰ ꓫꓴꓹ ꓣꓴ ꓔ ꓟ ꓠꓴ ꓤ ꓠꓴ ꓠꓱ ꓐꓴ ꓠꓲꓹ ꓟ ꓠꓯꓸꓼ ꓗꓪ ꓢꓲ ꓒꓽ ꓠꓴ ꓦ ꓗꓪ ꓐꓰ ꓫꓸ ꓕꓱ ꓖꓶ ꓡꓯ꓿ ꓠꓸ ꓑꓳ ꓥ ꓟꓲ ꓒꓴ ꓔ ꓢꓲ ꓦ ꓟꓬ ꓢꓶꓽ ꓥ ꓟꓲ ꓒꓴ ꓖꓶ ꓢꓲ ꓠꓲꓹ ꓟ ꓗꓪ ꓐꓰ ꓘꓴ ꓣꓴ ꓐ ꓡ ꓠꓹ ꓟ ꓜꓽ ꓜꓲꓼ ꓐ ꓡ ꓠꓹ ꓟ ꓥꓪ ꓠꓴꓽ ꓟꓸ ꓒ ꓓꓽ ꓟ ꓢꓲꓽ ꓫꓬ ꓟ ꓦ ꓠꓴ ꓗꓪ ꓐꓰ ꓥꓪ ꓠꓴꓽ ꓔꓯ ꓟꓸ ꓖꓶ ꓑꓱꓺ ꓖꓶ ꓡꓯ ꓠꓴ ꓔꓯ ꓫꓸ ꓟꓳ꓿ ꓬꓲ ꓪꓴꓸ ꓗꓪ ꓐꓰ ꓜꓲꓼ ꓓꓴ ꓕꓱ ꓟ ꓡꓳꓹ ꓡꓰ ꓗꓪ ꓛꓲ ꓥ ꓟꓲ ꓠꓴ ꓚꓲ ꓛꓬ ꓗꓪ ꓐꓰ ꓥꓪ ꓠꓴꓽ ꓔꓯ ꓧꓳꓽ ꓙ ꓬꓰ ꓙ ꓡꓯ ꓐꓰ ꓕꓱ ꓟꓬ ꓫꓵꓽ ꓶꓻ ꓓꓰ ꓪꓽ ꓘꓴ ꓠꓲꓹ ꓠꓵˍ ꓟ ꓬꓰ-ꓢꓴ ꓙꓲ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ ꓥ ꓡꓳ꓿ ꓮꓽ ꓘꓶꓸ ꓗꓹ ꓛꓲˍ ꓡꓳ꓿ ꓪꓴ-ꓢ ꓐꓯ ꓘꓶ ꓑ ꓙꓽ ꓟꓶˍ ꓟ ꓠꓬ ꓣꓳ ꓐꓱ ꓶ ꓠꓬꓲꓸ ꓠꓬꓲ ꓢꓯꓸ ꓔꓬ ꓟ ꓦꓬꓼ ꓠꓬꓲ ꓐꓱ ꓶˍ ꓓꓰꓽ ꓟꓽ ꓞꓲ ꓕꓲ ꓞꓲꓼ ꓕꓲ ꓑ ꓗꓪ ꓛꓲ ꓣꓳ ꓐꓱ ꓶ ꓦ ꓡꓱ ꓐꓳ ꓓꓴ ꓥꓳ ꓡꓳꓸ ꓓꓴ ꓗꓹ ꓛꓲ ꓓꓴ ꓬꓲ ꓚꓰ ꓣꓳ ꓢꓯꓼ ꓟꓬ ꓬꓲ ꓚꓰ ꓥ ꓡꓳ ꓐꓰ ꓓꓽ ꓪꓴꓸ ꓐꓯ ꓠꓲꓹ ꓫꓵˍ ꓡꓳ꓿ ꓖꓳ ꓡꓱ ꓠꓬꓲꓸ ꓠꓬꓲ ꓐꓯ ꓘꓶ ꓚ ꓖꓶ ꓠꓲꓹ ꓫꓵˍ ꓟ ꓠꓬ ꓡꓴꓽ ꓘꓹ ꓕꓳ ꓶ 2 ꓕꓱ 8 ꓝꓲꓸ ꓗꓪ ꓐꓰ 10 ꓝꓲꓸ ꓗꓪ ꓕꓲ ꓠꓬꓲꓽ ꓘꓶꓽ ꓡꓳꓸ ꓠꓬꓲ ꓓꓴ ꓬꓰ ꓡꓯ꓿ ꓡꓴꓽ ꓘꓹ ꓕꓳ ꓶ 2 ꓕꓱ 8 ꓝꓲꓸ ꓗꓪ ꓐꓰ 10 ꓝꓲꓸ ꓗꓪ ꓛꓲ ꓵ ꓓꓴ ꓥꓳ꓿ ꓖꓳ ꓕꓲ ꓟꓵꓽ ꓗꓪ ꓮ ꓣꓳ ꓡꓳꓸ ꓢꓴ ꓠꓬ ꓡꓲ ꓛꓲ ꓗꓪ ꓢ ꓘꓪ ꓕꓯ ꓮ ꓣꓳ ꓣꓴ ꓔꓯ ꓦꓴ ꓠꓬꓹ ꓔꓬ ꓡꓳ꓿ ꓢꓲ ꓒꓽ ꓝꓲ ꓓꓴ ꓕꓲ ꓣꓳ ꓠꓬ ꓬꓲ ꓪꓽ ꓒ ꓕꓲ ꓗꓪ ꓦꓰꓼ ꓡ ꓢꓲ ꓢꓲ ꓒꓽ ꓬꓲ ꓐꓱ ꓡꓱ ꓡꓱˍ ꓟ ꓬꓲ ꓪꓽ ꓚꓳ ꓡꓳ ꓡꓳ ꓗꓪ ꓡꓯꓸ ꓡ ꓠꓬꓲ ꓬꓲ ꓪꓽ ꓮꓽ ꓘꓶꓸ ꓙꓳˍ ꓡꓳ꓿ ꓖꓳ ꓡꓱ ꓠꓬ ꓟꓴꓽ ꓗꓪ ꓝꓲ ꓓꓴ ꓡꓰ ꓬꓲ ꓪꓽ ꓔꓯ ꓕꓽ ꓙꓳ ꓠ ꓠꓹ ꓥꓪ ꓠꓬ ꓞꓳ ꓫꓵꓽ ꓮꓽ ꓙꓵ ꓐꓱ ꓶ ꓮꓽ ꓘꓶꓸ ꓗꓹ ꓛꓲˍ ꓟ ꓓꓳꓽ ꓠꓴ ꓪꓽ ꓔꓯ ꓐꓯ ꓖꓶ ꓡ ꓥꓳ꓿ ꓮ ꓡꓲꓳ ꓐꓯ ꓠꓬ ꓠꓬꓲꓸ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓱꓹ ꓢꓲ ꓒꓽ ꓕꓲ ꓣꓳ ꓦꓵꓻ ꓔ ꓡꓳ꓿ ꓬꓲ ꓠꓬ ꓢꓲ ꓒꓽ ꓙꓲ-ꓢꓴ ꓥ ꓡꓳ꓿ ꓟꓸ ꓟꓲ ꓕꓱ ꓕꓲ ꓚꓱꓹ ꓔꓯ ꓣꓳ ꓕꓱ ꓕꓲ ꓝꓲꓸ ꓔꓯ ꓣꓳ ꓡꓳꓸ ꓟꓳˍ ꓕꓯ ꓚꓱꓹ ꓢꓲ ꓒꓽ ꓬꓰ-ꓢꓴ ꓙꓲ-ꓢꓴ ꓦꓵꓻ ꓡ ꓠꓹ ꓟ ꓬꓲ ꓓꓳꓽ ꓠꓬ ꓮ ꓣꓳ ꓡꓳꓸ ꓒ ꓐꓴ ꓔꓯ ꓟꓳꓸ ꓖꓶ ꓡ ꓡꓳ꓿ ꓟꓴꓽ ꓗꓪ ꓝꓲ ꓓꓴ ꓡꓰ ꓡ ꓢꓲ ꓮ ꓣꓳ ꓡꓳꓸ ꓒ ꓐꓴ ꓔꓯ ꓐꓯ ꓖꓶ ꓡ ꓡꓳ ꓐꓰ ꓐꓯˍ ꓟ ꓐꓯ ꓘꓶꓽ ꓔꓯ ꓣꓳ ꓕꓱ ꓕꓲ ꓑꓹ ꓗꓪ ꓑ ꓙꓽ ꓟꓶˍ ꓡꓳ꓿ ꓦꓬꓼ ꓠꓬꓲ ꓖꓳ ꓕꓲ ꓟ ꓗꓪ ꓡꓳꓸ ꓠꓬꓲ ꓕꓯ ꓠꓬ ꓮ ꓣꓳ ꓡꓳꓸ ꓒ ꓐꓯˍ ꓟ ꓕꓱ ꓟ ꓠꓬ ꓕꓱ ꓕꓲ ꓫꓵꓽ ꓠꓬ ꓟꓽ ꓒꓴꓽ ꓟꓽ ꓚ ꓡ ꓞꓳ ꓟꓲꓽ ꓙꓬ ꓗꓪ ꓬꓲ ꓒꓴꓽ ꓒꓴꓽˍ ꓡꓳ ꓐꓰ ꓟꓽ ꓚꓬꓹ ꓟ ꓮ ꓣꓳ ꓡꓳꓸ ꓒ ꓐꓴ ꓥ ꓡꓳ꓿ ꓕꓲ ꓠꓬ ꓮ ꓣꓳ ꓡꓳꓸˍ ꓟ ꓠꓬ ꓟꓳꓼ ꓡꓳ ꓢ ꓘꓪ ꓬꓲ ꓪꓽ ꓔꓯ ꓡꓳꓸ ꓖꓶ ꓔꓬ꓿ ꓮ ꓣꓳ ꓜꓴꓽ ꓔꓯ ꓡꓳꓸ ꓔꓬ꓿ ꓟꓶꓼ ꓡꓳ ꓥ ꓟꓲ ꓮ ꓣꓳ ꓔꓯ ꓡꓳꓸ ꓔꓬ꓾ ꓟꓶꓼ ꓘꓶꓽ ꓫ ꓘꓴꓻ ꓥ ꓟ ꓮ ꓣꓳ ꓜꓴꓽ ꓔꓯ ꓡꓳꓸ ꓔꓬ꓾ ꓮꓸ ꓫꓵ ꓑꓶꓸ ꓓꓴ ꓥ ꓡꓳ꓿ ꓮ ꓣꓳ ꓜꓴꓽ ꓔꓯ ꓡꓳꓸ ꓔꓬ ꓟ ꓠꓬ ꓮ ꓡ ꓮ ꓧꓪꓹ ꓧꓪꓽ ꓫꓵꓽ ꓧꓪꓽ ꓙꓵꓽ ꓬꓲ ꓗꓴꓸ ꓬꓲ ꓡꓽ ꓗꓪ ꓐꓰ ꓟꓽ ꓜꓽ ꓡꓰ ꓠꓹ ꓟ ꓟꓽ ꓠꓬꓳ ꓡꓰ ꓠꓹ ꓟ ꓟꓽ ꓢꓰꓼ ꓡꓰ ꓠꓹ ꓟ ꓐꓱ ꓶ ꓬꓲ ꓪꓽ ꓠꓬ ꓮ ꓣꓳ ꓜꓴꓽ ꓔꓯ ꓡꓳꓸ ꓔꓬ ꓟ ꓥ ꓡꓳ꓿ ꓘꓴꓽ ꓘꓴꓽ ꓠꓯ ꓠꓯ ꓢꓴ ꓥ ꓟꓲ ꓘꓴꓽ ꓠꓯ ꓢꓴ ꓥ ꓟꓲ ꓟꓽ ꓘꓴꓽ ꓠꓹ ꓟ ꓬꓲ ꓪꓽ ꓠꓬ ꓟꓳꓼ ꓡꓳ ꓫ ꓘꓴ ꓮ ꓣꓳ ꓜꓴꓽ ꓔꓯ ꓡꓳꓸ ꓔꓬ ꓟ ꓥ ꓡꓳ꓿ ꓖꓳ ꓕꓯ ꓮ ꓣꓳ ꓡꓳꓸ ꓒ ꓐꓴ ꓠꓬ ꓡꓰ ꓗꓹ ꓡꓳ ꓐꓯ ꓠꓬ ꓬꓲ ꓪꓽ ꓗꓳ ꓓꓱꓽ ꓗꓪ ꓠꓬ ꓬꓲ ꓐꓵꓽ ꓮꓽ ꓘꓶꓸ ꓢꓲꓽ ꓠꓵ꓿ ꓮ ꓣꓳ ꓐꓴꓽ ꓢꓲꓽ ꓠꓵˍ ꓟ ꓫꓱꓸ ꓫꓱꓸ ꓐꓰ ꓮ ꓣꓳ ꓜꓴꓽ ꓔꓯ ꓗꓪꓽ ꓫꓵꓽ ꓢꓴ ꓡꓳꓸ ꓢꓴ ꓥ ꓟꓲ ꓬꓲ ꓗꓳ ꓓꓱꓽ ꓗꓪ ꓠꓬ ꓢꓲꓽ ꓠꓵ ꓔꓬ ꓮꓽ ꓘꓶꓸ ꓢꓲꓽ ꓠꓴ꓿ ꓗꓳ ꓓꓱꓽ ꓮ ꓟꓬ ꓞꓲꓽ ꓐꓷ ꓥ ꓟꓲ ꓞꓲꓽ ꓠꓵˍ ꓐꓷˍ ꓥꓳ꓿ ꓥꓪ ꓢꓲ ꓗꓳ ꓓꓱꓽ ꓞꓲꓽ ꓟꓽ ꓞꓲꓽ ꓠꓽ ꓥꓪ ꓟꓽ ꓢꓷ꓿ ꓖꓳ ꓡꓱ ꓥ ꓟꓲ ꓫꓬꓹ ꓕꓳ ꓗꓪ ꓗꓳ ꓓꓱꓽ ꓞꓲꓽ ꓟꓽ ꓞꓲꓽ ꓠꓬ ꓟꓽ ꓐꓳ ꓔ꓿ ꓖꓳ ꓡꓱ ꓥ ꓟꓲ ꓮ ꓣꓳ ꓡꓳꓸ ꓒ ꓐꓴ ꓠꓬ ꓬꓲ ꓗꓳ ꓓꓱꓽ ꓗꓪ ꓗꓷ ꓞꓲꓽ ꓠꓵ꓿ ꓮ ꓣꓳ ꓐꓴꓽ ꓡꓰ ꓞꓲꓽ ꓠꓵ ꓔꓬ꓿ ꓖꓳ ꓕꓯ ꓮ ꓡꓲ ꓐꓯ ꓠꓬ ꓦꓬꓼ ꓠꓬꓲ ꓙꓵꓽ ꓗ ꓦꓬꓼ ꓠꓬꓲ ꓗꓪ ꓠꓬ ꓗꓳ ꓓꓱꓽ ꓟꓽ ꓞꓲꓽ ꓢꓴ ꓐꓲ ꓐꓲ ꓐꓯ ꓠꓲ ꓫꓵꓽ ꓟꓽ ꓫꓵꓽ ꓫꓬꓻ ꓢꓴ ꓔꓯ ꓠꓯ ꓝꓲꓸ ꓙꓳ ꓢꓴ ꓟꓽ ꓒꓴꓽ꓿ ꓮ ꓣꓳ ꓡꓳꓸ ꓢꓴ ꓐꓴ ꓠꓬ ꓮ ꓣꓳ ꓐꓴꓽ ꓡꓰ ꓐꓰ ꓞꓲꓽ ꓠꓵ ꓠꓲ ꓬꓲ ꓪꓽ ꓑ ꓕꓲ ꓗꓪ ꓠꓬ ꓙꓲ ꓟꓽ ꓐ ꓡ ꓗꓪ ꓛꓲ ꓗꓹ ꓟ ꓑꓶꓸ ꓓꓴ ꓬꓲ ꓪꓽ ꓔꓯ ꓠꓬ ꓡꓰ ꓐꓯˍ ꓐꓯ ꓠꓬ ꓦꓬꓼ ꓠꓬꓲ ꓖꓳ ꓕꓲ ꓟ ꓦꓬꓼ ꓖꓳ ꓕꓲ ꓠꓬꓲ ꓗꓪ ꓔꓬ ꓢꓴ ꓦꓬꓼ ꓠꓬꓲ ꓗꓪ ꓖꓳ ꓕꓲ ꓠꓬꓲ ꓗꓪ ꓠꓬ ꓙꓵꓽ ꓗ ꓛꓳ ꓢꓴ ꓐꓴ ꓮꓽ ꓙꓵ ꓠꓬ ꓮ ꓣꓳ ꓡꓳꓸ ꓒ ꓕꓲ ꓕꓲ ꓧꓳꓽ ꓔꓯ ꓠꓬ ꓖꓪ ꓬꓲ ꓐꓽ ꓗꓪ ꓡꓳ ꓔ ꓢꓲ ꓠꓬꓲ ꓮꓸ ꓘꓹ ꓫꓵ ꓐꓯ ꓔ ꓠꓽ ꓬꓲ ꓐꓽ ꓗꓪ ꓢꓲꓹ ꓕꓽ ꓔ ꓟ ꓬꓲ ꓐꓽ ꓗꓪ ꓢꓲꓹ ꓡꓳ ꓔ ꓟ ꓡꓰ ꓐꓰ ꓞꓳ ꓤ ꓢꓴ-ꓢ-ꓬꓲ-ꓔꓲ ꓐꓯ ꓥꓪ ꓬꓲ ꓘꓴꓽ ꓗꓪ ꓘꓳ-ꓟꓬꓱ-ꓠꓲ-ꓕꓲ ꓞꓳ ꓤ ꓬꓲ ꓘꓴꓽ ꓗꓪ ꓟꓽ ꓓꓴ ꓡ ꓠꓹ ꓟ ꓐꓱ ꓬꓲ ꓪꓽ ꓔꓯ ꓠꓬ ꓟꓽ ꓒꓴꓽˍ ꓟ ꓞꓳ ꓤ ꓟꓽ ꓒꓴꓽˍ ꓟ ꓡ ꓞꓳ ꓕꓱ ꓡꓱ ꓐꓰ ꓚꓬꓹ ꓔ ꓟ ꓦꓬꓼ ꓠꓬꓲ ꓥ ꓡꓳ꓿ ꓝꓮꓲ ꓖꓳ ꓟ ꓡꓰ ꓟꓽ ꓞꓲ ꓡ ꓞꓳ ꓠꓬ ꓬꓲ ꓪꓽ ꓔꓯ ꓠꓬ ꓖꓳ ꓦꓬꓼ ꓠꓬꓲ ꓗꓪ ꓙꓵꓽ ꓗ ꓦꓬꓼ ꓠꓬꓲ ꓥ ꓟ ꓑꓶꓸ ꓓꓴ ꓬꓲ ꓪꓽ ꓔꓯ ꓠꓬ ꓟꓽ ꓒꓴꓽˍ ꓟ ꓟꓽ ꓫꓵꓽ ꓫꓬꓹ ꓟ ꓡ ꓞꓳ ꓚꓬꓹ ꓔ ꓟ ꓡꓰ ꓐꓰ ꓕꓲ ꓐꓱ ꓠꓬ ꓬꓲ ꓪꓽ ꓔꓯ ꓮ ꓡꓲ ꓐꓯˍ ꓐꓯ ꓠꓬ ꓞꓳ ꓘꓴꓽ ꓞꓳ ꓠꓯ ꓐꓰ ꓖꓳ ꓡꓱ ꓬꓲ ꓟꓲ ꓕꓲ ꓟꓲ ꓖꓳ ꓡꓱ ꓟꓲ ꓖꓶˍ ꓡꓳ꓿ ꓘꓴꓽ ꓢꓴ ꓠꓯ ꓢꓴ ꓠꓬꓲꓸ ꓠꓬꓲ ꓦꓬꓼ ꓠꓬꓲ ꓡ ꓞꓳ ꓕꓱ ꓡꓱ ꓥꓳ꓿ ꓕꓲ ꓣꓳ ꓡ ꓞꓳ ꓔꓯ ꓝꓴꓲ ꓕꓲ ꓫꓵꓽ ꓓꓰ ꓗꓸ ꓠꓬ ꓬꓲ ꓐꓶꓹ ꓕꓲ ꓫꓵꓽ ꓓꓰ ꓟꓵ ꓢꓴˍ ꓟꓽ ꓥ꓿ ꓡ ꓞꓳ ꓝꓴꓲ ꓕꓲ ꓡꓯꓼ ꓙꓳˍ ꓠꓬ ꓬꓲ ꓐꓶꓹ ꓪꓴꓽ ꓡ ꓠ ꓕꓯ ꓟꓬ ꓝꓴꓲ ꓙꓳˍ ꓟ ꓫꓱ ꓫꓱ ꓐꓯˍ ꓟ ꓬꓲ ꓫꓱꓹ ꓡ ꓞꓳ ꓫꓱꓹ ꓙꓳˍ ꓟ ꓡꓰ ꓐꓰ ꓮ ꓣꓳ ꓡꓳ ꓒ ꓮ ꓣꓳ ꓡꓳ ꓢꓴ ꓪꓴ ꓔꓯ ꓥ ꓟꓲ ꓳ ꓙꓵꓽ ꓗ ꓡꓰ ꓐꓰ ꓬꓲ ꓪꓽ ꓛꓳ ꓟꓽ ꓐ ꓡ꓾ ꓬꓲ ꓪꓽ ꓗꓴ ꓓꓵꓽ ꓗꓪ ꓟꓲ ꓟꓽ ꓫꓵꓽ ꓫꓬ ꓟꓽ ꓥ꓾ ꓟꓽ ꓫꓵꓽ ꓟꓽ ꓫꓬ ꓟ ꓡꓰ ꓐꓰ ꓕꓱ ꓡꓰ ꓬꓲ ꓐꓴꓽ ꓦꓶ ꓠꓲ ꓬꓲ ꓐꓴꓽ ꓞꓶꓽ ꓠꓵ ꓠꓬꓲ ꓗꓹ ꓠꓬ ꓡ ꓞꓳ ꓘꓴ ꓠꓯꓸꓼ ꓗꓪ ꓬꓲ ꓪꓽ ꓔꓯ ꓘꓴꓻ ꓣꓴ ꓟꓽ ꓫꓵ꓾ ꓘꓴꓻ ꓣꓴ ꓟꓽ ꓫꓵ ꓟ ꓕꓱ ꓡꓱ ꓫꓵꓽ ꓔꓳꓹ ꓜꓳꓽ ꓔꓬ ꓟ ꓑꓶꓸ ꓓꓴ ꓡ ꓞꓳ ꓕꓲ ꓐꓱ ꓬꓲ ꓪꓽ ꓔꓯ ꓠꓯ ꓞꓳ ꓘꓴꓽ ꓘꓴꓽ ꓢꓴ ꓠꓯ ꓢꓴ ꓐꓰ ꓥ ꓟꓲ ꓚꓬꓹ ꓔꓬ ꓮꓽ ꓟꓬꓹ ꓫꓵꓽ ꓗꓪ ꓬꓲ ꓪꓽ ꓔꓯ ꓟꓽ ꓒꓴꓽ ꓟꓽ ꓚ ꓟ ꓕꓱ ꓡꓱ ꓫꓵꓽ ꓙꓳˍ꓿ ꓖꓳ ꓡꓱ ꓠꓬꓲ ꓖꓳ ꓟ ꓠꓯꓸꓼ ꓗꓪ ꓡꓳꓸ ꓠꓬꓲ ꓕꓯ ꓠꓬ ꓮ ꓣꓳ ꓡꓳꓸ ꓢꓴ ꓮ ꓣꓳ ꓡꓳꓸ ꓒ ꓐꓴ ꓠꓬ ꓡ ꓞꓳ ꓠꓲꓹ ꓐꓯ ꓫꓱ ꓠꓲꓹ ꓐꓯ ꓔꓯ ꓔꓯ ꓠꓬꓲ ꓕꓯ ꓠꓬ ꓟꓽ ꓒꓴꓽ ꓟꓽ ꓒꓴꓽˍ ꓟ ꓡ ꓞꓳ ꓐꓰ ꓕꓱ ꓡꓰ ꓚꓬꓹ ꓗꓷ ꓟ ꓡ ꓞꓳ ꓮ ꓣꓳ ꓡꓳꓸ ꓒ ꓐꓴ ꓥ ꓡꓳ ꓐꓰ ꓣꓳ ꓫꓵꓽ ꓫꓬ ꓔꓳ ꓗꓪ ꓡꓳꓸ ꓠꓬꓲ ꓕꓯ ꓥ ꓟꓲ ꓬꓲ ꓚꓱꓹ ꓚꓱꓹ ꓮꓽ ꓟꓬꓹ ꓗꓪ ꓣꓳ ꓧꓪ ꓟꓲ ꓠꓬꓲ ꓕꓯ ꓠꓬ ꓖꓳ ꓡꓱ ꓧꓪ ꓟꓲ ꓪ ꓡꓳ꓿ ꓖꓳ ꓕꓯ ꓡꓰ ꓗꓹ ꓡꓳ ꓐꓯ ꓠꓬ ꓕꓱ ꓡꓱ ꓟꓽ ꓒꓴꓽ ꓟꓽ ꓚ ꓟ ꓕꓱ ꓡꓱ ꓫꓵꓽ ꓡ ꓞꓳ ꓗꓳ ꓡꓳ ꓗꓪ ꓟꓴꓽ ꓗꓪ ꓝꓲ ꓓꓴ ꓠꓬ ꓬꓯꓼ ꓡ ꓢꓲ ꓠꓬꓲ ꓬꓰ-ꓢꓴ ꓙꓲ-ꓢꓴ ꓦꓵꓻ ꓡ ꓟ ꓔꓯ ꓟꓳꓸ ꓗꓪ ꓫꓵꓽ ꓢꓲ ꓗꓹ ꓛꓲˍ ꓟ ꓓꓳꓽ ꓬꓲ ꓪꓽ ꓔꓯ ꓐꓯ ꓟꓸ ꓖꓶ ꓡ ꓡꓳ꓿ ꓗꓹ ꓛꓲˍ ꓟ ꓮꓸ ꓓꓲꓽ ꓗꓹ ꓛꓲˍ ꓟ ꓓꓳꓽ ꓐꓯˍ ꓡꓳ꓿ ꓕꓲ ꓗꓪ ꓮꓸ ꓓꓲꓽ ꓗꓹ ꓛꓲˍ ꓟ ꓓꓳꓽ ꓠꓬ ꓟꓽ ꓘꓴꓽ ꓣꓴ ꓟꓶˍ ꓬꓲ ꓪꓴꓸ ꓠꓬ ꓬꓰ-ꓢꓴ ꓬꓲ ꓦꓵꓻ ꓡ ꓟ ꓬꓲ ꓓꓳꓽ ꓑ ꓙꓽ ꓟꓶ ꓢꓴ ꓠꓬ ꓮꓽ ꓟꓬꓹ ꓔꓬ ꓥꓳ꓿ ꓘꓶꓽ ꓫꓵꓽ ꓡꓵ ꓦꓬꓼ ꓠꓬꓲ ꓗꓪ ꓟꓲ ꓬꓰ-ꓢꓴ ꓬꓯꓼ ꓡ ꓟ ꓬꓰ-ꓢꓴ ꓦꓵꓻ ꓡ ꓟ ꓬꓲ ꓓꓳꓽ ꓥ ꓟꓲ ꓮꓽ ꓟꓬꓹ ꓕꓱ ꓡꓱ ꓐꓯ ꓑꓶ ꓔ ꓟ ꓟꓶꓽ ꓡꓶꓸ ꓝꓸ ꓘꓶꓽ ꓗꓪ ꓟꓲ ꓮꓽ ꓟꓬꓹ ꓙꓳ ꓗꓷꓳ꓿ ꓖꓳ ꓡꓱ ꓥ ꓟꓲ ꓕꓱ ꓕꓲ ꓕꓳ ꓪ ꓛꓲ ꓡ ꓙꓰ ꓠꓬ ꓟꓸ ꓟꓲ ꓕꓲ ꓜꓲ ꓗꓪ ꓡꓳꓸ ꓠꓬꓲ ꓕꓯ ꓠꓬ ꓮ ꓡꓲ ꓕꓲ ꓧꓳꓽ ꓔꓯ ꓟꓴꓽ ꓗꓪ ꓝꓲ ꓓꓴ ꓠꓬ ꓬꓯꓼ ꓡ ꓢꓲ ꓠꓬꓲ ꓬꓲ ꓪꓽ ꓔꓯ ꓗꓹ ꓛꓲˍ ꓟ ꓓꓳꓽ ꓐꓯ ꓖꓶ ꓡ ꓐꓯ ꓠꓬ ꓡ ꓞꓳ ꓗꓪ ꓐꓰ ꓮꓸ ꓫꓵ ꓟꓽ ꓒꓴꓽ ꓟꓽ ꓚ ꓬꓲ ꓐꓽ ꓢꓲ ꓗꓪ ꓢꓲ ꓡꓳ ꓔ ꓟ ꓕꓱ ꓡꓱ ꓫꓵꓽ ꓡ ꓞꓳ ꓠꓯꓸꓼ ꓗꓪ ꓡ ꓢꓲ ꓠꓬꓲ ꓬꓰ-ꓢꓴ ꓙꓲ-ꓢꓴ ꓦꓵꓻ ꓡ ꓟ ꓟꓸ ꓟꓲ ꓠꓬ ꓮ ꓣꓳ ꓡꓳꓸ ꓒ ꓕꓱ ꓕꓲ ꓧꓳꓽ ꓔꓯ ꓐꓯ ꓖꓶ ꓡ ꓟ ꓔꓯ ꓣꓳ ꓕꓱ ꓗꓪ ꓡꓳꓸ ꓟꓳˍ ꓡꓳ꓿ ꓬꓲꓼ ꓤ ꓤ ꓐꓴˍ ꓡꓰ ꓖꓳ ꓡꓱ ꓠꓬꓲ ꓠꓬꓲꓸ ꓠꓬꓲ ꓣꓳ ꓡꓳꓸ ꓠꓬꓲ ꓕꓯ ꓕꓱ ꓗꓪ ꓡꓰ ꓡꓳꓸ ꓠꓬꓲ ꓡꓳꓸ ꓟꓳˍ ꓐꓯ ꓠꓬ ꓟꓽ ꓒꓴꓽ ꓟꓽ ꓚ ꓟ ꓟꓽ ꓒꓴꓽˍ ꓟ ꓚꓬꓹ ꓔ ꓟ ꓠꓯꓸꓼ ꓗꓪ ꓬꓲ ꓗꓳ ꓡꓳ ꓠꓯꓸꓼ ꓗꓪ ꓬꓰ-ꓢꓴ ꓙꓲ-ꓢꓴ ꓬꓯꓼ ꓡ ꓔꓬ ꓟ ꓔꓯ ꓣꓳ ꓕꓱ ꓗꓪ ꓢꓳꓸ ꓟꓶ ꓓꓻˍ ꓡꓳ꓿ ꓟꓲ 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 ꓠꓯ ꓗꓪ ꓕꓲ ꓒꓳꓹ ꓗꓪ ꓐꓰ ꓡꓳꓸ ꓠꓬꓲ ꓠꓬ ꓡꓰ ꓡꓳꓸ ꓟꓳˍ ꓡꓳ ꓐꓯ ꓠꓬ ꓬꓰ-ꓢꓴ ꓠꓬ ꓪ ꓔꓲ ꓕꓯꓽ ꓢꓲ ꓪ ꓔꓲ ꓪꓽ ꓠꓬꓲˍ ꓟ ꓪꓴ-ꓢ ꓥ ꓠꓬꓲ ꓫꓸ ꓟ ꓗꓪ ꓠꓽ ꓟꓽ ꓡ꓿ ꓟꓽ ꓒꓴꓽ ꓟꓽ ꓚ ꓟ ꓟꓽ ꓒꓴꓽˍ ꓟ ꓬꓲ ꓔꓶ ꓗꓪ ꓬꓲ ꓠꓽ ꓟꓽ ꓬꓯꓼ ꓡ ꓐꓰ ꓡ ꓞꓳ ꓡ ꓞꓳ ꓚꓴꓽ ꓬꓲꓹ ꓚꓲ ꓛꓬ ꓚꓴꓽ ꓬꓲꓹ ꓗꓪ ꓐꓰ ꓟꓲ ꓠꓯ ꓗꓪ ꓟ ꓢꓷꓸ ꓠꓲꓹ ꓙꓳ ꓢꓴ ꓐꓴˍ ꓐꓰ ꓢꓯꓼ ꓚꓲ ꓛꓬ ꓧꓪ ꓠꓲꓹ ꓡꓶꓽ ꓕꓲ ꓒꓳꓹ ꓗꓪ ꓠꓬ ꓬꓲ ꓖꓳ ꓡꓱ ꓡꓳꓸ ꓟꓳꓻ ꓓ ꓡ ꓡꓳ꓿ ꓖꓳ ꓡꓱ ꓟꓲ ꓣꓳ ꓓꓴꓽ ꓙꓽˍ ꓟ ꓐꓰ ꓪꓴ-ꓢ ꓬꓲ ꓚꓴꓽ ꓬꓲꓹ ꓠꓯꓸ ꓠꓯꓸ ꓡꓰ ꓬꓲ ꓟꓳꓻ ꓙꓽ ꓔ ꓢꓲ ꓬꓲ ꓬꓰ ꓗꓷ ꓟ ꓟꓲꓽ ꓠꓬ ꓣꓳ ꓟꓲ ꓠꓯ ꓡ ꓞꓳ ꓗꓪ ꓐꓰ ꓓꓴꓽ ꓙꓽ ꓚꓱꓹˍ ꓐꓰ ꓟꓽ ꓫꓱꓸ ꓟ ꓟꓽ ꓧꓳꓽˍ ꓟ ꓕꓱ ꓗꓪ ꓡꓳꓸ ꓟꓳꓻ ꓐ ꓡ ꓡꓳ꓿ ꓮꓸ ꓫꓵ ꓑꓶꓸ ꓓꓴ ꓥ ꓡꓳ ꓐꓯ ꓠꓬ ꓟꓲ ꓠꓯ ꓗꓪ ꓟ ꓪ ꓔꓲ ꓫꓵꓽ ꓒ ꓐꓯ ꓠꓬ ꓠꓬꓲꓸ ꓠꓬꓲ ꓬꓰ-ꓢꓴ ꓙꓲ-ꓢꓴ ꓔꓯ ꓣꓳ ꓕꓱ ꓗꓪ ꓮ ꓡꓲ ꓡꓳꓸ ꓟꓳꓻ ꓬꓲ ꓠꓬ ꓪ ꓔꓲ ꓕꓯꓽ ꓢꓲ ꓪ ꓔꓲ ꓐꓯˍ ꓟ ꓔꓯ ꓡꓳꓸ ꓢꓴ ꓥ ꓟꓲ ꓙꓳˍ꓿ ꓢꓲ ꓒ ꓕꓯꓽ ꓢꓲ ꓢꓲ ꓒ꓾ ꓢꓲ ꓒ ꓕꓯꓽ ꓢꓲ ꓢꓲ ꓒ꓾ ꓢꓲ ꓒ ꓥ ꓟꓲ ꓮꓽ ꓟꓬꓹ ꓔꓱꓹ ꓗꓪ ꓐꓰ ꓬꓲ ꓒꓳꓹ ꓒꓳꓹ ꓗꓪ ꓐꓰ ꓡꓳꓸ ꓢꓴ ꓐꓯ ꓖꓴ ꓟꓽ ꓓ꓿ ꓪ ꓔꓲ ꓕꓲ ꓒꓳꓹ ꓪ ꓡꓳꓸ ꓠꓬ ꓪ ꓔꓲ ꓕꓯꓽ ꓢꓲ ꓪ ꓔꓲ ꓐꓯ ꓠꓬ ꓪ ꓔꓲ ꓙ ꓗꓪ ꓦꓵꓻ ꓡ ꓥꓳ ꓐꓯ ꓟꓶˍ꓿ ꓕꓲ ꓐꓱ ꓠꓬ ꓪꓴ-ꓢ ꓥ ꓠꓬ ꓐꓯ ꓠꓬ ꓮꓸ ꓓꓲꓽ ꓢꓲꓽ ꓫꓬ ꓟ ꓪꓴ-ꓢ ꓔꓯ ꓙꓲ-ꓢꓴ ꓠꓯꓸꓼ ꓗꓪ ꓡꓰ ꓦꓵꓻ ꓡ ꓥꓳ ꓐꓰ ꓕꓱ ꓡꓱ ꓙꓲ-ꓢꓴ ꓙꓳˍ꓿ ꓖꓳ ꓡꓱ ꓥ ꓟꓲ ꓕꓱ ꓗꓪ ꓬꓰ-ꓢꓴ ꓡꓰ ꓙꓽ ꓖꓶ ꓪꓴ-ꓢ ꓡꓰ ꓬꓲ ꓚꓴꓽ ꓬꓲꓹ ꓠꓯꓸ ꓠꓯꓸ ꓡꓰ ꓙꓽ ꓖꓶ ꓔ ꓟ ꓬꓲ ꓚꓴꓽ ꓬꓲꓹ ꓗꓪ ꓡꓳꓸ ꓠꓬꓲ ꓠꓬ ꓬꓲ ꓦꓵꓻ ꓡ ꓟ ꓠꓬ ꓮ ꓡꓲ ꓫꓵꓽ ꓗꓪ ꓬꓲ ꓬꓯꓼ ꓡ ꓟ ꓬꓲ ꓡꓰ ꓟꓳꓸ ꓖꓶ ꓗꓷ ꓟ ꓮ ꓡꓲ ꓫꓵꓽ ꓡ ꓞꓳ ꓔꓯ ꓟꓳꓸ ꓖꓶ ꓗꓷ ꓐꓯ ꓠꓬ ꓮꓸ ꓓꓲꓽ ꓟꓽ ꓒꓴꓽˍ ꓟ ꓮꓽ ꓘꓶꓸ ꓵˍ ꓟ ꓕꓱ ꓡꓱ ꓫꓵꓽ ꓡ ꓞꓳ ꓠꓯꓸꓼ ꓗꓪ ꓡ ꓢꓲ ꓠꓬꓲ ꓬꓰ-ꓢꓴ ꓮꓸ ꓓꓲꓽ ꓗꓹ ꓛꓲˍ ꓟ ꓓꓳꓽ ꓬꓰ-ꓢꓴ ꓦꓵꓻ ꓡ ꓟ ꓓꓳꓽ ꓠꓬ ꓡ ꓞꓳ ꓖꓳ ꓕꓲ ꓧꓳꓽ ꓔꓯ ꓐꓯ ꓟꓸ ꓖꓶ ꓗꓷꓳ꓿ ꓝꓮꓲ ꓬꓲ ꓦꓵꓻ ꓡ ꓟ ꓟꓲ ꓟꓲ ꓓꓳꓽ ꓟꓽ ꓙꓳˍ ꓟ ꓮ ꓕꓯꓽ ꓥ ꓟꓲ ꓣꓳ ꓚ ꓟꓲꓽ ꓗꓪ ꓟꓽ ꓑ ꓙꓽ ꓠꓬꓲˍ ꓟ ꓐꓱꓽ ꓡꓱꓸ ꓦꓵꓻ ꓐꓯˍ ꓟ ꓖꓳ ꓕꓲ ꓟꓵꓽ ꓠꓬ ꓚꓵ ꓚꓵ ꓐꓯ ꓠꓬ ꓟꓲ ꓓꓳꓽ ꓙꓳ ꓡꓳꓹ ꓬꓰ ꓫꓵꓽ ꓟꓲ ꓠꓯ ꓕꓲ ꓒꓳꓹ ꓗꓪ ꓟꓽ ꓥ꓿ ꓖꓳ ꓡꓱ ꓥ ꓟꓲ ꓡ ꓟꓲ ꓠꓯ ꓗꓪ ꓐꓰ ꓡ ꓞꓳ ꓠꓬ ꓬꓲ ꓟꓳꓻ ꓟꓽ ꓐ ꓡ ꓟ ꓜꓽ ꓜꓲꓼ ꓟꓽ ꓐ ꓡ ꓟ ꓟꓽ ꓓꓵꓽ ꓙꓽ ꓠꓬꓲˍ ꓟ ꓬꓲ ꓔꓶꓸ ꓗꓪ ꓬꓰ-ꓢꓴ ꓗꓪ ꓬꓯꓼ ꓡ ꓟ ꓥꓳ꓿ ꓖꓳ ꓡꓱ ꓕꓲ ꓗꓪ ꓠꓬꓲꓸ ꓠꓬꓲ ꓟꓲ ꓠꓯ ꓗꓪ ꓟ ꓣꓳ ꓕꓲ ꓒꓳꓹ ꓡꓳꓸ ꓠꓬꓲ ꓠꓬ ꓬꓲꓼ ꓤ ꓠꓬꓲ ꓤ ꓐꓴˍ ꓡꓰ ꓟꓲ ꓠꓯ ꓗꓪ ꓟ ꓟꓲ ꓟꓲ ꓐꓱ ꓔ ꓟ ꓐꓯ ꓖꓴ ꓟꓽ ꓓ꓿ ꓟꓲ ꓠꓯ ꓡ ꓞꓳ ꓠꓯꓸꓼ ꓗꓪ ꓮ ꓡꓲ ꓫꓵꓽ ꓥ ꓠꓴ ꓥꓪ ꓐꓱ ꓡꓯꓽ ꓘꓳˍ ꓟ ꓐꓯ ꓖꓴ ꓟꓽ ꓓ꓿ ꓢꓷꓸ ꓠꓲꓹ ꓢꓷꓸ ꓢꓴ ꓟꓽ ꓢꓷꓸ ꓢꓴ ꓐꓲ ꓢꓴ ꓟꓽ ꓐꓲ ꓢꓴ ꓓꓻ ꓒ ꓟꓽ ꓓ ꓒ ꓓꓻ ꓢꓴ ꓟꓽ ꓓ ꓢꓴ ꓟꓲ ꓠꓯ ꓗꓪ ꓢꓯꓼ ꓙꓳ ꓒ ꓟꓽ ꓙꓳ ꓒ ꓕꓱ ꓡꓱ ꓫꓵꓽ ꓗꓪ ꓐꓱ ꓡꓯꓽ ꓘꓳˍ ꓟ ꓐꓯ ꓖꓴ ꓟꓽ ꓓ꓿ ꓐꓱ ꓡꓯꓽ ꓘꓳˍ ꓟ ꓡꓰ ꓐꓰ ꓗꓪ ꓡꓰˍ ꓟ ꓐꓰ ꓐꓯ ꓖꓴ ꓟꓽ ꓓ꓿ ꓖꓳ ꓡꓱ ꓟꓲ ꓠꓬꓲꓸ ꓠꓬꓲ ꓪꓴ-ꓢ ꓬꓲ ꓪꓽ ꓠꓬꓲˍ ꓟ ꓚꓴꓽ ꓬꓲꓹ ꓗꓪ ꓐꓰ ꓠꓯꓸ ꓠꓯꓸ ꓓꓶꓽ ꓔ ꓢꓲ ꓟꓲ ꓠꓯ ꓗꓪ ꓬꓯꓼ ꓡ ꓟ ꓠꓬ ꓧꓹ ꓡꓰˍ ꓟ ꓐꓰ ꓐꓱ ꓬꓰˍ ꓟ ꓐꓰ ꓐꓶꓽ ꓡꓰˍ ꓟ ꓔꓯ ꓕꓲ ꓪꓺꓼ ꓜꓲꓼ ꓡꓰ ꓠꓹ ꓟ ꓕꓲ ꓪꓺꓼ ꓧꓳꓹ ꓡꓰ ꓠꓹ ꓟ ꓐꓱ ꓶ ꓓꓽ ꓪꓴꓸ ꓖꓳ ꓟ ꓐꓱ ꓶ ꓬꓲ ꓡꓰ ꓡ ꓟ ꓥ꓿ ꓮꓸ ꓫꓵ ꓑꓶꓸ ꓓꓴ ꓠꓬꓲꓸ ꓠꓬꓲ ꓣꓳ ꓡꓳꓸ ꓠꓬꓲ ꓕꓯ ꓮ ꓟꓲ ꓖ ꓡ ꓟꓵꓽ ꓲ-ꓓꓲ-ꓬ ꓟꓵꓽ ꓗꓪ ꓠꓬ ꓡꓰ ꓗꓹ ꓐꓯ ꓠꓬ ꓞꓳ ꓫꓵꓽ ꓪꓴ-ꓢ ꓢꓲꓽ ꓫꓬ ꓟ ꓪꓴ-ꓢ ꓬꓲ ꓫꓵꓽ ꓐꓯˍ ꓟ ꓕꓲ ꓫꓵꓽ ꓔꓬ ꓟ ꓐꓽ-ꓟꓲ ꓐꓯ ꓠꓴ ꓟ ꓐꓽ-ꓟꓲ ꓐꓯ ꓠꓴ ꓕꓲ ꓫꓵꓽ ꓠꓬ ꓐꓽ-ꓟꓲ ꓐꓯ ꓟ ꓕꓲ ꓟ ꓡꓰ ꓫꓵꓽ ꓥ꓿ ꓪ ꓔꓲ ꓥ ꓟꓲ ꓪꓽ ꓕꓲ ꓛꓱꓽ ꓒꓲꓼ ꓡ ꓠ ꓔ꓾ ꓔꓲ ꓒ ꓥ ꓟꓲ ꓪꓴ-ꓢ ꓟꓲ ꓢꓴ ꓟꓲ ꓐꓽ-ꓟꓲ ꓐꓯ ꓟ ꓕꓲ ꓫꓵꓽ ꓗꓪ ꓙꓳ ꓒꓲꓼ ꓡ ꓠ ꓔ꓿ ꓠꓲꓹ ꓐꓯ ꓕꓲ ꓟ ꓞꓳ ꓫꓵꓽ ꓬꓲ ꓫꓵꓽ ꓕꓲ ꓫꓵꓽ ꓗꓪ ꓐꓽ-ꓟꓲ ꓐꓯ ꓟ ꓕꓲ ꓫꓵꓽ ꓗꓪ ꓟꓽ ꓓꓳ ꓡ ꓟ ꓙꓵꓽ ꓠꓬ ꓟꓽ ꓒꓴ꓾ ꓪꓴ-ꓢ ꓟꓲ ꓬꓲ ꓟꓽ ꓒꓴ꓾ ꓪ ꓔꓲ ꓟꓲ ꓬꓲ ꓟꓽ ꓒꓴ꓿ ꓕꓱ ꓡꓱ ꓫꓵꓽ ꓚꓬꓹ ꓓꓳ ꓫꓵꓽ ꓥ꓿ ꓖꓳ ꓠꓯ ꓮꓸ ꓫꓵ ꓐꓯ ꓘꓹ ꓢꓲ-ꓢꓲ-ꓔꓯ ꓐꓯ ꓢꓲ ꓠꓲ ꓡ ꓞꓳ ꓮꓽ ꓟꓬꓹ ꓔꓯ ꓐꓱ ꓔ ꓟ ꓟꓽ ꓥ꓿ ꓕꓱ ꓡꓱ ꓬꓲ ꓕꓳ ꓬꓲ ꓕꓳ ꓕꓱ ꓡꓱ ꓐꓱ ꓔ ꓟ ꓠꓴ ꓕꓲ ꓐꓱ ꓥꓪ ꓕꓲ ꓐꓱ ꓕꓱ ꓡꓱ ꓐꓱ ꓢꓲ ꓧꓹ ꓔ ꓟ ꓕꓱ ꓡꓱ ꓫꓵꓽ ꓙꓳ ꓞꓹ ꓟ ꓗꓴꓷꓼ ꓕꓲ ꓗꓴꓷꓼ ꓥ꓿ ꓖ ꓡ ꓟꓵ ꓠꓬ ꓲ-ꓓꓲ-ꓬ ꓟꓵ ꓐꓯ ꓟ ꓕꓲ ꓟ ꓠꓬꓲ ꓠꓬꓲ ꓗꓪ ꓛꓲ ꓥ ꓟꓲ ꓖꓳ ꓟ ꓔꓯ ꓮꓽ ꓗꓶꓸ ꓧꓳꓽ ꓡꓰ ꓠꓹ ꓟ ꓬꓲ ꓧꓪ ꓠꓬ ꓮꓸ ꓫꓵ ꓐꓴ ꓓꓴ ꓬꓲ ꓪꓽ ꓠꓬ ꓠꓶꓸ ꓗꓪ ꓓꓵꓽ ꓡꓰ ꓟ ꓑꓶꓸ ꓓꓴ ꓠꓴ ꓐꓰ ꓥꓪ ꓗꓪ ꓡꓯꓽ ꓘꓳ ꓟ ꓐꓱ ꓡꓯꓽ ꓘꓳ ꓟ ꓠꓴ ꓞꓳ ꓥꓪ ꓕꓯꓽ ꓢꓲ ꓠꓱ ꓥ ꓪꓴꓽ ꓥ ꓥꓪ ꓠꓬ ꓠꓴ ꓓꓯꓽ ꓢ ꓪꓽ ꓠꓬꓲ ꓥ꓾ ꓠꓴ ꓓꓯꓽ ꓢ ꓟꓲ ꓓꓳꓽ ꓙꓳ ꓥ꓾ ꓠꓴ ꓓꓯꓽ ꓢ ꓥ ꓪꓽ ꓠꓬꓲ ꓥ ꓐꓯ ꓠꓲ ꓖꓳ ꓡꓱ ꓫꓵꓽ ꓠꓲꓹ ꓟ ꓢ-ꓓꓯ ꓗꓪ ꓐꓰ ꓠꓲꓹ ꓟ ꓦ ꓕꓲ ꓟ ꓗꓷ ꓗꓷ ꓟ ꓠꓬ ꓬꓲ ꓫꓵꓸ ꓫꓵꓸ ꓗꓷ ꓟ ꓖꓳ ꓟ ꓑꓶꓸ ꓓꓴ ꓠꓬꓲꓸ ꓠꓬꓲ ꓦꓬꓼ ꓠꓬꓲ ꓗꓪ ꓪꓴ-ꓢ ꓟꓸ ꓟꓲ ꓚ ꓕꓯ ꓥ ꓟꓲ ꓮꓽ ꓘꓶꓸ ꓬꓲ ꓧꓪ ꓣꓳ ꓠꓬ ꓬꓲ ꓪꓽ ꓐꓽ-ꓟꓲ ꓐꓯ ꓟ ꓞꓳ ꓫꓵꓽ ꓟꓽ ꓥ ꓟ ꓑꓶꓸ ꓓꓴ ꓠꓲ ꓬꓲ ꓪꓽ ꓗꓳ ꓡꓳ ꓬꓲ ꓘꓴꓽ ꓗꓪ ꓙꓰ ꓢꓲ ꓟꓲ ꓟꓸ ꓟꓲ ꓚ ꓠꓹ ꓟ ꓬꓲ ꓧꓪ ꓣꓳ ꓔꓯ ꓟꓽ ꓘꓴ ꓣꓳ ꓖꓶ ꓡ꓿ ꓣꓳ ꓔꓯ ꓠꓯ ꓐꓶꓽ ꓞꓳ ꓡꓰ ꓐꓰ ꓚꓬꓹ ꓫꓵ ꓐꓶꓽ ꓞꓳ꓿ ꓮꓽ ꓢꓳ ꓐꓽ-ꓟꓲ ꓐꓯ ꓟ ꓞꓳ ꓫꓵꓽ ꓠꓲꓹ ꓐꓯ ꓫꓵ ꓔꓯ ꓐꓶꓽ ꓞꓳ ꓡꓰ ꓐꓰ ꓚꓬꓹ ꓢꓲ ꓬꓲ ꓘꓴꓽ ꓗꓪ ꓠꓲꓹ ꓐꓯ ꓫꓵꓽ ꓟꓽ ꓥ ꓠꓬ ꓠꓴ ꓞꓳ ꓐꓳ ꓮ ꓠꓬ ꓐꓳ ꓡꓰ ꓐꓳ ꓠꓴ ꓮ ꓠꓬ ꓓꓻ ꓡꓰ ꓓꓻ ꓐꓽ-ꓟꓲ ꓐꓯ ꓟ ꓞꓳ ꓐꓽ-ꓟꓲ ꓗꓪ ꓐꓰ ꓞꓳ ꓫꓵꓽ ꓕꓲ ꓟ ꓠꓬ ꓮꓸ ꓓꓲꓽ ꓞꓳ ꓫꓸ ꓒ ꓕꓲ ꓟ ꓥ ꓟꓲ ꓒꓴ ꓫꓵꓻ ꓟꓽ ꓙꓳ ꓢꓲ ꓠꓲꓹ ꓟꓽ ꓙꓳ ꓕꓲ ꓣꓳ ꓥ ꓟꓲ ꓔꓲ ꓒ ꓫꓵꓽ ꓗꓷ ꓡꓰ ꓟ ꓑꓶꓸ ꓓꓴ ꓠꓬꓲ ꓬꓲ ꓠꓬ ꓬꓲ ꓠꓲꓹ ꓟ ꓠꓬ ꓕꓯ ꓟꓴ ꓟꓴ ꓔꓬ ꓢꓲ ꓠꓲ ꓟꓽ ꓥ꓿ ꓠꓲꓹ ꓐꓯ ꓠꓬ ꓠꓴ ꓮ ꓠꓬꓲ ꓢꓲ ꓠꓲꓹ ꓙꓳ ꓙꓳ ꓠꓴ ꓮ ꓠꓬꓲ ꓪꓴꓽ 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 ꓠꓴ ꓔꓯ ꓟꓽ ꓒꓴ꓿ ꓬꓲ ꓠꓬ ꓜꓻ ꓓꓰꓽ ꓢꓴ ꓗꓪ ꓛꓲ ꓗꓷ ꓡꓰ ꓡ ꓞꓳ ꓕꓲ ꓣꓳ ꓥ ꓟꓲ ꓠꓴ ꓔꓯ ꓒꓴ ꓟꓽ ꓐ ꓡ ꓫꓵ ꓑꓶꓸ ꓓꓴ ꓬꓲ ꓠꓲꓹ ꓟ ꓠꓯꓸꓼ ꓗꓪ ꓗꓷ ꓔ ꓟ ꓠꓬ ꓥꓪ ꓠꓬ ꓒꓴ ꓡꓳ ꓬꓰ ꓟ ꓥ ꓡꓳ꓿ ꓥꓪ ꓠꓬ ꓪꓴ-ꓢ ꓫꓵꓽ ꓥꓪ ꓠꓬ ꓪ ꓔꓲ ꓫꓵꓽ ꓐꓯ ꓕꓱ ꓡꓱ ꓙꓵꓻ ꓫꓵꓽ ꓥ꓿ ꓖꓳ ꓠꓴ ꓮ ꓟꓬ ꓛꓲ ꓜꓽ ꓘꓹ ꓒ ꓡ ꓔꓲ ꓒ ꓓ ꓒ ꓕꓲ ꓣꓳ ꓥ ꓟꓲ ꓐꓽ-ꓟꓲ ꓐꓯ ꓟ ꓞꓳ ꓫꓵꓽ ꓘꓴꓽ ꓗꓪ ꓓꓴꓽ ꓖꓰ ꓢꓲ ꓠꓲ ꓠꓴ ꓶꓼ ꓓꓳ ꓫꓵꓹ ꓓꓳ ꓚ ꓙꓰ ꓥ ꓟꓲ ꓬꓲ ꓪꓽ ꓟꓽ ꓘꓴ ꓣꓳ ꓡ꓿ ꓠꓴ ꓔꓯ ꓬꓲ ꓘꓴꓽ ꓗꓪ ꓟꓽ ꓔꓯꓹ ꓓꓴꓽ ꓝꓲ ꓡ꓿ ꓕꓱ ꓡꓱ ꓗꓪ ꓛꓲ ꓗꓷ ꓡꓰ ꓟ ꓑꓶꓸ ꓓꓴ ꓠꓬꓲꓸ ꓠꓬꓲ ꓢ-ꓓꓯ ꓗꓪ ꓐꓰ ꓬꓲ ꓫꓵꓸ ꓫꓵꓸ ꓗꓷ ꓟ ꓡ ꓞꓳ ꓠꓲꓹ ꓟ ꓳꓸ ꓠꓷꓸ ꓓꓴꓽ ꓙꓽ ꓚꓱꓹ ꓔꓯ ꓓꓳꓼ ꓗꓷ ꓗꓷ ꓟ ꓡꓰ ꓐꓰ ꓓꓳꓼ ꓚ ꓗꓷ ꓟ ꓡꓰ ꓐꓰ ꓪꓴꓻ ꓡꓰ ꓟ ꓑꓶꓸ ꓓꓴ ꓠꓬꓲ ꓖ ꓡ ꓟꓵꓽ ꓗꓪ ꓲ-ꓓꓲ-ꓬ ꓟꓵꓽ ꓗꓪ ꓠꓬ ꓞꓳ ꓫꓵꓽ ꓕꓲ ꓫꓵꓽ ꓠꓯꓸꓼ ꓗꓪ ꓠꓬ ꓶꓼ ꓓꓳ ꓫꓵꓹ ꓓꓳ ꓓꓴꓽ ꓙꓰ ꓠꓹ ꓟ ꓠꓬꓲꓸ ꓠꓬꓲ ꓗꓪ ꓚꓬ ꓘꓶꓻ ꓬꓰ ꓧꓪꓸ ꓔꓬ꓿ ꓖꓳ ꓟ ꓡꓰ ꓟꓽ ꓞꓲ ꓟꓲ ꓟꓲ ꓞꓳ ꓫꓵꓽ ꓞꓳ ꓙꓲꓽ ꓮ ꓡꓲ ꓕꓲ ꓫꓵꓽ ꓗꓪ ꓥ ꓟꓲ ꓠꓴ ꓐꓰ ꓥꓪ ꓗꓪ ꓡꓯꓽ ꓘꓳˍ ꓟ ꓐꓱ ꓡꓯꓽ ꓘꓳˍ ꓟ ꓟꓽ ꓒꓴꓽ ꓟꓽ ꓚ ꓡꓯꓽ ꓘꓳˍ ꓟ ꓐꓰ ꓠꓴ ꓥꓪ ꓟꓬꓹ ꓔꓳꓹ ꓡꓯꓽ ꓘꓳˍ ꓟ ꓕꓱ ꓡꓱ ꓫꓵꓽ ꓐꓯ ꓖꓴ ꓟꓽ ꓓ ꓟꓲ ꓠꓯ ꓗꓪ꓿ ꓖꓳ ꓟ ꓑꓶꓸ ꓓꓴ ꓠꓬꓲ ꓟꓲ ꓠꓯ ꓗꓪ ꓢꓲ ꓡꓲ ꓟ ꓟꓽ ꓙꓳ꓾ ꓐꓶꓽ ꓡꓰ ꓔꓬ ꓟ꓾ ꓧꓹ ꓡꓰ ꓔꓬ ꓟ꓾ ꓐꓬ ꓡꓰ ꓔꓬ ꓟ ꓮ ꓡꓲ ꓫꓵꓽ ꓪ ꓒꓬꓱꓼ ꓡ ꓢ-ꓓꓯ ꓚꓳ ꓬꓲꓹ ꓗꓪ ꓐꓰ ꓣꓳ ꓔꓯ ꓧꓹ ꓡꓰ ꓝꓲ ꓠꓲꓹ ꓫꓵˍ ꓡꓳ꓿ ꓖꓳ ꓡꓱ ꓥ ꓟꓲ ꓬꓰ-ꓢꓴ ꓙꓲ-ꓢꓴ ꓬꓲ ꓬꓯꓼ ꓡ ꓟ ꓠꓬ ꓡꓰ ꓫꓵꓽ ꓗꓪ ꓬꓯꓼ ꓡ ꓐꓯ ꓠꓬ ꓠꓬꓲꓸ ꓠꓬꓲ ꓠꓬ ꓠꓴ ꓐꓰ ꓥꓪ ꓮꓽ ꓙꓵ ꓕꓲ ꓪꓺꓼ ꓧꓳꓹ ꓡꓰ ꓠꓹ ꓟ ꓐꓱ ꓶ ꓢꓲ ꓡꓲ ꓟ ꓗꓹ ꓛꓲˍ ꓟ ꓓꓳꓽ ꓬꓲ ꓔꓯꓹ ꓖꓶ ꓡ ꓟ ꓡꓰ ꓐꓰ ꓢꓲ ꓡꓲ ꓟ ꓗꓹ ꓛꓲˍ ꓟ ꓬꓲ ꓚꓲ ꓛꓬ ꓒꓬꓱꓼ ꓡ ꓢꓲ ꓠꓬꓲ ꓟꓲ ꓠꓯ ꓗꓪ ꓟ ꓡ ꓞꓳ ꓧꓪꓽ ꓗꓴ ꓓꓵ ꓠꓯꓸꓼ ꓗꓪ ꓧꓪꓽ ꓗꓴ ꓓꓵ ꓠꓯꓸꓼ ꓗꓪ ꓑꓯꓹ ꓟꓶ ꓧꓪꓽ ꓗꓴ ꓓꓵ ꓒꓬꓱꓼ ꓡ ꓟ ꓕꓱ ꓟ ꓔꓯ ꓣꓳ ꓡꓳꓸ ꓟꓳꓻ ꓓ ꓡ ꓡꓳ꓿ ꓪꓴ-ꓢ ꓚꓵ ꓚꓵ ꓕꓲ ꓦ ꓩꓴ ꓥ ꓟ ꓡ ꓞꓳ ꓕꓲ ꓦ ꓩꓴ ꓒꓬꓱꓼ ꓡꓳ꓿ ꓖꓳ ꓡꓱ ꓥ ꓟꓲ ꓡ ꓞꓳ ꓕꓲ ꓦ ꓩꓴ ꓒꓬꓱꓼ ꓡ ꓟ ꓠꓬ ꓪꓴ-ꓢ ꓕꓲ ꓦ ꓩꓴ ꓒꓬꓱꓼ ꓡꓰꓳ ꓟꓶꓽ ꓡꓰꓳ ꓐꓯˍ ꓟ ꓟꓽ ꓥ꓿ ꓖꓳ ꓡꓱ ꓠꓬꓲ ꓠꓬ ꓟꓲ ꓠꓯ ꓒꓬꓱꓼ ꓶꓻ ꓡꓰ ꓟꓲ ꓠꓯ ꓡ ꓞꓳ ꓒꓬꓱꓼ ꓶꓻ ꓡꓰ ꓢꓲ ꓡ ꓞꓳ ꓠꓯꓸꓼ ꓗꓪ ꓬꓲ ꓦꓵꓻ ꓡ ꓟ ꓠꓬ ꓮꓸ ꓫꓵ ꓑꓶꓸ ꓓꓴ ꓦꓵꓻ ꓡ ꓐꓯ ꓠꓬ ꓕꓱ ꓣꓳ ꓠꓬ ꓙꓳ ꓮꓽ ꓘꓶꓸ ꓵˍ ꓟ ꓠꓯꓸꓼ ꓗꓪ ꓓꓵꓽ ꓡꓰ ꓢꓴ ꓟꓽ ꓒꓴꓽ ꓟꓽ ꓚ ꓐꓰ ꓗꓷ ꓡꓰ ꓢꓴ ꓞꓳ ꓫꓵꓽ ꓠꓱˍ ꓟ ꓐꓰ ꓢꓷꓸ ꓠꓲꓹ ꓟꓽ ꓙꓳˍ ꓟ ꓟꓽ ꓓ ꓟ ꓢꓯꓼ ꓐꓽ ꓢꓴ ꓐꓱ ꓶ ꓮꓽ ꓙꓵˍ ꓐꓰ ꓬꓲ ꓚꓷꓹ ꓠꓹ ꓟ ꓖꓳ ꓗꓪ ꓐꓰ ꓚꓷꓹ ꓠꓹ ꓟ ꓬꓰ ꓠꓹ ꓟ ꓑꓶꓸ ꓓꓴ ꓬꓲ ꓠꓬ ꓮ ꓣꓳ ꓡꓳꓸ ꓒ ꓖꓳ ꓕꓲ ꓧꓳꓽ ꓪ ꓡ ꓟ ꓥꓳ꓿ ꓮ ꓣꓳ ꓡꓳꓸ ꓒ ꓐꓯˍ ꓟ ꓔꓯꓹ ꓔ ꓟ ꓖꓳ ꓕꓲ ꓦꓬꓼ ꓠꓬꓲ ꓗꓪ ꓠꓬ ꓡꓰ ꓫꓵꓽ ꓥ꓿ ꓟꓽ ꓒꓴꓽˍ ꓟ ꓟꓶ ꓢꓴ ꓬꓲ ꓪꓽ ꓔꓯ ꓮ ꓟ ꓥ ꓟꓲ ꓟꓽ ꓒꓴꓽˍ ꓟ ꓚꓬꓹ ꓟꓶ ꓢꓴ ꓬꓲ ꓪꓽ ꓔꓯ ꓘꓴꓻ ꓣꓴ ꓠꓲꓹ ꓟꓽ ꓫꓵ ꓢꓴ ꓮ ꓣꓳ ꓡꓳꓸ ꓒ ꓐꓴ ꓔꓯ ꓡꓳꓺ ꓠꓬ ꓕꓱ ꓟ ꓠꓬ ꓟꓽ ꓫꓵꓽ ꓫꓬ ꓢꓴ ꓕꓱ ꓟ ꓠꓬ ꓪꓴ-ꓢ ꓔꓯ ꓟꓽ ꓙꓵꓻ ꓢꓴ ꓕꓱ ꓟ ꓠꓬ ꓟꓴꓽ ꓗꓪ ꓗꓪ ꓓꓵꓽ ꓙꓰ ꓐ ꓡ ꓟ ꓟꓽ ꓥ ꓗꓪ ꓛꓲ ꓬꓲ ꓪꓽ ꓔꓯ ꓙꓽ ꓘꓶꓽ ꓪꓴ ꓫꓵꓽ ꓥ ꓡꓳ꓿ ꓖꓳ ꓡꓱ ꓟ ꓑꓶꓸ ꓓꓴ ꓠꓬꓲꓸ ꓠꓬꓲ ꓮ ꓣꓳ ꓡꓳꓸ ꓒ ꓔꓯ ꓬꓯꓼ ꓡ ꓟ ꓟꓴꓽ ꓗꓪ ꓝꓲ ꓓꓴ ꓐꓰ ꓗꓹ ꓛꓲˍ ꓟ ꓓꓳꓽ ꓠꓬ ꓞꓳ ꓐꓳ ꓒ ꓓꓻ ꓒ ꓢꓷꓸ ꓠꓲꓹ ꓙꓳ ꓒ ꓔꓯ ꓟꓽ ꓡ ꓢꓰꓽ ꓮ ꓗꓪ ꓙꓰˍ ꓮ ꓣꓳ ꓡꓳꓸ ꓒ ꓘꓶꓽ ꓙꓰ ꓗꓪ ꓙꓰ ꓢꓲ ꓠꓬꓲ ꓟꓴꓽ ꓗꓪ ꓝꓲ ꓓꓴ ꓡꓰ ꓗꓹ ꓛꓲˍ ꓟ ꓓꓰꓽ ꓗꓹ ꓛꓲˍ ꓟ ꓓꓳꓽ ꓬꓲ ꓪꓽ ꓔꓯ ꓐꓯ ꓟꓸ ꓖꓶˍ ꓡꓳ꓿ ꓖꓳ ꓡꓱ ꓠꓬꓲ ꓬꓰ-ꓢꓴ ꓙꓲ-ꓢꓴ ꓮ ꓗꓪ ꓦꓵꓻ ꓔ ꓟ ꓔꓯ ꓖꓴ ꓟꓸ ꓖꓶ ꓢꓲ ꓮ ꓣꓳ ꓡꓳꓸ ꓒ ꓐꓴ ꓖꓳ ꓪ ꓙꓰ ꓢꓲ ꓡꓳꓸ ꓟꓳˍ ꓟ ꓥ ꓡꓳ꓿ ꓮ ꓡꓲ ꓟ ꓧꓪ ꓟꓳˍ ꓡ꓿ ꓬꓰ-ꓢꓴ ꓡꓰ ꓬꓲ ꓪꓴꓸ ꓗꓪ ꓧꓪ ꓟꓳ ꓢꓴ ꓮ ꓡꓲ ꓟ ꓥ ꓡ꓿ ꓢꓷꓸ ꓠꓲꓹ ꓙꓳ ꓒ ꓐꓴ ꓟꓽ ꓥ ꓢꓰꓽ꓿ ꓮ ꓣꓳ ꓡꓳꓸ ꓒ ꓐꓴ ꓶꓸ ꓕꓯ ꓥ ꓡꓳ꓿ ꓮ ꓟꓯ꓿ ꓮ ꓣꓳ ꓡꓳꓸ ꓒ ꓐꓴ ꓮꓸ ꓓꓲꓽ ꓵˍ ꓟ ꓡ ꓞꓳ ꓮ ꓣꓳ ꓡꓳꓸ ꓒ ꓐꓴ ꓧꓶꓸ ꓕꓯ ꓬꓰ-ꓢꓴ ꓔꓯ ꓧꓪ ꓟꓳ꓿ ꓠꓬꓲꓸ ꓠꓬꓲ ꓮꓽ ꓐꓽ ꓟ ꓣꓱꓽ ꓢꓴ ꓬꓲꓼ ꓤ ꓤ ꓐꓴˍ ꓡꓰ ꓣꓳ ꓠꓬꓲꓸ ꓠꓬꓲ ꓟꓶꓽ ꓘꓶꓽ ꓗꓪ ꓕꓱ ꓗꓪ ꓬꓯꓼ ꓡ ꓢꓴ ꓟꓲ ꓠꓬꓲ ꓕꓱ ꓗꓪ ꓗꓹ ꓛꓲ ꓛꓲ ꓣꓳ ꓠꓲꓹ ꓟ ꓠꓯꓸꓼ ꓗꓪ ꓥꓳ ꓡꓳꓸ ꓓꓴ ꓗꓪ ꓐꓯ ꓡ ꓢꓴ ꓮꓽ ꓙꓵ ꓠꓯ ꓶꓼ ꓙꓳ ꓫꓵꓸ ꓙꓳ ꓢꓴ ꓥ ꓡꓳ꓿ ꓮꓸ ꓫꓵ ꓑꓶꓸ ꓓꓴ ꓠꓴ ꓐꓰ ꓪꓽ ꓠꓬꓲ ꓟꓲ ꓟꓲ ꓮ ꓣꓳ ꓡꓳ ꓒ ꓫꓱ ꓫꓱ ꓐꓰ ꓗꓹ ꓗꓹ ꓥꓳ ꓕꓲ ꓧꓳꓹ ꓐꓴ ꓗꓪ ꓣꓳ ꓠꓬ ꓐꓲ ꓜꓲꓼ ꓢꓴ ꓮꓽ ꓟ ꓟꓽ ꓙꓳ ꓣꓳ ꓝꓴꓲ ꓙꓳ ꓢꓴ ꓮꓽ ꓓꓰꓽ ꓥꓳ꓿ ꓠꓴ ꓐꓰ ꓥꓪ ꓫꓵꓽ ꓫꓬ ꓡꓰꓳ ꓐꓲ ꓜꓲꓼ ꓡꓰꓳ ꓐꓯ ꓠꓬ ꓪꓴ-ꓢ ꓟꓲꓽ ꓙꓬ ꓗꓪ ꓗꓶꓸ ꓢꓴ ꓐꓯ ꓥꓪ ꓠꓬ ꓝꓴꓲ ꓙꓳ ꓢꓴ ꓥꓳ ꓐꓰ ꓐꓯ ꓟ ꓠꓬ ꓚꓵ ꓚꓵ ꓥꓳ꓿ ꓠꓬꓲꓸ ꓠꓬꓲ ꓠꓴ ꓐꓰ ꓥꓪ ꓠꓬ ꓪꓴ-ꓢ ꓟꓲꓽ ꓙꓬ ꓗꓪ ꓣꓳ ꓚꓲ ꓛꓬ ꓗꓪ ꓐꓰ ꓫꓵꓽ ꓫꓬ ꓡꓰ ꓝꓲ ꓟꓽ ꓐ ꓡ꓿ ꓣꓳ ꓠꓬ ꓧꓪꓽ ꓙꓳ ꓫꓵꓽ ꓙꓳ ꓟ ꓡ ꓞꓳ ꓥ ꓟ ꓑꓶꓸ ꓓꓴ ꓝꓴꓲ ꓙꓳ ꓢꓴ ꓡꓰ ꓥ ꓟ ꓑꓶꓸ ꓓꓴ ꓠꓬꓲ ꓠꓴ ꓐꓰ ꓥꓪ ꓘꓶꓽ ꓙꓬ ꓗꓪ ꓠꓴ ꓐꓰ ꓥꓪ ꓔꓯ ꓬꓰ ꓢꓴ ꓬꓯꓼ ꓡ ꓢꓲ ꓠꓬꓲꓸ ꓠꓬꓲ ꓗꓹ ꓛꓲ ꓟ ꓓꓳꓽ ꓥ ꓟꓲ ꓠꓴ ꓐꓰ ꓥꓪ ꓔꓯ ꓟꓸ ꓖꓶ ꓡꓳ꓿ ꓗꓹ ꓛꓲ ꓟ ꓓꓳꓽ ꓠꓬ ꓕꓲ ꓟ ꓪꓴ-ꓢ ꓐꓯ ꓘꓶ ꓥ ꓡꓳ꓿ ꓗꓹ ꓛꓲ ꓟ ꓓꓳꓽ ꓕꓲ ꓟ ꓣꓳ ꓑ ꓙꓽ ꓟꓶ ꓕꓯ ꓠꓴ ꓮ ꓡꓲ ꓟ ꓔꓯ ꓧꓪ ꓙꓰ ꓠ ꓗꓹ꓾ ꓬꓰ-ꓢꓴ ꓔꓯ ꓧꓪ ꓙꓰ ꓠ ꓗꓹ ꓡꓳ꓿ ꓠꓬꓲꓸ ꓠꓬꓲ ꓕꓲ ꓒꓳꓹ ꓠꓬ ꓬꓰ-ꓢꓴ ꓡꓰ ꓣꓳ ꓔꓯ ꓧꓪ ꓡ ꓟ ꓥꓳ꓿ ꓖꓳ ꓡꓱ ꓥ ꓟꓲ ꓠꓴ ꓚꓲ ꓛꓬ ꓥ ꓟꓲ ꓬꓰ-ꓢꓴ ꓔꓯ ꓧꓪ ꓠ ꓗꓹ ꓢꓰꓽ ꓡꓳ꓿ ꓪꓴ-ꓢ ꓫꓵꓽ ꓫꓬ ꓟ ꓦ ꓠꓲ ꓣꓳ ꓔꓯ ꓬꓰ ꓙ ꓟ ꓑꓶꓸ ꓓꓴ ꓬꓲ ꓦ ꓗꓪ ꓐꓰ ꓣꓳ ꓔꓯ ꓬꓰ-ꓢꓴ ꓔꓯ ꓧꓪ ꓟꓳ ꓠꓹ ꓟ ꓫꓵꓽ ꓫꓬ ꓟ ꓦ ꓥ ꓟꓲ ꓣꓳ ꓔꓯ ꓡꓳꓸ ꓙ ꓬꓰ ꓙ ꓔꓬ ꓣꓳ ꓔꓯ ꓢꓯꓼ ꓗꓷ ꓔꓬ ꓡꓳ꓿ ꓖꓳ ꓡꓱ ꓠꓬꓲꓸ ꓠꓬꓲ ꓕꓲ ꓠꓬ ꓕꓱ ꓗꓪ ꓪꓴ-ꓢ ꓬꓲ ꓣꓱꓽ ꓛꓰ ꓐꓯˍ ꓟ꓾ ꓪꓴ-ꓢ ꓬꓲ ꓫꓱꓸ ꓤ ꓠꓲꓹ ꓐꓯˍ ꓟ꓾ ꓪꓴ-ꓢ ꓬꓲ ꓠꓵ ꓠꓲꓹ ꓐꓯˍ ꓟ ꓠꓬ ꓓꓽ ꓢꓷ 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 ꓐ ꓡ ꓟ ꓗꓪ ꓐꓰ ꓟꓽ ꓥ ꓥ꓿ ꓮꓸ ꓫꓵ ꓬꓰ ꓟꓽ ꓐ ꓡ ꓟ ꓮꓸ ꓓꓲꓽ ꓵˍ ꓟ ꓕꓱ ꓡꓱ ꓫꓵꓽ ꓜꓶꓻ ꓦꓬꓼ ꓠꓬꓲ ꓠꓯꓸꓼ ꓗꓪ ꓬꓰ-ꓢꓴ ꓬꓯꓼ ꓡ꓿ ꓠꓴ ꓐꓰ ꓥꓪ ꓔꓯ ꓚꓱꓹ ꓓꓳ ꓡ ꓠꓹ ꓟ ꓐꓱ ꓶ ꓠꓬ ꓖꓳ ꓚꓱꓹ ꓠꓹ ꓔ꓿ ꓠꓬꓲꓸ ꓠꓬꓲ ꓓꓻ ꓒ ꓟꓽ ꓓꓻ ꓒ꓾ ꓫꓸ ꓒ ꓟꓽ ꓫꓸ ꓒ꓾ ꓢꓯꓼ ꓙꓳ ꓒ ꓟꓽ ꓙꓳ ꓒ꓾ ꓐꓲ ꓢꓴ ꓟꓽ ꓐꓲ ꓢꓴ꓾ ꓮꓽ ꓙꓵ ꓟꓴꓽ ꓗꓪ ꓗꓪ ꓟ ꓡꓯꓼ ꓫꓴ ꓕꓲ ꓞꓲꓼ ꓕꓲ ꓑ ꓢꓯꓼ ꓟꓬ ꓟꓶ ꓠꓹ ꓟ ꓐꓱ ꓶ ꓠꓬ ꓚꓪ ꓬꓲ ꓙꓵꓽ ꓘꓪ ꓬꓲ ꓓꓳ ꓪ ꓐꓰ ꓚꓱꓹ ꓠꓹ ꓔ꓿ ꓠꓴ ꓚꓪ ꓬꓲ ꓙꓵꓽ ꓗꓪ ꓘꓶꓻ ꓵˍ ꓟ ꓗꓪ ꓟꓽ ꓙꓰ ꓐꓷˍ ꓠꓬ ꓮꓽ ꓙꓵ ꓐ ꓡꓰ ꓟꓽ ꓐ ꓡ꓾ ꓚꓱꓹ ꓟꓽ ꓐ ꓡ꓿ ꓖꓳ ꓠꓬꓲ ꓠꓬꓲ ꓐꓱ-ꓡꓱ-ꓦꓱ ꓗꓪ ꓡ ꓢꓲ ꓠꓬꓲ ꓬꓲ ꓪꓴꓸ ꓖꓳ ꓡꓳ ꓮꓸ ꓖꓳ ꓡꓳ ꓕꓱ ꓡꓰ ꓟꓽ ꓥ꓿ ꓬꓲ ꓔꓲ ꓔ ꓓꓴ ꓥ ꓟꓲ ꓟꓽ ꓙꓳ꓾ ꓚꓵ ꓓꓴ ꓥ ꓟꓲ ꓟꓽ ꓙꓳ꓾ ꓬꓲ ꓐꓴ ꓥ ꓟꓲ ꓟꓽ ꓙꓳ꓾ ꓘꓳꓼ ꓓꓳ ꓥ ꓟꓲ ꓟꓽ ꓙꓳ꓿ ꓙꓰ ꓜꓲꓽ ꓢꓲ ꓠꓬꓲ ꓕꓱ ꓟ ꓠꓯꓸꓼ ꓗꓪ ꓕꓱ ꓢꓲ ꓠꓯ ꓡꓲ ꓘꓶꓻ ꓖꓳ ꓦꓬꓼ ꓠꓬꓲ ꓗꓪ ꓢꓲ ꓠꓯ ꓟꓲ ꓘꓶꓻ ꓘꓶꓻ ꓡꓰ ꓐꓰ ꓗꓹ ꓥꓳ꓿ ꓮꓸ ꓔꓳꓸ ꓥ ꓟꓲ ꓟꓽ ꓙꓳ꓿ ꓟꓽ ꓥ꓾ ꓮꓸ ꓔꓳꓸ ꓥ ꓟꓲ ꓕꓱ ꓡꓱ ꓟꓽ ꓙꓳ꓿ ꓠꓯ ꓞꓲꓹ ꓐꓰ ꓗꓹ ꓥꓳ꓿ ꓢ ꓘꓪ ꓢ ꓘꓪ ꓠꓯ ꓖꓳ ꓡꓱ ꓥ ꓟꓲ ꓖꓳ ꓟ ꓠꓯꓸꓼ ꓗꓪ ꓬꓯꓼ ꓡ ꓟ ꓮꓸ ꓫꓵ ꓑꓶꓸ ꓓꓴ ꓥ꓿ ꓠꓬꓲꓸ ꓠꓬꓲ ꓠꓴ ꓐꓰ ꓥꓪ ꓮꓽ ꓙꓵ ꓢꓴ ꓔꓯ ꓚꓱꓹ ꓠꓹ ꓟ ꓬꓰ-ꓢꓴ ꓠꓬ ꓪ ꓔꓲ ꓙꓽ ꓪ ꓔꓲ ꓡꓳ ꓒꓱ ꓗꓪ ꓟꓽ ꓙꓰ꓿ ꓮꓸ ꓓꓲꓽ ꓫꓸ ꓟ ꓗꓪ ꓙꓳ ꓮꓸ ꓓꓲꓽ ꓵˍ ꓟ ꓗꓪ ꓡꓻˍ ꓟ ꓑꓶꓸ ꓓꓴ ꓠꓴˍ ꓐꓰ ꓥꓪ ꓚꓱꓹ ꓟꓶˍ ꓟ ꓟꓶˍ ꓚꓱꓹ ꓟꓶˍ ꓟ ꓣꓱꓽ ꓛꓰ ꓕꓯ ꓘꓴꓻ ꓟꓶˍ ꓡꓳ꓿ ꓮꓽ ꓧꓪꓹ ꓬꓲ ꓠꓬ ꓪ ꓔꓲ ꓡꓳ ꓒꓱ ꓪ ꓪ ꓔꓲ ꓕꓯꓽ ꓢꓲ ꓪ ꓪ ꓔꓲ ꓥ ꓟ ꓑꓶꓸ ꓓꓴ ꓪ ꓔꓲ ꓡꓳ ꓒꓱ ꓪ ꓔꓲ ꓙ ꓗꓪ ꓦꓵꓻ ꓙꓰ ꓐꓷˍ ꓠꓬ ꓠꓴˍ ꓐꓰ ꓥꓪ ꓠꓬ ꓬꓲˍ ꓐꓰ ꓔꓳꓹ ꓜꓳꓽ ꓓꓴ ꓟꓽ ꓙꓳ꓿ ꓮ ꓡꓲ ꓢꓲ ꓥ ꓟꓲ ꓡꓯꓼ ꓛꓲ ꓟꓽ ꓐ ꓡ꓿ ꓖꓳ ꓡꓱ ꓠꓬꓲꓸ ꓠꓬꓲ ꓣꓳ ꓐꓱ ꓶ ꓦꓵꓻ ꓡ ꓟ ꓠꓬ ꓮꓸ ꓫꓵ ꓗꓹ ꓡꓳ꓿ ꓬꓲꓼ ꓤ ꓤ ꓐꓴˍ ꓡꓰ ꓠꓬꓲꓸ ꓠꓬꓲ ꓣꓳ ꓐꓱ ꓶ ꓗꓹ ꓛꓲˍ ꓟ ꓓꓳꓽ ꓓꓽ ꓟ ꓣꓳ ꓐꓱ ꓶ ꓐꓯ ꓖꓶ ꓡꓳ꓿ ꓕꓱ ꓗꓪ ꓡꓰ ꓐꓯ ꓟ-ꓕꓲ ꓕꓳ 8 ꓕꓱ 20 ꓝꓲ ꓗꓪ ꓬꓰ-ꓢꓴ ꓡꓰ ꓬꓲ ꓔꓯ ꓪꓴꓸ ꓓꓵꓽ ꓠꓬ ꓬꓲ ꓘꓴ ꓙꓳˍ ꓡꓳ꓿ ꓟꓵꓽ ꓪꓵꓽ ꓗꓪ ꓟ ꓠꓬꓹ ꓤˍ ꓟꓲ ꓬꓲ ꓘꓶꓻ ꓙꓳˍ ꓡꓳ꓿ ꓖꓳ ꓡꓱ ꓥ ꓟꓲ ꓡ ꓞꓳ ꓮ ꓐꓲ ꓠꓽ ꓪꓴꓸ ꓓꓵ ꓗꓴ ꓖꓴˍ ꓟꓲ ꓟꓽ ꓙꓳ ꓐꓯ ꓖꓶˍ ꓡꓳ꓿ ꓕꓱ ꓕꓲ ꓗꓪ ꓪꓴꓸ ꓓꓵ ꓗꓴ ꓖꓴˍ ꓟꓲ ꓟꓽ ꓙꓳ ꓙꓳ꓿ ꓟꓽ ꓥ ꓬꓲ ꓔ ꓔꓶꓸˍ ꓟꓲ ꓟꓽ ꓙꓳ꓾ ꓬꓲ ꓐꓵˍ ꓟꓽ ꓙꓳ꓿ ꓮꓸ ꓓꓲꓽ ꓫꓸ ꓙꓵˍ ꓟ ꓗꓪ ꓮꓸ ꓓꓲꓽ ꓙꓬ ꓡꓰ ꓗꓹ ꓟ ꓗꓪ ꓮꓽ ꓘꓶꓸ ꓫꓸ ꓙꓵˍ ꓟ ꓠꓯꓸꓼ ꓗꓪ ꓬꓲ ꓦꓵꓻ ꓡꓳ꓿ ꓖꓳ ꓡꓱ ꓥ ꓟꓲ ꓖꓳ ꓡꓱ ꓦꓵꓻ ꓡ ꓟ ꓗꓪ ꓐꓰ ꓖꓳ ꓕꓲ ꓔꓶꓸ ꓗꓪ ꓐꓰ ꓠꓴˍ ꓐꓰ ꓥꓪ ꓐꓱ ꓶ ꓗꓹ ꓛꓲ ꓓꓳꓽ ꓒꓬꓱꓼ ꓡꓳ꓿ ꓠꓴˍ ꓐꓰ ꓥꓪ ꓐꓱ ꓶ ꓢꓲ ꓡꓲ ꓟ ꓒꓬꓱꓼ ꓡꓳ꓿ ꓠꓴˍ ꓐꓰ ꓥꓪ ꓐꓱ ꓶ ꓐꓳ ꓶ ꓒꓬꓱꓼ ꓡꓳ꓿ ꓬꓲ ꓫꓸ ꓙꓵˍ ꓟ ꓗꓪ ꓬꓲ ꓫꓸ ꓡꓰˍ ꓟ ꓗꓪ ꓐꓰ ꓠꓬꓲꓸ ꓠꓬꓲ ꓬꓲ ꓠꓬ ꓡ ꓞꓳ ꓒꓬꓱꓼ ꓡ ꓢꓲ ꓡ ꓞꓳ ꓠꓯꓸꓼ ꓗꓪ ꓟꓽ ꓥ ꓡ ꓞꓳ ꓒꓬꓱꓼ ꓶꓻ ꓡꓰ ꓢꓲ ꓠꓬꓲ ꓡ ꓞꓳ ꓠꓴˍ ꓐꓰ ꓥꓪ ꓫꓵꓽ ꓙꓳ ꓡ ꓫꓵꓽ ꓙꓳ ꓢꓴ ꓠꓯꓸꓼ ꓗꓪ ꓬꓲ ꓢꓯꓸ ꓔꓬ ꓡ ꓟ ꓮꓸ ꓫꓵ ꓑꓶꓸ ꓓꓴ ꓥ ꓡꓳ꓿ ꓠꓬꓲꓸ ꓠꓬꓲ ꓡ ꓞꓳ ꓜꓶꓻ ꓦꓬꓼ ꓠꓬꓲ ꓔꓯ ꓢꓷꓸ ꓖꓴ ꓡꓰ ꓠꓹ ꓟ ꓡ ꓡꓳ꓿ ꓠꓬꓲꓸ ꓠꓬꓲ ꓬꓲ ꓠꓯ ꓪꓴ-ꓢ ꓔꓯ ꓪꓴ-ꓢ ꓟꓴꓽ ꓗꓪ ꓗꓪ ꓐꓰ ꓟꓽ ꓬꓲꓼ ꓡ ꓡ ꓠꓴˍ ꓐꓰ ꓣꓳ ꓙ ꓡꓯꓽ ꓧꓪ ꓠꓬ ꓙ ꓧꓳ ꓟꓽ ꓐ ꓡꓳ꓿ ꓖꓳ ꓡꓱ ꓥ ꓟꓲ ꓬꓲ ꓡ ꓞꓳ ꓒꓬꓱꓼ ꓶꓻ ꓡ ꓢꓲ ꓡ ꓞꓳ ꓠꓯꓸꓼ ꓗꓪ ꓦꓵꓻ ꓡ ꓟ ꓑꓶꓸ ꓓꓴ ꓠꓴ ꓥꓳꓽ ꓬꓲ ꓥꓳꓽ ꓮꓽ ꓙꓵ ꓥ ꓟꓲ ꓬꓲ ꓕꓱꓼ꓿ ꓬꓲ ꓣꓳ ꓦꓰꓼ ꓟꓶˍ ꓠꓬ ꓬꓲ ꓥ ꓟꓲ ꓦꓰꓼ ꓟꓶꓽꓳ꓿ ꓣꓳ ꓥꓴꓻˍ ꓠꓬ ꓟꓬ ꓐꓲ ꓓꓳˍ ꓬꓲ ꓟꓲ ꓓꓳ ꓐ ꓡꓳ꓿ ꓣꓳ ꓗꓹ ꓛꓲˍ ꓠꓬ ꓬꓲ ꓟꓲ ꓗꓹ ꓛꓲ ꓐ ꓡꓳ꓿ ꓬꓲ ꓔꓯ ꓮ ꓕꓽ ꓟ ꓡꓯꓼ ꓒꓯꓹ ꓗꓪ ꓕꓱ ꓡꓱ ꓶꓻ ꓕꓱ ꓡꓱ ꓓꓶ ꓐꓷˍ ꓠꓬ ꓬꓲ ꓥ ꓟꓲ ꓠꓻ ꓜꓲꓽ ꓒꓶꓻ ꓥꓳ꓾ ꓠꓻ ꓜꓲꓽ ꓟꓶˍ ꓥꓳ꓿ ꓕꓱ ꓡꓱ ꓫꓵꓽ ꓡ ꓞꓳ ꓔꓳꓹ ꓜꓳꓽ ꓠꓬꓲˍ ꓟ ꓫꓱ ꓫꓱ ꓐꓰ ꓣꓳ ꓗꓳ ꓡꓳ ꓠꓯꓸꓼ ꓗꓪ ꓬꓲꓼ ꓡ ꓢꓲ ꓠꓴˍ ꓐꓰ ꓥꓪ ꓜꓶꓻ ꓦꓬꓼ ꓠꓬꓲ ꓔꓯ ꓢꓷꓸ ꓐ ꓡ ꓠꓹ ꓟ꓾ ꓜꓽ ꓜꓲꓼ ꓐ ꓡ ꓠꓹ ꓟ꓾ ꓠꓴˍ ꓐꓰ ꓥꓪ ꓫꓸ ꓙꓵˍ ꓟ ꓔꓯ ꓢꓷꓸ ꓐ ꓡ ꓠꓹ ꓟ꓾ ꓠꓴˍ ꓐꓰ ꓥꓪ ꓥꓳ ꓡꓳꓸ ꓓꓴ ꓟꓽ ꓙꓳ ꓟ ꓔꓯ ꓢꓷꓸ ꓐ ꓡ ꓠꓹ ꓟ ꓬꓲ ꓠꓬ ꓡ ꓞꓳ ꓒꓬꓱꓼ ꓶꓻ ꓡ ꓟ ꓥ ꓡꓳ꓿ ꓡ ꓞꓳ ꓒꓬꓱꓼ ꓶꓻ ꓡꓰ ꓢꓲ ꓣꓳ ꓡ ꓞꓳ ꓠꓯꓸꓼ ꓗꓪ ꓣꓳ ꓐꓱ ꓶ ꓦꓵꓻ ꓡ ꓢꓲ ꓠꓲ ꓡ ꓞꓳ ꓗꓪ ꓐꓰ ꓟ-ꓡꓲ ꓗꓪ ꓐꓰ ꓦꓵꓻ ꓓꓳ ꓡ ꓟ ꓮ ꓡꓲ ꓫꓵꓽ ꓑꓶꓸ ꓓꓴ ꓥ ꓡꓳ꓿ ꓟꓲ ꓠꓬꓲ ꓡ ꓞꓳ ꓟꓲ ꓠꓯ ꓗꓪ ꓟ ꓢꓯꓸ ꓔꓬ ꓟ ꓣꓱꓽ ꓙ ꓤ ꓐꓴ ꓮ ꓡꓲ ꓕꓲ ꓣꓳ ꓜꓶꓻ ꓦꓬꓼ ꓠꓬꓲ ꓣꓳ ꓟꓲ ꓠꓯ ꓗꓪ ꓟ ꓓꓵꓽ ꓙ ꓚꓱꓹ ꓮꓽ ꓙꓵ ꓔꓯ ꓢꓷꓸ ꓡꓳꓼ ꓡꓰ ꓠꓹ ꓟ ꓢꓷꓸ ꓐ ꓡ ꓠꓹ ꓟ ꓣꓳˍ ꓐꓰ ꓕꓲ ꓪꓺꓼ ꓬꓲ ꓢꓯꓸ ꓔꓬ ꓗꓷ ꓟ ꓥ ꓡꓳ꓿ ꓮ ꓧꓪꓹ ꓣꓳˍ ꓐꓰ ꓠꓴˍ ꓐꓰ ꓠꓴ ꓦꓲ ꓗꓪ ꓟꓽ ꓬꓲꓼ ꓡ ꓐꓷˍ ꓠꓬ ꓠꓴ ꓦꓲ ꓗꓪ ꓥꓪ ꓟꓽ ꓡ ꓠꓬ ꓠꓴ ꓫꓱꓹ ꓢꓷꓸ ꓟꓽ ꓐ ꓡ꓿ ꓡ ꓞꓳ ꓫꓱꓹ ꓢꓷꓸ ꓡꓰ ꓠꓹ ꓟ ꓐꓱ ꓡ ꓞꓳ ꓫꓱꓹ ꓢꓷꓸ ꓗꓴꓸ ꓠꓹ ꓟ ꓐꓱ ꓬꓰ-ꓢꓴ ꓠꓬ ꓠꓬꓲꓸ ꓠꓬꓲ ꓐꓱ ꓡꓱ ꓦꓲ ꓗꓪ ꓦꓱ ꓡ ꓟ ꓥꓳ꓿ ꓖꓳ ꓟ ꓑꓶꓸ ꓓꓴ ꓠꓬꓲꓸ ꓠꓬꓲ ꓡ ꓞꓳ ꓐꓰ ꓕꓲ ꓪꓺꓼ ꓬꓲ ꓢꓯꓸ ꓔꓬ ꓗꓷꓳ꓿ ꓪꓴ-ꓢ ꓤ ꓔꓲ ꓬꓰ-ꓢꓴ ꓥ ꓡꓳ꓿ ꓖꓳ ꓡꓱ ꓟꓲ ꓟꓲ ꓠꓯ ꓗꓪ ꓟ ꓡ ꓞꓳ ꓫꓱꓸ ꓫꓱꓸ ꓐꓰ ꓬꓲ ꓠꓬ ꓑꓶꓸ ꓡꓰ ꓢꓲ ꓡ ꓞꓳ ꓗꓪ ꓐꓰ ꓦꓱ ꓡ ꓢꓲ ꓠꓬꓲ ꓡ ꓞꓳ ꓐꓰ ꓕꓲ ꓪꓺꓼ ꓙ ꓫꓱꓽ꓾ ꓡ ꓞꓳ ꓐꓰ ꓕꓲ ꓪꓺꓼ ꓜꓽ ꓜꓽ꓾ ꓡ ꓞꓳ ꓐꓰ ꓕꓲ ꓪꓺꓼ ꓬꓲꓼ ꓔ꓾ ꓡ ꓞꓳ ꓐꓰ ꓕꓲ ꓪꓺꓼ ꓬꓲꓼ ꓟꓶ꓾ ꓡ ꓞꓳ ꓐꓰ ꓕꓲ ꓪꓺꓼ ꓬꓲꓻ ꓙꓰ ꓓꓳ꓾ ꓡ ꓞꓳ ꓐꓰ ꓕꓲ ꓪꓺꓼ ꓦꓰꓼ ꓟꓶ꓾ ꓠꓲꓹ ꓟ ꓫꓸ ꓟꓬ ꓐꓲ ꓓꓳ ꓕꓱ ꓡꓱ ꓫꓵꓽ ꓮꓽ ꓙꓵ ꓔꓯ ꓔꓳꓹ ꓜꓳꓽ ꓗꓷ ꓟ ꓐꓹ ꓐ ꓤ ꓔꓲ ꓬꓰ-ꓢꓴ ꓙꓲ-ꓢꓴ ꓥ ꓡꓳ꓿ ꓖꓳ ꓡꓱ ꓠꓬꓲ ꓠꓬꓲꓸ ꓠꓬꓲ ꓕꓲ ꓟ ꓮꓸ ꓫꓵ ꓑꓶꓸ ꓓꓴ ꓕꓱ ꓡꓱ ꓫꓵꓽ ꓥ ꓐꓯ ꓠꓬ ꓬꓲ ꓪꓽ ꓓꓵꓽ ꓙꓽ ꓠꓹ ꓟ ꓮꓸ ꓫꓵ ꓑꓶꓸ ꓓꓴ ꓟꓲ ꓠꓯ ꓗꓪ ꓦꓱ ꓡ ꓙꓳ ꓐꓯ ꓕꓲ ꓐꓱ ꓟꓽ ꓜꓽ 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 ꓗꓷ ꓔꓬ꓿ ꓠꓴ ꓫꓱꓹ ꓥ ꓫꓱꓹ ꓢꓷꓸ ꓐ ꓡꓰ ꓠꓹ ꓟ ꓪꓴ-ꓢ ꓬꓲ ꓚꓲ ꓛꓬ ꓕꓱ ꓕꓲ ꓣꓳ ꓠꓯꓸꓼ ꓗꓪ ꓡꓰ ꓜꓶꓻ ꓦꓬꓼ ꓠꓬ ꓡꓰ ꓗꓳꓸ ꓔꓬ ꓐꓷˍ꓾ ꓮ ꓡꓲ ꓫꓵꓽ ꓫꓸ ꓔꓬ ꓐꓷˍ ꓐꓯ ꓠꓬ ꓬꓲ ꓚꓲ ꓛꓬ ꓟꓽ ꓬꓲꓼ ꓡ ꓠꓬ ꓢꓷꓸ ꓟꓽ ꓐ ꓡ ꓟ ꓟꓲ ꓙꓳˍ ꓥꓳ꓿ ꓮꓸ ꓫꓵ ꓑꓶꓸ ꓓꓴ ꓪꓴ-ꓢ ꓠꓬ ꓫꓵꓽ ꓫꓬꓹ ꓟ ꓪꓴ-ꓢ ꓥ ꓟ ꓑꓶꓸ ꓓꓴ ꓬꓲ ꓐꓰ ꓣꓳ ꓠꓬ ꓶꓻ ꓪ ꓗꓳꓸ ꓞꓹ ꓕꓲ ꓒꓳꓹ ꓠꓬ ꓮꓸ ꓫꓵ ꓐꓯ ꓕꓲ ꓐꓯ ꓐꓯ ꓠꓬ ꓗꓳꓸ ꓞꓹ ꓔꓬ ꓡꓳ꓿ ꓖꓳ ꓡꓱ ꓥ ꓟꓲ ꓬꓰ-ꓢꓴ ꓠꓬ ꓣꓳ ꓐꓱ ꓶ ꓢꓷꓸ ꓐ ꓡꓰ ꓠꓹ ꓟ ꓢꓷꓸ ꓡꓳꓼ ꓡꓰ ꓠꓹ ꓟ ꓣꓳ ꓐꓱ ꓶ ꓫꓵꓻ ꓙ ꓠꓹ ꓟ ꓐꓰ ꓗꓪ ꓛꓲ ꓣꓳ ꓠꓯꓸꓼ ꓗꓪ ꓮ ꓡꓲ ꓫꓵꓽ ꓙꓳ ꓞꓹ ꓟ ꓢꓯꓼ ꓐꓽ ꓔꓬ ꓟ ꓮꓽ ꓙꓵ ꓔꓯ ꓟꓲ ꓓꓳ ꓡ ꓠꓹ ꓟ ꓐꓱ ꓶ ꓠꓬ ꓠꓴ ꓐꓰ ꓥꓪ ꓕꓲ ꓪꓺꓼ ꓟꓲ ꓠꓯ ꓗꓪ ꓬꓲ ꓬꓲꓼ ꓡ ꓢꓲ ꓢꓯꓸ ꓔꓬ ꓗꓷ ꓟ ꓕꓲ ꓕꓲ ꓟ ꓬꓲ ꓚꓱꓹ ꓕꓲ ꓕꓲ ꓟ ꓥ ꓡꓳ꓿ ꓖꓳ ꓡꓱ ꓠꓬꓲ ꓝꓮꓲ ꓕꓲ ꓪꓺꓼ ꓣꓳ ꓡꓳꓸ ꓠꓬꓲ ꓓꓴ ꓡꓯ ꓠꓬꓲ ꓤ ꓐꓴ ꓡꓰ ꓟꓲ ꓠꓬ ꓮ ꓣꓳ ꓡꓳꓸ ꓒ ꓐꓴ ꓔꓯ ꓟꓴꓽ ꓗꓪ ꓝꓲ ꓓꓴ ꓡ ꓢꓲ ꓪꓽ ꓔꓯ ꓟꓳꓸ ꓖꓶ ꓗꓷ ꓟ ꓬꓲ ꓪꓽ ꓔꓯ ꓓꓳꓽ ꓫꓵꓽ ꓗꓹ ꓛꓲˍ ꓟ ꓓꓳꓽ ꓔꓯꓹ ꓖꓶ ꓡ ꓟ ꓬꓲ ꓪꓴꓸ ꓕꓲ ꓫꓵꓽ ꓠꓬ ꓮ ꓡꓲ ꓥ ꓐꓯ ꓠꓬ ꓮ ꓣꓳ ꓡꓳꓸ ꓢꓴ ꓮ ꓣꓳ ꓡꓳꓸ ꓒ ꓕꓲ ꓕꓲ ꓧꓳꓽ ꓠꓬ ꓡ ꓞꓳ ꓦꓬꓼ ꓠꓬꓲ ꓖꓳ ꓕꓲ ꓟ ꓗꓪ ꓙꓵꓽ ꓗ ꓦꓬꓼ ꓠꓬꓲ ꓐꓯ ꓟꓽ ꓥ ꓦ ꓡꓱ ꓚꓱꓹ ꓗꓪ ꓐꓯ ꓐꓯ ꓟꓽ ꓒꓴꓽ ꓟꓽ ꓚ ꓮꓽ ꓘꓶꓸ ꓣꓳ ꓓꓰ ꓡꓰˍ ꓟ ꓮꓽ ꓘꓶꓸ ꓵ ꓡꓰˍ ꓟ ꓞꓳ ꓫꓵꓽ ꓥꓳ ꓐꓰ ꓬꓲ ꓪꓽ ꓔꓯ ꓖꓳ ꓡꓱ ꓟꓳꓻˍ ꓡꓳ꓿ ꓝꓮꓲ ꓕꓲ ꓫꓵꓽ ꓠꓬ ꓮ ꓣꓳ ꓡꓳꓸ ꓒ ꓠꓯꓸꓼ ꓗꓪ ꓮꓸ ꓫꓵ ꓑꓶꓸ ꓓꓴ ꓬꓰ-ꓢꓴ ꓬꓲ ꓢꓯꓸ ꓬꓰ-ꓢꓴ ꓦꓵꓻ ꓡ ꓟ ꓟꓴꓽ ꓗꓪ ꓝꓲ ꓓꓴ ꓗꓪ ꓐꓰ ꓐꓹ ꓐ ꓬꓲ ꓠꓲꓹ ꓡꓶꓽ ꓔꓯ ꓛꓳ ꓢꓲ ꓮ ꓡꓲ ꓫꓵꓽ ꓑꓶꓸ ꓓꓴ ꓬꓲ ꓪꓽ ꓔꓯ ꓗꓹ ꓛꓲ ꓓꓴ ꓟꓸ ꓖꓶˍ ꓐꓯ ꓠꓬ ꓵ ꓡꓳꓹ ꓡꓰˍ ꓟ ꓡ ꓞꓳ ꓥ ꓟ ꓑꓶꓸ ꓓꓴ ꓵ ꓡꓳꓹ ꓡꓰˍ ꓟ ꓗꓷ ꓡꓰ ꓟ ꓑꓶꓸ ꓓꓴ ꓫꓱꓸ ꓤ ꓠꓲꓹ ꓐꓰ ꓠꓵ ꓠꓲꓹ ꓐꓰ ꓬꓲ ꓣꓱꓽ ꓛꓰ ꓠꓬ ꓮꓸ ꓓꓲꓽ ꓵ ꓡꓰˍ ꓟ ꓵ ꓡꓳꓹ ꓡꓰˍ ꓟ ꓡ ꓞꓳ ꓕꓯꓽ ꓢꓲ ꓗꓪ ꓬꓲꓼ ꓡ ꓟ ꓬꓲ ꓪꓴꓸ ꓓꓽ ꓪꓴꓸ ꓬꓲ ꓗꓹ ꓛꓲ ꓥ ꓡꓳ꓿ ꓠꓬꓲꓽ ꓘꓶꓽ ꓕꓲ ꓘꓶꓽ ꓠꓬ ꓮꓸ ꓫꓵ ꓑꓶꓸ ꓓꓴ ꓮ ꓣꓳ ꓡꓳꓸ ꓒ ꓐꓴ ꓔꓯ ꓝꓴꓲ ꓙꓳ ꓢꓴ ꓥꓳ ꓟꓲ ꓠꓯ ꓞꓳ ꓤ ꓡꓰ ꓝꓴꓲ ꓙꓳ ꓢꓴ ꓘꓴꓽ ꓘꓴꓽ ꓠꓯ ꓠꓯ ꓬꓰ ꓢꓴ ꓥꓳ ꓐꓰ ꓟꓽ ꓒꓴꓽ ꓟꓽ ꓚ ꓚꓰꓹ ꓔ ꓥ ꓟꓲ ꓮꓸ ꓫꓵ ꓑꓶꓸ ꓓꓴ ꓟꓴꓽ ꓗꓪ ꓝꓲ ꓓꓴ ꓠꓬ ꓬꓰ-ꓢꓴ ꓙꓲ-ꓢꓴ ꓦꓵꓻ ꓡ ꓟ ꓗꓹ ꓛꓲ ꓓꓳꓽ ꓠꓬ ꓬꓲ ꓪꓽ ꓔꓯ ꓐꓯ ꓖꓶˍ ꓡ꓿ ꓕꓲ ꓮ ꓣꓳ ꓡꓳ ꓒ ꓐꓴ ꓠꓬ ꓖꓳꓼ ꓖꓳꓼ ꓧꓶꓸ ꓧꓶꓸ ꓬꓰ ꓟꓽ ꓗꓴꓸ꓿ ꓬꓲ ꓪꓽ ꓠꓬ ꓠꓲꓹ ꓟ ꓗꓪ ꓔꓱꓹ ꓔꓱꓹꓼ ꓐꓰ ꓗꓹ ꓢꓴ ꓥ ꓡꓳ꓿ ꓕꓯꓽ ꓢꓲ ꓗꓪ ꓐꓰ ꓡꓳꓸ ꓠꓬꓲ ꓕꓯ ꓒ-ꓡꓲ-ꓢꓷ ꓐꓴ ꓢ-ꓓꓳ-ꓗꓷ ꓐꓴ ꓟꓽ ꓥ꓿ ꓦꓬꓼ ꓠꓬꓲ ꓖꓳ ꓕꓲ ꓠꓬꓲ ꓗꓪ ꓔꓬ ꓢꓴ ꓠꓬ ꓬꓲ ꓪꓽ ꓔꓯ ꓟꓽ ꓒꓴ ꓟꓽ ꓫꓵꓽ ꓫꓬ ꓞꓳ ꓘꓴꓽ ꓞꓳ ꓠꓯ ꓐꓰ ꓡ ꓞꓳ ꓠꓬ ꓖꓳ ꓡꓱ ꓚꓰꓼ꓿ ꓖꓳ ꓡꓱ ꓥ ꓟꓲ ꓪꓴ-ꓢ ꓟꓲꓽ ꓙꓬ ꓗꓪ ꓠꓬ ꓮꓸ ꓓꓲꓽ ꓠꓲꓹ ꓔꓱꓹˍ ꓟ ꓔꓱꓹˍ ꓟ ꓡ ꓞꓳ ꓥ ꓐꓷ꓿ ꓮ ꓣꓳ ꓡꓳ ꓒ ꓐꓴ ꓠꓲꓹ ꓟ ꓠꓯꓸꓼ ꓗꓪ ꓔꓱꓹ ꓔꓱꓹꓼ ꓡꓰ ꓐꓰ ꓗꓹ ꓢꓴ ꓦꓲ ꓕꓯꓽ ꓢꓲ ꓗꓪ ꓡꓳꓸ ꓠꓬ ꓞꓳ ꓘꓴꓽ ꓞꓳ ꓠꓯ ꓐꓰ ꓐꓯˍ ꓟꓽ ꓫꓵꓽ ꓫꓬ ꓢꓴ ꓟꓽ ꓒꓴꓽ ꓟꓽ ꓚ ꓢꓴ ꓖꓳ ꓡꓱ ꓥ ꓟꓲ ꓡ ꓞꓳ ꓠꓲ ꓡꓳꓸ ꓠꓬ ꓖꓳ ꓡꓱ ꓡꓳꓸ ꓓꓳ ꓡ꓿ ꓐꓹ ꓐ ꓪꓴ-ꓢ ꓗꓪ ꓐꓰ ꓡꓳꓸ ꓓꓳ ꓡ ꓠꓬ ꓬꓲ ꓪꓽ ꓠꓲꓹ ꓟ ꓔꓯ ꓡꓳꓸ ꓡꓳ꓿ ꓮ ꓣꓳ ꓡꓳ ꓒ ꓮ ꓣꓳ ꓡꓳ ꓢꓴ ꓔꓲ ꓕꓲ ꓫꓵꓽ ꓠꓬ ꓮ ꓟꓬ ꓫꓸ ꓟ ꓠꓯꓸꓼ ꓗꓪ ꓔꓳꓹ ꓜꓳꓽ ꓠꓬ ꓥ ꓟꓲ ꓬꓲ ꓪꓽ ꓔꓯ ꓟꓽ ꓒꓴꓽ ꓟꓽ ꓚ ꓐꓰ ꓕꓱ ꓡꓱ ꓫꓵꓹ ꓐꓽ ꓗꓪ ꓢꓲꓹ ꓕꓽ ꓔ ꓟ ꓡꓳ ꓔ ꓟ ꓥ ꓟꓲ ꓬꓲ ꓪꓽ ꓠꓲꓹ ꓟ ꓠꓯꓸꓼ ꓗꓪ ꓔꓱꓹ ꓚꓵˍ ꓡꓳ꓿ ꓠꓬꓲꓽ ꓫꓵꓽ ꓕꓲ ꓫꓵꓽ ꓠꓬ ꓮ ꓣꓳ ꓡꓳ ꓒ ꓕꓲ ꓕꓲ ꓧꓳꓽ ꓠꓬ ꓟꓽ ꓗꓶꓸ ꓗꓴꓸ꓿ ꓥ ꓟ ꓔꓯ ꓥ ꓟꓽ ꓥ ꓟ ꓔꓯ ꓟꓽ ꓥ ꓐꓯ ꓗꓴꓸ ꓫꓵꓽ ꓥ꓿ ꓬꓲ ꓪꓽ ꓠꓯ ꓠꓲꓹ ꓟ ꓠꓯꓸꓼ ꓗꓪ ꓪꓴꓸ ꓠꓶꓸ ꓗꓪ ꓚꓳ ꓬꓲꓹ ꓓꓶꓽ ꓢꓴ ꓟꓽ ꓥ꓿ ꓕꓲ ꓕꓲ ꓧꓳꓽ ꓠꓬ ꓬꓲ ꓪꓽ ꓠꓬ very ꓲ-ꓖ-ꓡꓲ ꓧꓪ ꓒꓴ ꓥꓪ ꓙꓳ ꓐꓯ ꓠꓬ ꓮꓽ ꓘꓶꓸ simple, very simple ꓔꓳ ꓫꓵꓽ ꓞꓳ ꓤ ꓥ꓿ Very honest ꓟꓽ ꓥ꓿ ꓠꓲꓹ ꓟ ꓗꓪ ꓔꓱꓹ ꓫꓵꓽ ꓬꓲ ꓪꓽ ꓠꓬ ꓠꓲꓹ ꓟ ꓖꓳ ꓪꓴꓸ ꓠꓶꓸ ꓓꓵꓽ ꓙ ꓚꓱꓹ ꓗꓪ ꓕꓱ ꓡꓱ ꓖꓳ ꓖꓳ ꓧꓶꓸ ꓧꓶꓸ ꓬꓰ ꓢꓴ ꓟꓽ ꓥ ꓐꓯ ꓫꓵꓽ꓿ ꓕꓱ ꓕꓲ ꓧꓳꓽ ꓠꓬ ꓥ ꓟ ꓔꓯ ꓥ ꓟꓽ ꓥ ꓟ ꓔꓯ ꓟꓽ ꓥ꓿ ꓖꓳ ꓟ ꓑꓶꓸ ꓓꓴ ꓠꓬ ꓕꓱ ꓪꓴ-ꓢ ꓐꓯ ꓘꓶ ꓪꓴ-ꓢ ꓐꓯ ꓘꓶ ꓕꓱ ꓟ ꓟꓴꓽ ꓗꓪ ꓝꓴ ꓔꓯ ꓧꓳꓽ ꓔ ꓢꓲ ꓠꓬꓲ ꓬꓰ-ꓢꓴ ꓙꓲ-ꓢꓴ ꓦꓵꓻ ꓡ ꓟ ꓓꓳꓽ ꓐꓯ ꓟꓸ ꓖꓶ ꓕꓯ ꓑ ꓙꓽ ꓟꓶ ꓕꓯ ꓮ ꓣꓳ ꓡꓳꓸ ꓒ ꓐꓴ ꓠꓬ ꓟꓽ ꓐꓯ ꓖꓶ ꓟꓽ ꓬꓰ꓿ ꓪꓴ-ꓢ ꓬꓲ ꓪꓽ ꓔꓯ ꓙꓲˍ ꓡ ꓞꓳ ꓕꓲ ꓕꓲ ꓧꓳꓽ ꓠꓬ ꓖꓳ ꓖꓳ ꓧꓶꓸ ꓧꓶꓸ ꓬꓰ ꓢꓴ ꓟꓽ ꓥ ꓐꓯ ꓓꓳ ꓬꓲ ꓪꓽ ꓔꓯ ꓙꓲˍ꓿ ꓠꓬꓲꓸ ꓠꓬ ꓐꓽ ꓟ ꓣꓱꓽ ꓢꓴ ꓐꓴ ꓬꓲꓼ ꓙ ꓠꓬ ꓐꓴ ꓟꓲ ꓠꓯ ꓗꓪ ꓢꓯꓸ ꓔꓯ ꓔ ꓣꓳ ꓢꓷꓸ ꓓꓰ ꓙꓳ ꓟꓽ ꓙꓳ ꓟꓽ ꓛꓵ꓿ ꓟꓽ ꓙꓳ ꓥ ꓟꓲ ꓮ ꓡꓲ ꓟꓽ ꓬꓰ꓾ ꓙꓳ ꓥ ꓟꓲ ꓮꓽ ꓘꓶꓸ ꓙꓵ꓾ ꓟꓽ ꓙꓳ ꓥ ꓟꓲ ꓠꓲꓹ ꓟ ꓫꓸ ꓟꓽ ꓛꓵ꓿ ꓒꓴ ꓫꓵ ꓟꓽ ꓙꓳ ꓥ ꓟꓲ ꓠꓲꓹ ꓟ ꓫꓸ ꓟꓽ ꓛꓵ꓾ ꓙꓳ ꓥ ꓟꓲ ꓙꓲˍ ꓥꓳ꓾ ꓟꓽ ꓙꓳ ꓥ ꓟꓲ ꓠꓲꓹ ꓫꓸ ꓟꓽ ꓛꓵ꓿ ꓣꓳ ꓠꓲꓹ ꓟ ꓧ ꓠ ꓗꓹ ꓡꓳ꓿ ꓮ ꓟꓯꓸ꓿ ꓣꓳ ꓠꓲꓹ ꓟ ꓧ ꓠ ꓗꓹ ꓡꓳ꓿ ꓣꓳ ꓠꓲꓹ ꓟ ꓔꓱꓹ ꓠ ꓗꓹ ꓡꓳ꓿ ꓣꓳ ꓠꓲꓹ ꓟ ꓔꓱꓹ ꓓ ꓐꓷˍ ꓠꓬ ꓪꓴ-ꓢ ꓖꓳ ꓟ ꓔꓯ ꓡꓳꓸˍ ꓡꓳ꓿ ꓠꓬꓲꓸ ꓠꓬꓲ ꓮ ꓣꓳ ꓡꓳꓸ ꓒ ꓐꓴ ꓠꓬ ꓮ ꓟꓬ ꓫꓸ ꓥ ꓟꓲ ꓪ ꓔꓯ ꓟꓽ ꓒꓴꓽ ꓟꓽ ꓚ ꓐꓯ ꓥ ꓟꓲ ꓮ ꓞꓳ ꓘꓴꓽ ꓞꓳ ꓠꓯꓸ ꓐꓯ ꓥ ꓟꓲ ꓬꓲ ꓪꓽ ꓠꓲꓹ ꓟ ꓗꓪ ꓧꓹ ꓟ ꓑꓶꓸ ꓓꓴ꓾ ꓠꓲꓹ ꓟ ꓔꓱꓹˍ ꓟ ꓑꓶꓸ ꓓꓴ꓾ ꓠꓲꓹ ꓟ ꓫꓵꓽ ꓫꓬꓻ ꓟ ꓑꓶꓸ ꓓꓴ꓾ ꓬꓲ ꓪꓽ ꓟꓶꓽ ꓡꓶꓹ ꓗꓪ ꓐꓯˍ ꓟ ꓠꓲꓹ ꓟ ꓗꓪ ꓓꓵꓽ ꓙˍ ꓟ ꓐꓰ ꓔꓱꓹ ꓔꓱꓹ ꓐꓯ ꓐ ꓡ ꓢꓴ꓾ ꓐꓯ ꓐ ꓡ ꓢꓴ ꓞꓳ ꓤ ꓥ ꓟ ꓑꓶꓸ ꓓꓴ ꓟꓴꓽ ꓗꓪ ꓝꓲ ꓓꓴ ꓠꓬ ꓬꓲ ꓪꓽ ꓔꓯ ꓙꓰ ꓢꓲ ꓬꓲ ꓪꓽ ꓔꓯ ꓣꓱꓽˍ ꓡꓳ꓿ ꓝꓮꓲ ꓕꓲ ꓘꓶꓽ ꓠꓬ ꓕꓲ ꓗꓪ ꓡꓰ ꓥ ꓡꓳ ꓐꓯ ꓠꓯ ꓮ ꓣꓳ ꓡꓳꓸ ꓒ ꓐꓯ ꓟ ꓔꓯ ꓮꓸ ꓫꓵ ꓑꓶꓸ ꓓꓴ ꓟꓴꓽ ꓗꓪ ꓝꓲ ꓓꓴ ꓬꓲ ꓔꓯ ꓫꓸ ꓕꓱˍ꓾ ꓟꓴꓽ ꓗꓪ ꓝꓲ ꓬꓲ ꓪꓽ ꓔꓯ ꓟꓴ ꓬꓰ-ꓢꓴ ꓬꓲ ꓦꓵꓻ ꓡ ꓟ ꓔꓯ ꓟꓳꓸ ꓮꓸ ꓫꓵ ꓑꓶꓸ ꓓꓴ ꓐꓯ ꓖꓶˍ꓿ ꓠꓻ ꓐ ꓢ ꓕꓲ ꓘꓶꓽ ꓠꓬ ꓬꓰ-ꓢꓴ ꓙꓲ-ꓢꓴ ꓠꓯ ꓮ ꓣꓳ ꓡꓳꓸ ꓒ ꓓꓽ ꓟ ꓥ ꓡꓳ꓿ ꓮ ꓟꓯ꓿ ꓬꓰ-ꓢꓴ ꓙꓲ-ꓢꓴ ꓠꓯ ꓮ ꓣꓳ ꓡꓳꓸ ꓒ ꓓꓽ ꓟ ꓥ ꓡꓳ꓿ ꓖꓳ ꓟ ꓑꓶꓸ ꓓꓴ ꓬꓲ ꓪꓽ ꓔꓯ ꓢꓷꓸ ꓝꓲ ꓠꓹ ꓟ ꓐꓱ ꓠꓯ ꓐꓱ-ꓡꓱ-ꓦꓱ ꓗꓪ ꓦꓵꓻ ꓔ ꓟ ꓬꓰ-ꓢꓴ ꓙꓲ-ꓢꓴ ꓠꓬ ꓮ ꓣꓳ ꓡꓳꓸ ꓒ ꓓꓽ ꓟ ꓥ ꓡꓳ ꓐꓯˍ ꓟ ꓔꓯ ꓢꓷꓸ ꓡꓰ ꓓꓴ ꓥ ꓡꓳ꓿ ꓮꓸ ꓫꓵ ꓑꓶꓸ ꓓꓴ ꓮ ꓣꓳ ꓡꓳꓸ ꓢꓴ ꓠꓬ ꓡꓰ ꓡꓳꓸ꓿ ꓮ ꓣꓳ ꓕꓲ ꓕꓲ ꓫꓵꓽ ꓠꓬ ꓶꓽ ꓤ ꓖꓳ ꓟꓳꓻ ꓟꓽ ꓐ ꓡ꓿ ꓬꓲ ꓟꓬ ꓢꓶꓽ ꓟ ꓠꓱꓸ ꓠꓱꓸ ꓠꓷꓸ ꓠꓷꓸ ꓮꓸ ꓓꓲꓸ ꓤ ꓗꓹ꓿ ꓖꓳ ꓡꓱ ꓠꓬ ꓮ ꓣꓳ ꓪꓽ ꓖꓳ ꓟꓳꓻ ꓟꓽ ꓐ ꓡ꓿ ꓖꓳ ꓡꓱ ꓠꓬ ꓮ ꓣꓳ ꓡꓳꓸ ꓒ ꓠꓬ ꓮ ꓣꓳ ꓔꓯ ꓙꓲꓻ ꓙꓲ ꓡꓳꓸ ꓛꓲ ꓟꓳꓼ ꓡꓳ ꓥ ꓟꓲ ꓡꓳꓸ ꓖꓶ꓾ ꓢ ꓘꓪ ꓥ ꓟꓲ ꓡꓳꓸ ꓖꓶ꓾ ꓤ ꓪꓴꓻ ꓥ ꓟꓲ ꓔꓯ ꓖꓶ ꓤ ꓕꓱ ꓡꓱ ꓡꓳꓸ ꓠ ꓗꓹ ꓡꓳ꓿ ꓮ ꓣꓳ ꓡꓳꓸ ꓒ ꓐꓴ ꓠꓬ ꓖꓳ ꓡꓱ ꓥ ꓠꓬꓲ ꓖꓳ ꓟ ꓔꓯ ꓬꓰ-ꓢꓴ ꓙꓲ-ꓢꓴ ꓥ ꓟꓲ ꓣꓳ ꓮꓽ ꓙꓵ ꓢꓴ ꓔꓯ ꓬꓲ ꓤ ꓬꓲ ꓠꓱ ꓔꓯ ꓡꓳꓸ ꓙ ꓢꓴ ꓮ ꓣꓳ ꓡꓳꓸ ꓒ ꓓꓽ ꓟ ꓥ ꓡꓳ꓿ ꓮ ꓟꓯ꓿ ꓣꓳ ꓔꓯ ꓡꓳꓸ ꓙ ꓢꓴ ꓬꓲ ꓧꓪꓽ ꓧꓪꓽ ꓓꓽ ꓟ ꓟꓴꓽ ꓗꓪ ꓗꓪ ꓐꓰ ꓝꓲ ꓩꓴ ꓡ ꓟ ꓠꓬ ꓟꓲ ꓠꓯ ꓗꓪ ꓢꓯꓸ ꓔꓬ ꓢꓴ ꓝꓴꓲ ꓙꓳ ꓢꓴ ꓟꓽ ꓙꓳ ꓢꓴ ꓮ ꓡꓲ ꓕꓲ ꓣꓳ ꓮ ꓡꓲ ꓫꓸ ꓒ ꓟꓽ ꓫꓸ ꓒ ꓓꓻ ꓒ ꓟꓽ ꓓ ꓒ ꓮꓽ ꓙꓵ ꓢꓴ ꓦ ꓠꓯꓸꓼ ꓗꓪ ꓟ ꓦ ꓕꓱ ꓟ ꓔꓯ ꓡꓳꓸ ꓙ ꓢꓴ ꓣꓳ ꓔꓯ ꓡꓳꓸ ꓙ ꓢꓴ ꓮ ꓣꓳ ꓡꓳꓸ ꓒ ꓓꓽ ꓟ ꓥ ꓡꓳ ꓐꓯˍ ꓟ ꓔꓯ ꓢꓷꓸ ꓡꓰ ꓓꓴ ꓥ ꓡꓳ꓿ ꓖꓳ ꓡꓱ ꓠꓬꓲ ꓮ ꓣꓳ ꓡꓳꓸ ꓒ ꓐꓴ ꓔꓯ ꓫꓸ ꓕꓱ ꓖꓶˍ ꓟ ꓟꓴꓽ ꓗꓪ ꓝꓲ ꓓꓴ ꓣꓳ ꓔꓯ ꓟꓳꓸ ꓖꓶˍ ꓟ ꓠꓬ ꓮ ꓡꓲ ꓫꓵꓽ ꓥ ꓐꓯ ꓠꓬ ꓬꓰ-ꓢꓴ ꓙꓲ-ꓢꓴ ꓠꓬ ꓣꓳ ꓐꓱ ꓶ ꓡꓳꓸ ꓙ ꓢꓴ ꓮ ꓣꓳ ꓡꓳꓸ ꓒ ꓓꓽ ꓟ ꓥ ꓡꓳ ꓐꓰ ꓕꓱ ꓗꓪ ꓣꓳ ꓢꓳ ꓟꓽ ꓐ ꓡ ꓡꓳ꓿ ꓖꓳ ꓡꓱ ꓠꓬꓲ ꓝꓮꓲ ꓕꓲ ꓘꓶꓽ ꓕꓱ ꓗꓪ ꓢꓳ ꓣꓴ ꓡꓯꓽ ꓘꓳ ꓓꓴ ꓥꓳ꓿ ꓮꓸ ꓫꓵ ꓑꓶꓸ ꓓꓴ ꓬꓰ-ꓢꓴ ꓙꓲ-ꓢꓴ ꓟꓲ ꓠꓯ ꓗꓪ ꓬꓰ ꓡ ꓬꓳ-ꓦ ꓕꓳ ꓶ 14 ꓕꓱ 6 ꓝꓲ ꓗꓪ ꓡꓳꓸ ꓠꓬꓲ ꓡꓯ꓿ ꓬꓰ-ꓢꓴ ꓡꓰ ꓬꓲ ꓔꓯ ꓥꓪ ꓠꓽ ꓙ ꓖꓴˍ ꓐꓰ ꓔꓱꓹ ꓚꓵˍ ꓟ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ꓿ ꓬꓳ-ꓦ ꓕꓳ ꓶ 14 ꓕꓱ 6 ꓝꓲ ꓗꓪ ꓮ ꓡꓲ ꓐꓯˍ ꓠꓬꓲꓸ ꓠꓬꓲ ꓬꓲꓼ ꓙ ꓙ ꓐ ꓡꓰ ꓟꓲ ꓠꓯ ꓗꓪ ꓙ ꓖꓴ ꓐꓯˍ ꓟ ꓐꓯ ꓖꓴ ꓟꓽ ꓓꓳ꓿ ꓢꓲ ꓣꓳ ꓠꓹ ꓟ ꓟꓲ ꓛꓳꓽ ꓫꓵ ꓐꓯˍ ꓟ ꓐꓯ ꓖꓴ ꓟꓽ ꓓ꓿ ꓠꓴ ꓮ ꓡꓲ ꓕꓲ ꓚꓱꓹ ꓙꓰ ꓠꓲꓹ ꓫꓵˍ꓾ ꓠꓴ ꓮ ꓡꓲ ꓕꓲ ꓚꓱꓹ ꓙꓰ ꓠꓲꓹ ꓫꓵˍ꓾ ꓙ ꓖꓴ ꓕꓲ ꓟ ꓐꓯ ꓖꓴ ꓟꓽ ꓓꓳ꓿ ꓠꓴ ꓐꓱ ꓦꓲ ꓖꓳ ꓙꓰ꓾ ꓠꓴ ꓟꓳꓼ ꓓꓳ ꓗꓪ ꓙꓰ꓾ ꓡꓳꓼ ꓗꓪ ꓙꓰ꓾ ꓮ ꓡꓲ ꓗꓪ ꓙꓰ ꓖꓴ ꓛꓱꓼ ꓮ ꓡꓲ ꓕꓲ ꓚꓱꓹ ꓙꓰ꓾ ꓟꓲ ꓠꓯ ꓗꓪ ꓙ ꓖꓴ ꓐꓯˍ ꓟ ꓐꓯ ꓖꓴ ꓟꓽ ꓓ ꓟ ꓦꓬꓼ ꓠꓬꓲ ꓥ ꓡꓳ꓿ ꓢꓴ ꓚꓱꓹ ꓐꓯ ꓖꓴ ꓟꓽ ꓓ꓾ ꓓꓵꓽ ꓙ ꓚꓱꓹˍ ꓟꓲ ꓐꓯ ꓖꓴ ꓟꓽ ꓓ꓾ ꓢꓷꓸ ꓠꓲꓹ ꓢꓴ ꓚꓱꓹˍ ꓟꓲ ꓐꓯ ꓖꓴ ꓟꓽ ꓓ꓿ ꓠꓴ ꓢꓴ ꓚꓱꓹ꓾ ꓢꓷꓸ ꓠꓲꓹ ꓚꓱꓹ꓾ ꓢꓴ ꓶꓻ ꓡꓯꓼ ꓣꓱ ꓚꓱꓹ꓾ ꓒꓴ ꓫꓵꓻ ꓧꓪ ꓚꓱꓹ ꓐꓯ ꓖꓴ ꓟꓽ ꓓ꓿ ꓮ ꓡꓲ ꓕꓲ ꓚꓱꓹ ꓗꓪ ꓙꓰ ꓓꓴ ꓥ꓿ ꓠꓬꓲꓸ ꓠꓬꓲ ꓣꓳ ꓮ ꓡꓲ ꓕꓲ ꓚꓱꓹ ꓗꓪ ꓙꓰ ꓠ ꓔ꓿ ꓠꓬꓲꓸ ꓠꓬꓲ ꓬꓰ-ꓢꓴ ꓙꓲ-ꓢꓴ ꓟꓲ ꓠꓯ ꓗꓪ ꓬꓲꓼ ꓡ ꓟ ꓠꓬ ꓣꓳ ꓐꓱ ꓶ ꓔꓱꓹˍ ꓟ ꓙ ꓖꓴ ꓟꓳꓸ ꓖꓶ ꓠꓹ ꓟ ꓡ ꓡꓳ꓿ ꓮ ꓟꓯ꓿ ꓔꓱꓹˍ ꓟ ꓙ ꓖꓴ꓾ ꓔꓱꓹ ꓚꓵˍ ꓟ ꓙ ꓖꓴ ꓖꓴ ꓔꓯ ꓖꓴ ꓟꓳꓸ ꓖꓶ ꓠꓹ ꓟ ꓡ ꓡꓳ ꓫꓵ꓿ ꓮꓸ ꓫꓵ ꓑꓶꓸ ꓓꓴ ꓣꓳ ꓕꓲ ꓩꓴ ꓟ꓾ ꓣꓳ ꓕꓲ ꓜꓴ꓾ ꓣꓳ ꓕꓲ ꓧꓳꓽ ꓟ ꓙꓰ ꓥꓳꓽ ꓬꓰ ꓟ ꓡꓰ ꓗꓳ ꓚꓱꓹˍ ꓙ ꓖꓴ꓾ ꓔꓱꓹˍ ꓟ ꓙ ꓖꓴ ꓔꓯ ꓟꓽ ꓢꓲ ꓪ ꓡꓰ ꓐꓲ ꓡꓰ ꓛꓵꓽ ꓡꓰ ꓓꓴ ꓗꓹ ꓟ ꓙ ꓖꓴ ꓔꓯ ꓢꓲ ꓟꓶ ꓣꓳ ꓡ ꓠꓹ ꓟ ꓑꓶꓸ ꓓꓴ ꓣꓳ ꓔꓯ ꓗꓳ ꓚꓱꓹˍ ꓟ ꓑꓶꓸ ꓓꓴ ꓬꓰ-ꓢꓴ ꓙꓲ-ꓢꓴ ꓠꓬ ꓟꓲ ꓠꓯ ꓗꓪ ꓬꓲꓼ ꓡ ꓢꓲ ꓔꓱꓹ ꓚꓵˍ ꓟ ꓙ ꓖꓴ ꓔꓯ ꓟꓳꓸ ꓖꓶ ꓠꓹ ꓟ ꓬꓰ-ꓢꓴ ꓔꓯ ꓝꓲ ꓩꓴ ꓡ ꓟ ꓥ ꓡꓳ꓿ ꓠꓬꓲꓸ ꓠꓬꓲ ꓣꓳ ꓚꓲ ꓛꓬ ꓓꓵꓽ ꓙ ꓚꓱꓹ ꓗꓪ ꓐꓰ ꓠꓴ ꓪꓴꓸ ꓠꓶꓸ ꓥꓪ ꓠꓶꓸ ꓥꓪ ꓪꓴꓸ ꓠꓶꓸ ꓢꓷꓸ ꓠꓲꓹ ꓚꓳꓼ ꓬꓲꓹ ꓗꓪ ꓐꓰ ꓢꓲ ꓣꓳ ꓟꓶˍ ꓠꓬ ꓢꓲ ꓗꓷ ꓐꓷˍ ꓠꓬ ꓮꓽ ꓧꓪꓹ ꓢꓲ ꓥꓳꓽ ꓡꓰˍ ꓟꓽ ꓢꓷ꓿ ꓳ ꓕꓲ ꓟ ꓓꓰꓽ ꓤ ꓟꓬꓽˍ ꓟ ꓤ ꓫꓵꓽ ꓥꓳ ꓐꓯ ꓠꓬ ꓦ ꓑ ꓓꓳꓽ ꓗꓷ ꓓ ꓟ ꓤ ꓪ ꓡꓰˍ ꓟꓽ ꓢꓷ꓿ ꓳ ꓙ ꓖꓴ ꓕꓲ ꓟ ꓓꓰꓽ ꓧꓹ ꓟ ꓙ ꓖꓴ ꓥꓳ ꓐꓰ ꓓꓵꓽ ꓙˍ ꓠꓬ ꓮꓽ ꓧꓪꓹ ꓠꓴ ꓙꓰ ꓥꓳꓽ ꓡꓰˍ ꓟ ꓙ ꓖꓴ ꓗꓪ ꓠꓴ ꓢꓲ ꓪꓽ ꓬꓰˍ ꓟꓽ ꓢꓷ꓿ ꓳ ꓟꓸ ꓟꓲ ꓕꓲ ꓟ ꓓꓰꓽ ꓙꓲˍ ꓟ ꓟꓸ ꓟꓲ ꓥꓳ ꓐꓯ ꓮꓽ ꓧꓪꓹ ꓠꓴ ꓟꓽ ꓥ ꓟ ꓟꓸ ꓟꓲ ꓔꓯ ꓠꓴ ꓢꓲ ꓪꓽ ꓡꓰˍ ꓟꓽ ꓢꓷ꓿ ꓥꓳ ꓡꓯ꓿ ꓠꓬꓲꓸ ꓠꓬꓲ ꓟꓲ ꓠꓯ ꓗꓪ ꓢꓲ ꓣꓳ ꓠꓹ ꓟ ꓙ ꓖꓴ ꓠꓴ ꓔꓷꓹ ꓠꓹ ꓟ ꓟꓶꓽ ꓙꓬ ꓞꓳ ꓪ ꓙꓰ ꓠꓹ ꓟ ꓥꓳ ꓡꓳꓸ ꓔꓯ ꓥꓳ ꓡꓳꓸ ꓓꓴ ꓔꓯ ꓟꓳꓸ ꓛꓱꓽ ꓢꓲ ꓛꓱꓽ ꓠꓹ ꓟ ꓙ ꓖꓴ ꓐꓯ ꓖꓴ ꓟꓽ ꓓꓻꓳ꓿ ꓢꓴ ꓚꓱꓹ ꓔꓯ ꓟꓳꓸ ꓙ ꓖꓴ ꓐꓯ ꓖꓴ ꓟꓽ ꓓ꓿ ꓟꓸ ꓟꓲ ꓚ ꓚꓱꓹ ꓔꓯ ꓟꓲ ꓐꓯ ꓖꓴ ꓟꓽ ꓓ ꓬꓲ ꓛꓲ ꓚꓱꓹ ꓗꓷ ꓡꓳ꓿ ꓮ ꓡꓲ ꓕꓲ ꓚꓱꓹ ꓔꓯ ꓢꓲ ꓐꓯ꓿ ꓠꓴ ꓟꓸ ꓟꓲ ꓟ ꓡꓰ ꓕꓲ ꓚꓱꓹ ꓔꓯ ꓢꓲ ꓠꓴ ꓖꓪꓽ ꓓꓰꓼ ꓠꓴ ꓠꓴ ꓐꓱ ꓶ ꓘꓪꓽ ꓡꓰ ꓗꓪ ꓚꓲ ꓫꓵꓽ ꓞꓲꓽ ꓘꓪꓽ ꓡꓰ ꓗꓪ ꓚꓲ ꓠꓴ ꓬꓰ ꓠ ꓔ꓿ ꓬꓲꓼ ꓙ ꓙ ꓐꓴˍ ꓡꓰ ꓙ ꓖꓴ ꓐꓯ ꓖꓴ ꓟꓽ ꓓ꓿ ꓖꓳ ꓡꓱ ꓥ ꓟꓲ ꓬꓰ-ꓢꓴ ꓙꓲ-ꓢꓴ ꓐꓯˍ ꓟ ꓕꓲ ꓗꓪ ꓕꓲ ꓗꓪ ꓥꓪ ꓠꓬ ꓔꓱꓹˍ ꓟ ꓙ ꓖꓴ ꓥ ꓡꓳ꓿ ꓥꓪ ꓠꓽ ꓙ ꓖꓴˍ ꓐꓰ ꓔꓱꓹ ꓥꓪ ꓠꓽ ꓔꓱꓹˍ ꓟ ꓥꓪ ꓠꓽ ꓙ ꓖꓴ ꓥꓳ ꓐꓯ ꓕꓲ ꓗꓪ ꓬꓲ ꓠꓽ ꓙ ꓖꓴ ꓔꓱꓹ ꓚꓵˍ ꓟ ꓙ ꓖꓴ꓿ ꓬꓲ ꓠꓽ ꓙ ꓖꓴ ꓥ ꓙꓳ ꓕꓲ ꓣꓳ ꓥ ꓕꓲ ꓣꓳ ꓕꓲ ꓥ ꓐꓯˍ꓿ ꓖꓳ ꓡꓱ ꓠꓬꓲ ꓮ ꓡꓲ ꓕꓲ ꓣꓳ ꓥ ꓟꓲ ꓬꓰ-ꓢꓴ ꓙꓲ-ꓢꓴ ꓕꓲ ꓕꓲ ꓣꓳ ꓐꓱ ꓡꓱ ꓦꓲ ꓗꓪ ꓦꓱ ꓗꓷ ꓟ ꓬꓰ-ꓢꓴ ꓐꓹ ꓐ ꓤ ꓔꓲ ꓕꓲ ꓕꓲ ꓣꓳ ꓔꓯ ꓢꓲ ꓣꓳ ꓟꓶ ꓐꓷˍ ꓠꓬ ꓠꓴ ꓫꓱꓽ ꓔꓬ ꓟ ꓙ ꓖꓴ ꓠꓬ ꓔꓱꓹ ꓚꓵˍ ꓟ ꓙ ꓖꓴ ꓥꓳ꓿ ꓠꓴ ꓮ ꓡꓲ ꓗꓪ ꓛꓲ ꓥ ꓟꓲ ꓮ ꓡꓲ ꓫꓵꓽ ꓗꓪ ꓙꓰ ꓥ ꓟꓲ ꓙ ꓖꓴ ꓕꓲ ꓕꓲ ꓚꓱꓹ ꓔꓯ ꓠꓴ ꓢꓲ ꓜꓳꓽ ꓡꓰˍ ꓟ ꓑꓶꓸ ꓓꓴ ꓠꓴ ꓗꓪ ꓐꓰ ꓢꓲ ꓣꓴ ꓩꓴˍ ꓟ ꓑꓶꓸ ꓓꓴ ꓠꓴ ꓐꓱ ꓶ ꓠꓬ ꓮꓸ ꓫꓵ ꓥ ꓦ ꓡꓱ ꓐꓳ ꓓꓴ ꓒꓬꓱꓼ ꓡꓳ꓿ ꓕꓱ ꓟ ꓥ ꓡꓳ꓿ ꓬꓲꓼ ꓤ ꓤ ꓐꓴ ꓡꓰ ꓠꓬꓲꓸ ꓠꓬꓲ ꓟꓲ ꓠꓯ ꓗꓪ ꓙ ꓖꓴ ꓐꓯ ꓖꓴ ꓟꓽ ꓓ꓾ ꓢꓷꓸ ꓠꓲꓹ ꓢꓳ ꓚꓱꓹ ꓐꓯ ꓖꓴ ꓟꓽ ꓓ꓾ ꓑ ꓙꓽˍ ꓟ ꓐꓯ ꓖꓴ ꓟꓽ ꓓ꓾ ꓠꓴ ꓠꓶ ꓗꓪ ꓣꓳ ꓒꓯꓼ ꓟꓽ ꓐ ꓡꓳ꓿ ꓠꓴ ꓓꓴꓽ ꓙꓽ ꓚꓱꓹ ꓗꓪ ꓣꓳ ꓒꓯꓼ ꓟꓽ ꓐ ꓡꓳ꓿ ꓮꓽ ꓧꓪꓹ ꓔꓲ ꓟ ꓙꓲˍ ꓪ ꓡꓰ꓾ ꓮꓽ ꓧꓪꓹ ꓖꓳ ꓕꓲ ꓚꓱꓹ ꓙꓲˍ ꓪ ꓡꓰ꓾ ꓢꓳ ꓚꓱꓹ ꓔꓲ ꓟ ꓙꓲˍ ꓪ ꓡꓰ꓾ ꓙ ꓖꓴ ꓚꓱꓹ ꓔꓲ ꓟ ꓙꓲˍ ꓪ ꓡꓰ ꓐꓯ ꓖꓴ ꓟꓽ ꓓ꓿ ꓖꓳ ꓡꓱ ꓥ ꓟꓲ ꓐꓯ ꓖꓴ ꓟꓽ ꓓ ꓟ ꓦ ꓡꓱ ꓚꓱꓹ ꓡꓰ ꓐꓯ ꓖꓴ ꓟꓽ ꓓ꓿ ꓠꓬꓲꓸ ꓠꓬꓲ ꓦ ꓡꓱ ꓚꓱꓹ ꓥ ꓟꓲ ꓐꓯ ꓖꓴ ꓟꓽ ꓓ꓿ ꓕꓲ ꓟ ꓡꓰ ꓮꓽ ꓘꓶꓸ ꓙꓲꓳ ꓙꓳ꓾ ꓖꓳ ꓟ ꓡꓰ ꓮꓽ ꓘꓶꓸ ꓙꓲꓳ ꓙꓳ꓾ ꓕꓲ ꓟ ꓡꓰ ꓮꓸ ꓓꓲꓽ ꓙꓲꓳ꓿ ꓮ ꓡꓲ ꓕꓲ ꓚꓱꓹ ꓥ꓿ ꓥꓪ ꓠꓴꓽ ꓚꓱꓹ ꓗꓪ ꓟꓽ ꓦ ꓡꓱ ꓢꓴ ꓣꓴ ꓡꓰ ꓐꓯ ꓕꓽ ꓘꓴꓽ ꓕꓽ ꓠꓯ꓾ ꓕꓽ ꓘꓴꓽ ꓕꓽ ꓠꓯ ꓕꓽ ꓗꓶꓸ꓿ ꓮ ꓡꓲ ꓦ ꓡꓱ ꓚꓱꓹ ꓗꓪ ꓖꓳ ꓟ ꓐꓯ ꓙꓲˍ ꓥꓳ ꓙꓳ ꓙꓲˍ ꓥꓳ꓿ ꓣꓳ ꓔꓯ ꓖꓶ ꓙꓲ ꓟꓽ ꓙꓲˍ ꓐꓯ ꓟꓽ ꓙꓲ ꓐꓯ ꓟꓽ ꓙꓲ ꓙꓲꓳ ꓡꓰ ꓐꓯ ꓛꓲˍ꓿ ꓖꓳ ꓡꓱ ꓥ ꓟꓲ ꓬꓰ-ꓢꓴ ꓠꓽ ꓡꓰ ꓐꓯˍ꓾ ꓥꓪ ꓕꓲ ꓣꓳˍ ꓓꓰꓽ ꓔꓱꓹˍ ꓟ ꓙ ꓖꓴ꓾ ꓥꓪ ꓕꓲ ꓣꓳˍ ꓓꓰꓽ ꓙ ꓖꓴ꓾ ꓠꓴ ꓐꓱ ꓶ ꓙ ꓖꓴ꓾ ꓠꓴ ꓐꓱ ꓶ ꓫꓱꓽ ꓠꓹ ꓟ ꓙ ꓖꓴ ꓥꓪ ꓕꓲ ꓣꓳˍ ꓓꓰꓽ ꓥꓳ ꓐꓰ ꓟꓴꓽ ꓗꓪ ꓗꓪ ꓐꓰ ꓬꓯꓼ ꓡ ꓣꓳ ꓟꓲ ꓠꓯ ꓗꓪ ꓟꓳꓸ ꓖꓶ ꓡ ꓟ ꓟꓸ ꓖꓶ ꓡ ꓟ ꓬꓲ ꓕꓲ ꓣꓳˍ ꓓꓰꓽ ꓙꓳˍ ꓡꓳ꓿ ꓖꓳ ꓡꓱ ꓠꓬꓲꓸ ꓠꓬꓲ ꓕꓱ ꓗꓪ ꓣꓳ ꓡꓳꓸ ꓠꓬꓲ ꓕꓯ ꓠꓬ ꓥꓪ ꓠꓽ ꓙ ꓖꓴ ꓥ ꓡꓳ ꓐꓯˍ ꓕꓱ ꓬꓲꓼ ꓤ ꓐꓴˍ ꓡꓰ ꓙ ꓖꓴ ꓕꓲ ꓕꓲ ꓟ ꓕꓲ ꓕꓲ ꓟ ꓔꓯ ꓫꓱꓽ ꓪ ꓠꓹ ꓟ ꓣꓳ ꓮꓽ ꓘꓶꓸ ꓣꓳ ꓚꓲˍ ꓡꓳ꓿ ꓝꓮꓲ ꓕꓲ ꓘꓶꓽ ꓠꓬ ꓥꓪ ꓠꓽ ꓔꓱꓹ ꓚꓵˍ ꓟ ꓥ ꓡꓳ ꓐꓯˍ ꓕꓱ꓾ I am the truth. ꓥꓪ ꓠꓬ ꓔꓱꓹ ꓚꓵˍ ꓟ ꓥ ꓡꓳ꓿ ꓔꓱꓹ ꓚꓵˍ ꓟ ꓬꓲ ꓕꓲ ꓣꓳˍ ꓓꓰꓽ ꓥꓳ꓿ ꓠꓬꓲꓸ ꓠꓬꓲ ꓔꓱꓹ ꓚꓵˍ ꓟ ꓠꓲꓸ ꓐꓯꓼ ꓗꓪ ꓣꓳ ꓪ ꓟꓽ ꓓ꓿ ꓔꓱꓹ ꓚꓵˍ ꓟ ꓔꓱꓹ ꓡꓳꓹ ꓡꓰ ꓟ ꓣꓳ ꓐꓱ ꓶ ꓦ ꓡꓱ ꓐꓳ ꓓꓴ ꓬꓲ ꓚꓰ꓾ ꓠꓴ ꓐꓱ ꓥꓪ ꓐꓱ ꓶ ꓦ ꓡꓱ ꓐꓳ ꓓꓴ ꓬꓲ ꓚꓰ꓾ ꓠꓴ ꓐꓱ ꓥꓪ ꓐꓱ ꓶ ꓦꓰꓼ ꓞꓹ ꓓꓴ ꓕꓲ ꓟ ꓙꓳˍ ꓕꓲ ꓫꓬꓼ ꓙꓳˍ꓿ ꓖꓳ ꓟ ꓠꓬ ꓥꓪ ꓠꓽ ꓔꓱꓹ ꓚꓵˍ ꓟ ꓥ ꓡꓳ ꓐꓯ ꓢꓴ ꓕꓲ ꓕꓲ ꓣꓳ ꓬꓰ-ꓢꓴ ꓙꓲ-ꓢꓴ ꓕꓲ ꓡꓰ ꓐꓯ ꓗꓷ꓿ ꓟꓲ ꓠꓯ ꓗꓪ ꓔꓬ ꓕꓯ ꓬꓲ ꓟꓸ ꓖꓶ ꓗꓷ ꓟ ꓥꓪ ꓟꓲ ꓠꓯ ꓗꓪ ꓟ ꓔꓱꓹ ꓔꓱꓹ ꓐꓯ ꓟ ꓠꓬ ꓐꓯ ꓖꓴ ꓟꓽ ꓓ꓿ ꓖꓳ ꓡꓱ ꓥ ꓟꓲ ꓔꓱꓹ ꓚꓵ ꓡꓳꓹ ꓡꓰ ꓟ ꓠꓬ ꓥꓪ ꓕꓲ ꓣꓳˍ ꓓꓰꓽ ꓥꓳ꓿ ꓠꓬꓲꓸ ꓠꓬꓲ ꓬꓲꓼ ꓙ ꓙ ꓐ ꓡꓰ ꓣꓳ ꓐꓱ ꓶ ꓔꓱꓹ ꓚꓵˍ ꓟ ꓔꓱꓹ ꓚꓵˍ ꓟ ꓮꓽ ꓟ ꓥ ꓡꓳ꓿ ꓔꓱꓹ ꓚꓵˍ ꓟ ꓠꓬ ꓬꓰ-ꓢꓴ ꓙꓲ-ꓢꓴ ꓕꓲ ꓕꓲ ꓣꓳˍ ꓡꓰ ꓥ ꓡꓳ꓿ ꓬꓳ-ꓦ ꓕꓳ ꓶ 8 ꓕꓱ 31 ꓝꓲ ꓗꓪ ꓡꓳꓸ ꓠꓬꓲ ꓡꓯ꓿ ꓬꓳ-ꓦ ཐོ ꓶ 8 ꓕꓱ 31 ꓝꓲ꓾ ꓖꓳ ꓡꓱ ꓢꓲ ꓔꓱꓹ ꓚꓵˍ ꓟ ꓔꓯ ꓠꓴ ꓪꓽ ꓢꓷꓸ ꓡꓰ ꓢꓲ ꓔꓱꓹ ꓚꓵˍ ꓟ ꓖꓳ ꓟ ꓡꓰ ꓠꓴ ꓪꓽ ꓔꓯ ꓩꓴ ꓗꓷ ꓡ ꓟ ꓥꓳ ꓐꓯˍ ꓡꓳ ꓕꓱ꓿ ꓠꓬꓲꓸ ꓠꓬꓲ ꓬꓳ-ꓦ ꓕꓳ ꓶ 8 ꓕꓱ 31 ꓝꓲ ꓗꓪ ꓡꓰ ꓐꓯˍ꓾ ꓖꓳ ꓡꓱ ꓢꓲ ꓠꓴ ꓪꓽ ꓔꓱꓹ ꓚꓵˍ ꓟ ꓖꓳ ꓟ ꓔꓯ ꓢꓷꓸ ꓡꓰˍ ꓕꓯ ꓔꓱꓹ ꓚꓵˍ ꓟ ꓖꓳ ꓟ ꓗꓪ ꓐꓰ ꓠꓴ ꓪꓽ ꓔꓯ ꓩꓴ ꓗꓷˍ ꓟ ꓟꓶ ꓝꓲˍ ꓥꓳ ꓐꓯˍ ꓫꓵ꓿ ꓮ ꓡꓲ ꓫꓴ ꓗꓪ ꓐꓰ ꓔꓯ ꓩꓴ ꓗꓷˍ ꓟ ꓟꓶ ꓝꓲˍ ꓕꓲ ꓣꓳ ꓔꓯ ꓕꓲ ꓞꓲꓼ ꓕꓲ ꓑ ꓝꓴꓲ ꓞꓰꓻ ꓬꓯꓼ ꓡꓰˍ ꓟ ꓗꓪ ꓐꓰ ꓞꓲ ꓕꓲ ꓞꓲꓼ ꓑ ꓛꓬꓽ ꓟꓵꓽ ꓗꓪ ꓙꓰ ꓠꓹ ꓟ ꓗꓪ ꓐꓰ ꓣꓳ ꓔꓯ ꓩꓴ ꓗꓷˍ ꓟ ꓟꓶ ꓝꓲˍ꓿ ꓬꓰ-ꓢꓴ ꓙꓲ-ꓢꓴ ꓕꓲ ꓕꓲ ꓣꓳ ꓔꓯ ꓢꓷꓸ ꓡꓰˍ ꓟ ꓑꓶꓸ ꓓꓴ꓾ ꓬꓰ-ꓢꓴ ꓙꓲ-ꓢꓴ ꓕꓲ ꓕꓲ ꓣꓳ ꓔꓯ ꓘꓴꓻ ꓣꓴ ꓔ ꓟ ꓑꓶꓸ ꓓꓴ꓾ ꓠꓴ ꓠꓲꓹ ꓟ ꓠꓯꓸꓼ ꓗꓪ ꓙꓵꓻ ꓟꓶꓽ ꓡꓶꓹ ꓗꓪ ꓐꓰ ꓬꓲ ꓠꓴ ꓠꓬ ꓥꓪ ꓚꓱꓹ ꓢꓲ ꓒꓽ ꓥꓳ ꓐꓰ ꓬꓲ ꓓꓳ ꓡ ꓢꓲ ꓙꓵꓻ ꓗꓷ ꓢꓴ ꓕꓲ ꓣꓳ ꓐꓱ ꓶ ꓠꓯ ꓚꓱꓹ ꓟꓶ ꓡꓰꓳ ꓐꓯˍ꓿ ꓠꓬꓲꓸ ꓠꓬ ꓮ ꓡꓲ ꓕꓲ ꓣꓳ ꓥ ꓟꓲ ꓔꓯ ꓗꓪ ꓔꓬ ꓟ ꓬꓲꓼ ꓤ ꓤ ꓐꓴ꓾ ꓠꓴ ꓚꓲ ꓛꓬ ꓗꓪ ꓙꓵꓻ ꓔꓬ ꓥꓳ꓾ ꓟꓶꓽ ꓡꓶꓹ ꓗꓪ ꓬꓲ ꓔ ꓟꓴ ꓥꓪ ꓙꓵꓻ꓿ ꓠꓴ ꓠꓲꓹ ꓟ ꓠꓯꓸꓼ ꓗꓪ ꓠꓬ ꓙꓵꓻ ꓐꓯˍ꓾ ꓟꓶꓽ ꓡꓶꓹ ꓗꓪ ꓐꓰ ꓬꓲ ꓐꓯˍ꓾ ꓮ ꓡꓲ ꓬꓲ ꓐꓯˍ꓿ ꓬꓰ-ꓢꓴ ꓙꓲ-ꓢꓴ ꓠꓬ ꓐꓹ ꓐ ꓤ ꓔꓲ ꓬꓰ-ꓢꓴ ꓙꓲ-ꓢꓴ ꓥꓪ ꓐꓱ ꓶ ꓡꓯꓼ ꓐꓳ ꓔꓴ ꓪ ꓕꓯ ꓔꓶ ꓗꓷ ꓫꓵꓻ ꓢꓲ ꓠꓲ ꓢꓯꓸ ꓬꓲꓼ ꓡ ꓢꓴ ꓥ ꓡꓳ ꓐꓰ ꓥꓪ ꓚꓱꓹ ꓢꓲ ꓒꓽ ꓥꓪ ꓚꓲ ꓛꓬ ꓚꓱꓹ ꓢꓲ ꓒꓽ ꓥꓳ ꓐꓰ ꓥꓪ ꓝꓴꓲ ꓐꓱ ꓶ ꓫꓵꓻ ꓙ ꓗꓷ ꓢꓴ ꓥꓪ ꓝꓴꓲ ꓐꓱ ꓪꓽ ꓒꓴ ꓐꓶ ꓙ ꓢꓴ ꓕꓱ ꓡꓱ ꓕꓲ ꓣꓳ ꓥꓳ ꓐꓰ ꓠꓴ ꓠꓲꓹ ꓟ ꓐꓰ ꓥꓪ ꓠꓲꓹ ꓟ ꓗꓪ ꓐꓰ ꓙꓵꓻ ꓗꓷ ꓘꓳ ꓣꓴ ꓗꓷ ꓕꓯ ꓚꓱꓹ ꓟꓶˍ ꓡꓳ ꓐꓯˍ ꓡꓳ꓿ ꓖꓳ ꓡꓱ ꓠꓬꓲ ꓔꓲ ꓡꓰ ꓚꓱꓹ ꓟꓶˍ ꓟ ꓗꓪ ꓐꓰ ꓣꓳ ꓔꓯ ꓮꓸ ꓫꓵ ꓗꓪ ꓩꓴ ꓗꓷ ꓟꓶˍ ꓩꓴ ꓗꓷ ꓟꓶˍ ꓕꓲ ꓞꓲꓼ ꓕꓲ ꓑ ꓫꓵꓻ ꓠꓹ ꓟ ꓛꓬꓼ ꓟꓵꓽ ꓗꓪ ꓟꓸ ꓟꓲ ꓟꓵꓽ ꓗꓪ ꓫꓵꓻ ꓠꓹ ꓟ ꓗꓪ ꓐꓰ ꓣꓳ ꓔꓯ ꓚꓱꓹ ꓗꓷꓳ꓿ ꓔꓱꓹ ꓚꓵˍ ꓟ ꓕꓱ ꓕꓲ ꓣꓳ ꓔꓯ ꓣꓳ ꓘꓴꓻ ꓣꓴ ꓟꓶˍ ꓟ ꓑꓶꓸ ꓓꓴ ꓣꓳ ꓔꓯ ꓩꓴ ꓗꓷˍ ꓟ ꓟꓶˍ ꓡꓳ꓿ ꓠꓬꓲꓽ ꓫꓵꓽ ꓕꓲ ꓫꓵꓽ ꓠꓬ ꓡꓰ ꓫꓵꓽ ꓗꓪ ꓐꓰ ꓥ ꓣꓳ ꓫꓸ ꓙꓵ ꓟꓶꓽ ꓙꓵˍ ꓟ ꓠꓲꓹ ꓫꓸ ꓟꓬ ꓫꓸ ꓟ ꓮꓽ ꓙꓵ ꓗꓪ ꓐꓰ ꓔꓱꓹ ꓚꓵˍ ꓟ ꓔꓯ ꓢꓷꓸ ꓡꓰˍ ꓕꓯ ꓠꓴ ꓔꓯ ꓩꓴ ꓗꓷˍ ꓟ ꓟꓶ ꓝꓲˍ ꓥꓳ꓿ ꓠꓬꓲꓸ ꓠꓬꓲ ꓠꓴ ꓠꓯꓸꓼ ꓗꓪ ꓕꓲ ꓕꓲ ꓑꓹ ꓗꓪ ꓠꓻ ꓢꓴ ꓒꓬꓽ ꓢꓴ ꓙꓳˍ ꓥꓳ꓿ ꓠꓬꓲ ꓞꓲꓼ ꓢꓲ ꓒꓽ ꓠꓲ ꓠꓴ ꓔꓯ ꓮ ꓟꓶ ꓦ ꓒꓴ ꓥꓳꓽ ꓦ ꓚꓲ ꓢꓯꓸ ꓔꓬ ꓐ ꓡ ꓥꓳ꓿ ꓕꓲ ꓘꓳꓼ ꓚꓲ ꓢꓯꓸ ꓔꓬ ꓐ ꓡ ꓥꓳ꓿ ꓪꓴ-ꓢ ꓠꓴ ꓔꓯ ꓮ ꓡꓲ ꓐꓯ ꓔꓬ ꓔꓱꓹ ꓚꓵˍ ꓟ ꓥꓪ ꓕꓲ ꓣꓳˍ ꓓꓰꓽ ꓥ ꓡꓳ꓿ ꓠꓴ ꓔꓯ ꓢꓯꓸ ꓔꓬ ꓝꓲ ꓐ ꓡ ꓟ ꓥꓪ ꓕꓲ ꓣꓳˍ ꓓꓰꓽ ꓥ ꓡꓳ꓿ ꓖꓳ ꓡꓱ ꓠꓬꓲꓸ ꓠꓬꓲ ꓠꓴ ꓔꓯ ꓩꓴ ꓗꓷ ꓐ ꓡ ꓟ ꓠꓴ ꓠꓯꓸꓼ ꓗꓪ ꓫꓸ ꓓꓴ ꓟꓶ ꓓꓴ ꓗꓪ ꓐꓰ ꓡꓳꓸ ꓦ ꓗꓷ ꓠꓹ ꓟ ꓩꓴ ꓗꓷ ꓟ ꓟꓶ ꓝꓲ ꓐ ꓡ ꓠꓹ ꓟ ꓥꓪ ꓕꓲ ꓣꓳˍ ꓡꓰ ꓥꓳ ꓐꓰ ꓠꓴ ꓔꓯ ꓢꓷꓸ ꓙ ꓟꓶ ꓙ ꓖꓶ ꓔꓬ꓿ ꓕꓲ ꓕꓲ ꓑꓹ ꓗꓪ ꓠꓴ ꓠꓲꓹ ꓟ ꓠꓯꓸꓼ ꓗꓪ ꓫꓵꓽ ꓫꓬ ꓟ ꓦ ꓗꓪ ꓐꓰ ꓠꓲꓹ ꓢꓷꓸ ꓙ ꓟꓶ ꓙ ꓖꓶ ꓔꓬ ꓥꓪ ꓙꓵꓽˍ꓿ ꓕꓲ ꓕꓲ ꓑꓹ ꓗꓪ ꓠꓴ ꓠꓯꓸꓼ ꓗꓪ ꓫꓸ ꓓꓴ ꓫꓵꓽ ꓙꓳˍ꓿ ꓕꓲ ꓑꓹ ꓠꓴ ꓠꓯꓸꓼ ꓗꓪ ꓓꓵꓽ ꓙꓽ ꓧꓶ ꓓꓴ ꓫꓵꓽ ꓙꓳˍ꓿ ꓔꓲ ꓑ ꓠꓴ ꓠꓯꓸꓼ ꓗꓪ ꓥꓳ ꓡꓳꓸ ꓓꓴ ꓖꓴ ꓡꓰˍ ꓟ ꓮꓸ ꓫꓵ ꓙꓳˍ꓿ ꓠꓴ ꓠꓯꓸꓼ ꓗꓪ ꓙꓳ ꓔꓬ ꓟ ꓮꓽ ꓙꓵ ꓕꓱ ꓟ ꓢꓲ ꓒꓽ ꓬꓰ-ꓢꓴ ꓔꓯ ꓠꓴ ꓙꓵꓻ ꓠꓲꓹ ꓗꓪ ꓡꓯꓼ ꓙꓱ ꓗꓷ꓿ ꓢꓲ ꓒꓽ ꓬꓰ-ꓢꓴ ꓔꓯ ꓠꓴ ꓙꓵꓻ ꓠꓲꓹ ꓗꓪ ꓐꓰ ꓡꓯꓼ ꓙꓱ ꓗꓷ ꓠꓬ ꓠꓴ ꓠꓬ ꓕꓱ ꓗꓪ ꓬꓯꓼ ꓡ ꓟ ꓐꓰ ꓚꓲ ꓛꓬ ꓗꓪ ꓡꓽ ꓙꓰˍ ꓟ ꓬꓯꓼ ꓙꓰˍ ꓟ ꓟꓽ ꓫꓱˍ ꓟ ꓑꓶꓸ ꓡꓰ ꓓꓴ ꓪꓽ ꓠꓬꓲˍ ꓟ ꓠꓯꓸꓼ ꓗꓪ ꓠꓴ ꓘꓴꓻ ꓟꓶˍ ꓥꓳ꓿ ꓮ ꓟꓯ꓿ ꓠꓬꓲꓸ ꓠꓬꓲ ꓣꓳ ꓡꓲ ꓢꓴ ꓫꓵꓽ ꓐꓴ ꓥꓪ ꓕꓯ ꓟꓶ ꓕꓯ ꓥꓪ ꓕꓱ ꓡꓱ ꓐꓯˍ꓿ ꓬꓰ-ꓢꓴ ꓠꓬ ꓢꓴ ꓐ ꓢꓴ ꓐꓰ ꓕꓲ ꓘꓶꓽ ꓚꓬꓹ ꓐꓴ ꓬꓰ-ꓢꓴ ꓠꓯ ꓮ ꓬꓲꓼ ꓡꓲ ꓢꓴ ꓠꓬ ꓠꓬꓲ ꓤ ꓥꓳ꓿ ꓮ ꓟꓯ꓿ ꓬꓰ-ꓢꓴ ꓠꓬ ꓣꓳ ꓮꓸ ꓗꓳ ꓟ ꓥꓳ꓿ ꓣꓳ ꓠꓬ ꓮꓽ ꓡꓯꓹ ꓒ ꓟ ꓥꓳ꓿ ꓮ ꓟꓯ꓿ ꓖꓳ ꓡꓱ ꓠꓬꓲ ꓠꓬꓲ ꓣꓳ ꓠꓬ ꓮ ꓡꓲ ꓥ ꓐꓯ ꓠꓬ ꓠꓴ ꓠꓯꓸꓼ ꓗꓪ ꓠꓻ ꓫꓵꓽ ꓠꓻ ꓙꓵꓽ ꓔꓬ ꓟ ꓫꓸ ꓓꓴ ꓟꓶ ꓓꓴ ꓙꓳˍ ꓟ ꓮꓽ ꓙꓵ ꓗꓪ ꓐꓰ ꓪꓴ-ꓢ ꓤ ꓔꓲ ꓬꓰ-ꓢꓴ ꓙꓵ ꓔꓯ ꓘꓴꓻ ꓟꓶˍ ꓟ ꓑꓶꓸ ꓓꓴ ꓬꓲ ꓔꓱꓹ ꓚꓵˍ ꓟ ꓬꓰ-ꓢꓴ ꓔꓯ ꓢꓷꓸ ꓖꓴ ꓡꓰˍ ꓟ ꓑꓶꓸ ꓓꓴ ꓠꓴ ꓔꓯ ꓩꓴ ꓗꓷ ꓟ ꓟꓶ ꓝꓲˍ ꓡꓳ ꓐꓯˍ ꓡꓳ꓿ ꓠꓬꓲꓸ ꓠꓬꓲ ꓚꓵ ꓚꓵ ꓙꓵꓻ ꓠꓬ ꓚꓵ ꓚꓵ ꓒꓬꓱꓼ ꓡ ꓥꓳ꓿ ꓠꓴ ꓮ ꓟꓬ ꓛꓲ ꓬꓰ-ꓢꓴ ꓔꓯ ꓠꓲꓹ ꓠꓵ ꓐ ꓡ꓿ ꓠꓴ ꓮ ꓟꓬ ꓛꓲ ꓬꓰ-ꓢꓴ ꓔꓯ ꓠꓴ ꓘꓴꓻ ꓐ ꓡ꓿ ꓬꓰ-ꓢꓴ ꓔꓯ ꓠꓴ ꓮ ꓟꓬ ꓗꓪ ꓛꓲ ꓙꓵꓻ ꓓꓰꓼ ꓡꓰ ꓝꓲ ꓐ ꓡ꓿ ꓠꓴ ꓙꓵꓻ ꓓꓰꓼ ꓡꓰˍ ꓟ ꓐꓰ ꓠꓴ ꓚꓵ ꓚꓵ ꓬꓲ ꓠꓯꓸꓼ ꓗꓪ ꓬꓲ ꓔꓯ ꓪꓴꓻ ꓞꓹ ꓐ ꓡ ꓟ ꓬꓲ ꓠꓯꓸꓼ ꓗꓪ ꓠꓴ ꓮ ꓡꓲ ꓛꓲ ꓔꓬ ꓐ ꓡ꓿ ꓬꓲˍ ꓐꓰ ꓠꓴ ꓮ ꓠꓬ ꓛꓲ ꓬꓲ ꓔꓯ ꓦ ꓡꓱ ꓐꓳ ꓐ ꓡ꓿ ꓕꓱ ꓟ ꓔꓯ ꓪꓴ-ꓢ ꓡꓳꓸ ꓔꓬ ꓡꓳ꓿ ꓠꓬꓲꓸ ꓠꓬꓲ ꓮ ꓣꓳ ꓡꓳꓸ ꓒ ꓐꓴ ꓠꓲꓹ ꓟ ꓔꓱꓹˍ ꓟ ꓔꓯ ꓡꓳꓸ ꓢꓲ ꓟꓴꓽ ꓗꓪ ꓝꓲ ꓓꓴ ꓝꓲ ꓩꓴ ꓡ ꓢꓲ ꓬꓰ-ꓢꓴ ꓙꓲ-ꓢꓴ ꓐꓱ-ꓡꓱ-ꓦꓱ ꓗꓪ ꓦꓵꓻˍ ꓟ ꓔꓯ ꓟꓴ ꓗꓪ ꓫꓵꓽ ꓢꓲ ꓗꓹ ꓛꓲˍ ꓟ ꓓꓳꓽ ꓐꓯ ꓖꓶ ꓖꓶꓽ꓿ ꓠꓬꓲꓸ ꓠꓬꓲ ꓠꓴ ꓠꓲꓹ ꓟ ꓔꓯ ꓟꓲ ꓪꓴ-ꓢ ꓡꓳꓸ ꓔꓬ ꓡꓳ꓿ ꓠꓴ ꓠꓯꓸꓼ ꓗꓪ ꓠꓴ ꓐꓰ ꓠꓴ ꓕꓲ ꓦꓲ ꓡ ꓞꓳ ꓤ ꓠꓱ ꓟ ꓞꓲ ꓬꓲꓼ ꓤ ꓠꓱ ꓤ ꓐꓴ ꓣꓳ ꓗꓴ ꓙꓲ ꓞꓳ ꓣꓳ ꓘꓹ ꓮꓽ ꓙꓵ ꓠꓯꓸꓼ ꓗꓪ ꓶꓼ ꓙꓳ ꓫꓵꓸ ꓙꓳ ꓠꓹ ꓟ꓾ ꓶꓼ ꓤ ꓫꓵꓸ ꓤ ꓟꓶ ꓠꓹ ꓟ꓾ ꓢꓯꓼ ꓟꓬ ꓝꓸ ꓟꓶ ꓠꓹ ꓟ꓾ ꓕꓱ ꓡꓱ ꓫꓵꓽ ꓮꓽ ꓙꓵ ꓠꓬ ꓪꓴ-ꓢ ꓡꓰ ꓣꓳ ꓐꓱ ꓶ ꓙ ꓖꓶ ꓔꓬꓳ꓿ ꓖꓳ ꓡꓱ ꓠꓴ ꓐꓰ ꓥꓪ ꓚꓵ ꓚꓵ ꓠꓲꓹ ꓟ ꓗꓪ ꓐꓰ ꓘꓴ ꓔꓴ ꓡ ꓢꓲ ꓙꓵꓻ ꓠꓲꓹ ꓪꓽ ꓠꓬꓲ ꓠꓬꓲ ꓙꓵꓻ ꓠꓲꓹ ꓕꓱ ꓟ ꓪꓴꓽ ꓡ ꓔꓯ ꓮ ꓡꓲ ꓗꓷ ꓡ꓿ ꓖꓳ ꓡꓱ ꓠꓬꓲ ꓝꓲ ꓓꓴ ꓒꓳ-ꓡꓳ ꓠꓬ ꓕꓲ-ꓟꓳ-ꓕꓲ-ꓪꓴ ꓔꓯ ꓮ ꓡꓲ ꓐꓯ꓾ ꓠꓴ ꓠꓯꓸꓼ ꓗꓪ ꓪꓴ-ꓢ ꓖꓶ ꓔ ꓟ ꓡꓯꓼ ꓫꓴ ꓖꓳ ꓟ ꓐꓬ ꓪꓴꓽ ꓡ ꓝꓲ ꓐꓯ ꓡꓳ꓿ ꓠꓬꓲꓸ ꓠꓬꓲ ꓠꓴ ꓠꓯꓸꓼ ꓗꓪ ꓙꓵꓻ ꓠꓲꓹ ꓕꓱ ꓟ ꓟꓲ ꓐꓬ ꓪꓴꓽ ꓡ ꓝꓲ ꓡꓯ꓿ ꓥꓳ ꓡꓳꓸ ꓓꓴ ꓥ ꓟꓲ ꓐꓬ ꓪꓴꓽ ꓡ ꓝꓲ꓾ ꓠꓵꓻ ꓠꓲꓹ ꓥ ꓟꓲ ꓐꓬ ꓪꓴꓽ ꓡ ꓝꓲ꓿ ꓣꓳ ꓠꓯꓸꓼ ꓗꓪ ꓪꓴ-ꓢ ꓡꓳꓸ ꓔꓬ ꓟ ꓬꓲ ꓦ ꓡꓱ ꓐꓳ ꓔꓬ ꓟ ꓕꓱ ꓡꓱ ꓫꓵꓽ ꓥ ꓕꓲ ꓪꓴ-ꓢ ꓔꓯ ꓙꓵꓻˍ ꓟ ꓙꓵꓻ ꓠꓲꓹ ꓕꓱ ꓟ ꓐꓬ ꓪꓴꓽ ꓡ ꓝꓲ ꓡꓯ꓿ ꓠꓬꓲ ꓠꓴ ꓠꓯꓸꓼ ꓗꓪ ꓙꓳˍ ꓟ ꓠꓴ ꓚꓳ ꓕꓲ ꓚꓳ ꓠꓲꓹ ꓠꓵ ꓐ ꓡ ꓟ ꓠꓴ ꓚꓲ ꓛꓬ ꓠꓲꓹ ꓠꓵˍ ꓟ ꓡꓰ ꓐꓰ ꓠꓴ ꓚꓳ ꓕꓲ ꓚꓳ ꓠꓲꓹ ꓠꓵ ꓐ ꓡ ꓠꓹ ꓟ ꓠꓵꓻ ꓠꓲꓹ ꓕꓱ ꓟ ꓐꓬ ꓪꓴꓽ ꓡ ꓝꓲ꓿ ꓠꓻ ꓐꓽ ꓢ ꓥꓳ ꓡꓳꓸ ꓓꓴ ꓢꓲ ꓒꓽ ꓠꓯꓸꓼ ꓗꓪ ꓬꓰ-ꓢꓴ ꓙꓲ-ꓢꓴ ꓬꓲꓼ ꓡ ꓗꓪ ꓛꓲ ꓥꓳ ꓡꓳꓸ ꓓꓴ ꓖꓳ ꓟ ꓠꓯꓸꓼ ꓗꓪ ꓣꓳ ꓐꓬ ꓪꓴꓽ ꓡ ꓝꓲ ꓡꓯ꓿ ꓣꓳ ꓙꓲ-ꓢꓴ ꓤ ꓪꓴ ꓠꓯꓸꓼ ꓗꓪ ꓟꓲꓽ ꓐꓬꓱꓼ ꓘꓶꓽ ꓓꓽ ꓟ ꓕꓱ ꓡꓱ ꓢ ꓫꓵꓽ ꓙꓳˍ ꓡꓳ꓿ ꓕꓲ ꓫꓵꓽ ꓠꓬ ꓠꓵ ꓠꓲꓹ꓾ ꓠꓬꓲꓽ ꓫꓵꓽ ꓠꓬ ꓬꓲ ꓠꓯꓸꓼ ꓗꓪ ꓙꓵꓻ ꓠꓲꓹ꓿ ꓥꓳ ꓡꓳꓸ ꓓꓴ ꓕꓱ ꓟ ꓠꓯꓸꓼ ꓗꓪ ꓣꓳ ꓐꓬ ꓪꓴꓽ ꓡ ꓝꓲ ꓠ ꓗꓹ ꓡꓳ ꓐꓯˍ ꓡꓳ꓿ ꓕꓱ ꓟ ꓐꓬ ꓪꓴꓽ ꓡ ꓠꓬ ꓓꓵꓽ ꓙꓽ ꓟꓶ ꓓꓴ ꓒꓬꓱꓼ ꓡ ꓥꓳ꓿ ꓠꓬꓲꓸ ꓠꓬꓲ ꓣꓳ ꓤ ꓪꓴꓽ ꓡꓰ ꓖꓳ ꓟ ꓑꓳꓸ ꓓꓴ ꓟꓲ ꓟꓲ Merry Christmas ꓐꓯ ꓟ ꓫꓵ ꓐꓯˍ꓿ ꓟꓲ ꓠꓯ ꓗꓪ ꓠꓬꓲ ꓟꓲ ꓠꓯ Merry Christmas ꓐꓯ ꓟ ꓕꓲ ꓟꓲ ꓠꓯ ꓡꓱꓸꓼ ꓗꓪ ꓐꓲ ꓞꓳ ꓬꓰ-ꓢꓴ ꓔꓯ ꓟꓽ ꓢꓷꓸ ꓔ꓿ ꓬꓰ-ꓢꓴ ꓙꓲ-ꓢꓴ ꓔꓯ ꓟꓽ ꓘꓴ ꓣꓳ ꓔ꓿ ꓘꓵꓽ-ꓢꓲ-ꓟ-ꓢꓲ ꓖꓳ ꓢꓲ ꓜꓲ ꓢꓲ ꓜꓲ ꓟ ꓡꓰ ꓬꓲ ꓪꓽ ꓘꓶꓸ ꓢꓷꓸ ꓔ꓿ ꓟꓽ ꓥ ꓓꓲ-ꓗꓷ-ꓣꓷ-ꓫꓲ ꓬꓰ ꓠꓴ ꓟ ꓔꓱ ꓐꓲ ꓬꓰ ꓠꓴ ꓬꓲ ꓪꓽ ꓘꓶꓸ ꓗꓹ ꓛꓲ꓿ ꓖꓪ ꓫꓳ-ꓑꓲ ꓢꓯꓼ-ꓔꓯ ꓕꓲ ꓟ ꓟ ꓪ ꓙꓰ ꓠꓬ ꓐꓲ ꓬꓰ ꓟ ꓠꓬ ꓐꓯ ꓖꓴ ꓟ ꓓꓳ ꓣꓳ ꓔꓯ ꓢꓲ ꓬꓲ ꓪꓽ ꓡꓳꓹ ꓙꓰꓳ꓿ ꓖꓳ ꓡꓱ ꓥ ꓟꓲ ꓬꓰ-ꓢꓴ ꓡꓰ ꓢꓷꓸ ꓔ ꓟꓽ ꓢꓷꓸ ꓔ꓿ ꓬꓰ-ꓢꓴ ꓡꓰ ꓠꓲꓹ ꓠꓵ ꓐ ꓡ ꓠꓲꓹ ꓠꓵ ꓟꓽ ꓐ ꓡ꓿ ꓬꓰ-ꓢꓴ ꓡꓰ ꓘꓴꓻ ꓣꓴ ꓐ ꓡ ꓘꓴꓻ ꓣꓴ ꓟꓽ ꓐ ꓡ꓿ ꓬꓲ ꓪꓽ ꓠꓯꓸꓼ ꓗꓪ ꓥꓳ ꓡꓳꓸ ꓓꓴ ꓙꓳˍ ꓟꓽ ꓙꓳ꓿ ꓬꓲ ꓪꓽ ꓠꓯꓸꓼ ꓗꓪ ꓢꓲ ꓡꓲ ꓟꓽ ꓙꓳˍ ꓟꓽ ꓙꓳ꓿ ꓬꓲ ꓪꓽ ꓠꓯꓸꓼ ꓗꓪ ꓗꓹ ꓛꓲ ꓠꓲꓹ ꓙꓳˍ ꓟꓽ ꓙꓳ꓿ ꓖꓳ ꓡꓱ ꓥ ꓟꓲ ꓬꓰ-ꓢꓴ ꓔꓯ ꓙꓲ-ꓢꓴ ꓥ ꓕ ꓑꓳꓸ ꓠꓯꓸꓼ ꓗꓪ ꓗꓹ ꓛꓲ ꓠꓲꓹ ꓐꓲ ꓞꓹ ꓡꓳ꓿ ꓝꓲ ꓓꓴ ꓒꓳ-ꓡꓳ ꓐꓴ ꓠꓬ ꓮ ꓡꓲ ꓗꓹ ꓐꓱ ꓓꓴꓽ ꓗꓪ ꓡꓳꓽ ꓔꓬ ꓥ ꓟꓲ ꓫꓱꓸ ꓖꓶ ꓐ ꓡ ꓡꓳ꓿ ꓠꓻ ꓓꓴ ꓒꓬꓽ ꓓꓴ ꓙꓳ ꓥ ꓟꓲ ꓗꓹ ꓛꓲ ꓐ ꓡ ꓡꓳ꓿ ꓮꓸ ꓫꓵ ꓑꓶꓸ ꓓꓴ ꓥꓳ ꓡꓳꓸ ꓓꓴ ꓙꓳˍ ꓟ ꓑꓶꓸ ꓓꓴ ꓥ ꓡꓳ꓿ ꓖꓳ ꓡꓱ ꓠꓬꓲ ꓬꓲꓼ ꓙ ꓙ ꓐ ꓡꓰ ꓮ ꓡꓲ ꓕꓱ ꓥ ꓟꓲ ꓣꓳ ꓠꓯꓸꓼ ꓗꓪ ꓕꓲ ꓟ ꓙꓳ ꓝꓲ ꓡꓯ꓿ ꓝꓮꓲ ꓕꓲ ꓘꓶꓻ ꓠꓬ ꓥꓪ ꓠꓽ ꓢꓯꓼ ꓟꓬ ꓥ ꓡꓳ ꓐꓯˍ ꓡꓳ꓿ ꓥꓪ ꓠꓽ ꓢꓯꓼ ꓟꓬ ꓥ ꓡꓳ ꓐꓯˍ ꓡꓳ꓿ ꓬꓳ-ꓦ ꓕꓳ ꓶ 11 ꓕꓱ 25 ꓝꓲ 26 ꓝꓲ ꓗꓪ꓾ ꓬꓳ-ꓦ ꓕꓳ ꓶ 11 ꓕꓱ 25 ꓝꓲ ꓗꓪ 26 ꓝꓲ꓾ ꓥꓪ ꓠꓬ ꓢꓯꓼ ꓟꓬ꓾ ꓥꓪ ꓠꓽ ꓢꓯꓼ ꓟꓬ ꓥ ꓡꓳ ꓐꓯ ꓬꓰ-ꓢꓴ ꓐꓯˍ ꓡꓳ꓿ ꓬꓰ-ꓢꓴ ꓡꓰ ꓬꓲ ꓔꓯ ꓥꓪ ꓠꓽ ꓢꓯꓸ ꓬꓲꓼ ꓡ ꓟ ꓐꓰ ꓢꓯꓼ ꓟꓬ ꓥ ꓡꓳ꓿ ꓥꓪ ꓔꓯ ꓙꓲ-ꓢꓴ ꓠꓬ ꓫꓵꓻˍ ꓟꓲ ꓢꓯꓸ ꓬꓲꓼ ꓡ ꓢꓰꓽ ꓥꓳ꓿ ꓢꓯꓸ ꓔꓬ ꓢꓲ ꓥꓪ ꓔꓯ ꓙꓲ-ꓢꓴ ꓥ ꓕ ꓑꓳꓸ ꓠꓬ ꓕꓲ ꓞꓲꓼ ꓟꓽ ꓫꓵ꓿ ꓕꓱ ꓟ ꓔꓯ ꓠꓴ ꓙꓲˍ ꓡ ꓐꓯˍ ꓡꓳ꓿ ꓕꓯ ꓮ ꓠꓬꓲ ꓗꓹ ꓛꓲˍ ꓥꓪ ꓠꓬ ꓢꓯꓼ ꓟꓬ ꓥ ꓡꓳ ꓐꓯˍ ꓬꓲꓼ ꓤ ꓐꓴ ꓡꓰ꓿ ꓠꓬꓲꓸ ꓠꓬꓲ ꓬꓰ-ꓢꓴ ꓙꓲ-ꓢꓴ ꓦꓵꓻ ꓗꓷ ꓢꓲ ꓒꓲꓼ ꓬꓰˍ ꓟ ꓟꓽ ꓥ꓾ ꓟꓶꓽ ꓡꓰˍ ꓟ ꓟꓽ ꓥ꓿ ꓬꓰ-ꓢꓴ ꓙꓲ-ꓢꓴ ꓦꓵꓻ ꓡ ꓢꓲ ꓡꓯꓼ ꓐꓳ ꓔꓴ ꓡ ꓕꓯꓼ ꓔꓶ ꓗꓷꓳ꓿ ꓕꓯꓼ ꓔꓶ ꓗꓷ ꓢꓲ ꓔꓵꓺ ꓗꓷꓳ꓿ ꓔꓵꓺ ꓗꓷ ꓢꓲ ꓢꓯꓸ ꓬꓲꓼ ꓡꓺꓳ ꓙꓳ ꓕꓱ꓿ ꓮ ꓟꓯ꓿ ꓠꓬꓲꓸ ꓠꓬꓲ ꓠꓴˍ ꓐꓰ ꓥꓪ ꓙꓲ ꓔꓬ ꓟ ꓬꓰ-ꓢꓴ ꓠꓬ ꓢꓯꓸ ꓬꓲꓼ ꓡ ꓟ ꓬꓰ-ꓢꓴ ꓔꓯ ꓙꓲ ꓔꓬ ꓫꓵꓽ ꓥ꓿ ꓫꓵꓻˍ ꓟ ꓔꓯ ꓙꓲ ꓔꓬ ꓟ ꓟꓽ ꓥ꓿ ꓟꓲ ꓟꓲ ꓬꓰ-ꓢꓴ ꓙꓲ-ꓢꓴ ꓐꓱ ꓡꓱ ꓦꓲ ꓗꓪ ꓦꓵꓻ ꓡꓳ ꓐꓯˍ ꓟ ꓡꓰ ꓖꓴ ꓬꓰ ꓠꓬ ꓮꓸ ꓫꓵ ꓥꓳ ꓡꓳꓸ ꓓꓴ ꓙꓳˍ ꓟꓽ ꓙꓳ꓿ ꓖꓳ ꓡꓱ ꓥ ꓟꓲ ꓠꓬꓲꓸ ꓠꓬꓲ ꓬꓰ-ꓢꓴ ꓙꓲ-ꓢꓴ ꓡꓯꓼ ꓐꓳ ꓔꓴ ꓪ ꓫꓵꓻ ꓙ ꓗꓷ ꓢꓲ ꓠꓲ ꓔꓵꓺ ꓗꓷ ꓢꓲ ꓟꓲ ꓠꓯ ꓗꓪ꓾ ꓟꓲ ꓠꓯ ꓠꓯꓸꓼ ꓗꓪ ꓔꓵꓺ ꓗꓷ ꓢꓲ ꓢꓯꓸ ꓬꓲꓼ ꓡꓺꓳ꓿ ꓢꓯꓸ ꓬꓲꓼ ꓡ ꓟ ꓔꓯ ꓙꓵꓻ ꓢꓴ ꓥ ꓕ ꓑꓳ꓾ ꓢꓯꓸ ꓬꓲꓼ ꓡꓺꓳ ꓐꓯˍ ꓟ ꓬꓰ-ꓢꓴ ꓙꓲ-ꓢꓴ ꓕꓲ ꓕꓲ ꓙꓵꓻ ꓢꓴ ꓥ ꓕ ꓑꓳ꓾ ꓣꓳ ꓠꓯꓸꓼ ꓗꓪ ꓢꓯꓼ ꓟꓬ ꓒꓬꓱꓼ ꓡꓳ꓿ ꓕꓲ ꓞꓲꓼ ꓕꓲ ꓑ ꓢꓯꓼ ꓟꓬ꓾ ꓕꓲ ꓞꓲꓼ ꓟ ꓕꓲ ꓑ ꓟ ꓢꓯꓼ ꓟꓬ꓿ ꓖꓳ ꓡꓱ ꓠꓬꓲ ꓠꓬꓲꓸ ꓠꓬꓲ ꓗꓹ ꓛꓲˍ ꓟ ꓐꓯ ꓖꓴ ꓟꓽ ꓓ ꓟ ꓮꓸ ꓫꓵ ꓔꓯ ꓐꓯˍ꓾ ꓮꓸ ꓓꓲꓽ ꓗꓹ ꓛꓲˍ ꓟ ꓓꓳꓽ꓾ the good news ꓐꓯˍ ꓟ ꓕꓲ ꓟ꓾ ꓮꓸ ꓓꓲꓽ ꓗꓹ ꓛꓲˍ ꓟ ꓓꓳꓽ ꓐꓯˍ ꓟ ꓟꓲ ꓠꓯ ꓠꓬ꓾ ꓟꓲ ꓠꓯ ꓮꓽ ꓙꓵ ꓗꓹ ꓛꓲ ꓡꓯ꓿ ꓟꓲ ꓠꓯ ꓮꓽ ꓙꓵ ꓠꓬ ꓗꓹ ꓛꓲ ꓡꓯ ꓐꓯˍ ꓟ ꓮꓸ ꓫꓵ ꓔꓯ ꓗꓹ ꓛꓲˍ꓿ ꓥꓳ ꓡꓳꓸ ꓓꓴ ꓙꓳ ꓟ ꓑꓶꓸ ꓓꓴ ꓗꓹ ꓛꓲ ꓡꓯ ꓐꓯꓳ ꓫꓵ꓿ ꓢꓯꓸ ꓬꓲꓼ ꓡ ꓟ ꓙꓳ ꓟ ꓑꓶꓸ ꓓꓴ ꓗꓹ ꓛꓲ ꓡꓯ ꓐꓯꓳ ꓫꓵ꓿ ꓬꓰ-ꓢꓴ ꓙꓲ-ꓢꓴ ꓡꓯꓼ ꓐꓳ ꓓꓴ ꓕꓯ ꓔꓶ ꓗꓷ ꓢꓲ ꓟꓲ ꓠꓯ ꓗꓪ ꓔꓴ ꓗꓷ ꓢꓲ ꓟꓽ ꓢꓯꓸ ꓬꓲꓼ ꓡ ꓐꓷˍ ꓠꓬ ꓣꓳ ꓜꓴꓻ ꓡꓰ ꓬꓰ ꓠ ꓔ꓾ ꓣꓳ ꓕꓲ ꓧꓳꓽ ꓟ ꓡꓰ ꓬꓰ ꓛꓲˍ꓿ ꓳ꓾ ꓕꓲ ꓕꓲ ꓑꓹ ꓗꓪ ꓕꓲ ꓗꓪ ꓣꓳ ꓟꓽ ꓔꓬꓳ꓿ ꓬꓰ-ꓢꓴ ꓙꓲ-ꓢꓴ ꓟꓽ ꓢꓯꓸ ꓬꓲꓼ ꓡ ꓐꓯ ꓠꓬꓲ ꓠꓬꓲꓸ ꓠꓬꓲ ꓕꓲ ꓗꓪ ꓣꓳ ꓘꓵꓽ-ꓢꓲ-ꓟ-ꓢꓲ ꓕꓲ ꓟ ꓟꓽ ꓙꓳ꓿ ꓠꓴ ꓥ ꓟꓲ ꓗꓪ ꓟꓽ ꓙꓳ꓾ ꓥꓪ ꓟꓲ ꓕꓲ ꓗꓪ ꓟꓸ ꓟꓲ ꓟꓽ ꓚ ꓔꓬꓳ꓿ ꓬꓰ-ꓢꓴ ꓙꓲ-ꓢꓴ ꓕꓲ ꓕꓲ ꓣꓳ ꓠꓬ ꓦꓵꓻ ꓟ ꓡꓰ ꓟꓽ ꓥ꓿ ꓫꓵꓽ ꓢꓲ ꓢꓯꓸ ꓬꓲꓼ ꓡ ꓟ ꓑꓶꓸ ꓓꓴ ꓠꓬꓲꓸ ꓠꓬꓲ ꓠꓴ ꓐꓰ ꓥꓪ ꓕꓲ ꓗꓪ ꓬꓲꓼ ꓡ ꓢꓲ ꓬꓲ ꓡꓯ ꓫꓱꓸ ꓖꓶ ꓔꓬ ꓟ ꓥ ꓡꓳ꓿ ꓖꓳ ꓡꓱ ꓠꓬꓲ ꓟꓲ ꓠꓬꓲ ꓔꓯ ꓮ ꓡꓲ ꓫꓵꓽ ꓥ ꓐꓯ ꓠꓬ ꓕꓲ ꓗꓪ ꓣꓳ ꓔꓯ ꓐꓯ ꓔꓬ ꓟ ꓠꓬ ꓬꓲ ꓢꓯꓸ ꓬꓲꓼ ꓡ ꓟ ꓡꓰ ꓐꓰ ꓣꓳ ꓥ ꓟꓲ ꓢꓯꓸ ꓬꓲꓼ ꓡ꓿ ꓬꓰ-ꓢꓴ ꓙꓲ-ꓢꓴ ꓔꓯ ꓙꓵꓻ ꓔ ꓢꓴ ꓥ ꓕ ꓑꓳꓸ ꓠꓬ ꓧꓪꓽ ꓖꓳ ꓓꓱ ꓕꓲ ꓟ ꓡꓶꓸ ꓑꓮꓲ ꓑꓮꓲ ꓥ ꓟꓲ ꓒꓳꓹ ꓬꓰ ꓥ ꓟꓲ ꓝꓮꓲ ꓕꓲ ꓧꓪꓸ ꓢꓯꓸ ꓬꓲꓼ ꓡ ꓥꓳ꓿ ꓬꓲ ꓔꓯ ꓙꓵꓻ ꓢꓴ ꓠꓬ ꓢꓯꓼ ꓟꓬ ꓙꓳˍ꓿ ꓬꓲ ꓔꓯ ꓬꓲ ꓔ ꓢꓴ ꓠꓬ ꓢꓯꓼ ꓟꓬ ꓙꓳˍ ꓡꓳ ꓐꓯˍ ꓡꓳ꓿ ꓖꓳ ꓠꓬꓲ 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 ꓡꓰ ꓕꓲ ꓣꓳ ꓥ ꓟꓲ ꓬꓲ ꓔꓯ ꓙꓵꓻ ꓓꓰꓽ ꓡꓰ ꓢꓴ ꓬꓲ ꓠꓯꓸꓼ ꓗꓪ ꓠꓵꓻ ꓠꓲꓹ ꓬꓲ ꓔꓯ ꓠꓵꓻ ꓐ ꓡ ꓢꓴ ꓠꓲꓹ ꓠꓵ ꓢꓴ ꓬꓲ ꓔꓯ ꓢꓷꓸ ꓐ ꓡ ꓢꓴ ꓢꓷꓸ ꓡꓳꓼ ꓡꓰ ꓢꓴ ꓮ ꓡꓲ ꓕꓲ ꓣꓳ ꓠꓯꓸꓼ ꓗꓪ ꓟꓲ ꓬꓲ ꓢꓯꓼ ꓟꓬ ꓓꓰꓽˍ ꓡꓳ꓿ ꓠꓴ ꓐꓰ ꓥꓪ ꓢꓯꓸ ꓔꓬ ꓟ ꓟꓲ ꓠꓬꓲ ꓬꓰ-ꓢꓴ ꓙꓲ-ꓢꓴ ꓬꓲ ꓐꓹ ꓐ ꓢꓯꓼ ꓟꓬ ꓗꓪ ꓣꓳ ꓢꓯꓸ ꓔꓬ ꓣꓳ ꓟꓽ ꓥꓪ ꓠꓬ ꓣꓳ ꓢꓯꓸ ꓔꓬ ꓟꓽ ꓐ ꓡ꓿ ꓧꓪꓽ ꓖꓳ ꓓꓱ ꓕꓲ ꓟ ꓠꓯꓸꓼ ꓗꓪ ꓬꓲ ꓢꓯꓼ ꓟꓬ ꓔꓬ ꓟ ꓗꓷ ꓔ ꓟ ꓑꓶꓸ ꓓꓴ ꓢꓯꓸ ꓔꓬ ꓐ ꓡꓳ ꓫꓵꓽ ꓥ꓿ ꓬꓲ ꓢꓯꓼ ꓟꓬ ꓕꓲ ꓟ ꓠꓴ ꓠꓯꓸꓼ ꓗꓪ ꓟꓽ ꓗꓷ ꓔ ꓐꓷˍ ꓠꓬ ꓠꓴ ꓢꓯꓼ ꓦ ꓟꓽ ꓐ ꓡ꓿ ꓖꓳ ꓡꓱ ꓠꓬꓲ ꓬꓲ ꓠꓽ ꓢꓯꓸ ꓬꓲꓼ ꓡꓳ ꓐꓯˍ ꓟ ꓕꓲ ꓟ ꓠꓬ ꓠꓬꓲꓸ ꓠꓬꓲ ꓡꓰ ꓥ꓿ ꓮꓽ ꓟꓲ ꓟꓸ ꓟꓲ ꓚ ꓗꓷ ꓟꓸ ꓒ ꓐꓴ ꓠꓬ ꓬꓲ ꓬꓲꓼ ꓡ ꓟ ꓟꓸ ꓟꓲ ꓚ꓾ ꓦꓱ ꓗꓷ ꓟ ꓟꓸ ꓟꓲ ꓚ ꓗꓷ꓾ ꓔꓴ ꓗꓷ ꓟꓸ ꓟꓲ ꓚ꓾ ꓠꓬꓲꓸ ꓠꓬꓲ ꓕꓲ ꓗꓪ ꓢꓯꓸ ꓬꓲꓼ ꓡ ꓟ ꓟꓸ ꓟꓲ ꓬꓲ ꓟꓶꓽ ꓗꓪ ꓠꓬꓲꓸ ꓠꓬꓲ ꓠꓯ ꓟꓽ ꓥ ꓥꓪ ꓕꓱ ꓡꓱ ꓢꓯꓼ ꓖꓶ ꓔꓬ ꓟ ꓥꓳ꓿ ꓖꓳ ꓡꓱ ꓠꓬꓲ ꓢꓯꓸ ꓬꓲꓼ ꓡ ꓟ ꓕꓲ ꓟꓽ ꓞꓲ꓾ ꓢꓯꓸ ꓬꓲꓼ ꓡ ꓟ ꓕꓲ ꓒꓳꓹ ꓗꓪ ꓖꓴ ꓡꓰˍ ꓟ ꓟꓽ ꓙꓳ꓾ ꓟꓽ ꓞꓲ ꓢꓲꓽ ꓥ ꓬꓲꓼ ꓤ ꓤ ꓐ ꓡꓰ꓿ ꓢꓯꓸ ꓬꓲꓼ ꓡꓺꓳ ꓐꓯ ꓠꓬ ꓬꓲ ꓗꓸ ꓠꓯꓹ ꓢꓲꓽ ꓙꓳˍ꓾ ꓕꓱ ꓗꓪ ꓡꓳꓸ ꓠꓬꓲ ꓡꓯ꓿ 2 ꓘꓳ-ꓡꓲ-ꓕꓳ ꯊꓳ 4 ꓕꓱ 19 ꓝꓲ 18 ꓝꓲ ꓗꓪ꓾ 2 ꓘꓳ-ꓡꓲ-ꓕꓳ ꓕꓳ 4 ꓕꓱ 19 ꓝꓲ 18 ꓝꓲ ꓗꓪ꓾ ꓖꓳ ꓡꓱ ꓠꓬꓲ ꓥꓪ ꓠꓴꓽ ꓠꓲꓹ ꯃ ꓟꓽ ꓙꓬ ꓡꓰ ꓝꓲ ꓓꓴ ꓒꓳ-ꓡꓳ ꓐꓯˍ ꓡꓳ꓿ ꓬꓲꓻ ꓧꓪꓽ ꓖꓳ ꓓꓱ ꓕꓲ ꓒꓳꓹ ꓗꓪ ꓟꓳꓽ ꓡꓰ ꓔꓬ ꓥ ꓟꓲ ꓦ ꓕꓲ ꓒꓳꓹ ꓗꓪ ꓠꓽ ꓕꓲ ꓠꓬꓲ ꓡꓯꓸ ꓕꓲ ꓠꓬꓲ ꓬꓲ ꓫꓵꓽ ꓒꓬꓱꓼ ꓡ ꓔꓬ ꓡꓳ꓿ ꓮ ꓡꓲꓳ ꓐꓯ ꓠꓬ ꓣꓳ ꓕꓲ ꓑꓹ ꓤ ꓡꓰ ꓡꓳ ꓡꓳ ꓤ ꓫꓸ ꓙꓵˍ ꓟ ꓠꓬ ꓣꓳ ꓐꓱ ꓶ ꓔꓯ ꓖꓴ ꓟꓽ ꓓ ꓟ ꓕꓲ ꓞꓲꓼ ꓕꓲ ꓑ ꓟ ꓟꓲ ꓓꓳꓽ ꓒꓬꓱꓼ ꓡ ꓝꓲˍ ꓡꓳ꓿ ꓖꓳ ꓡꓱ ꓠꓬꓲ ꓣꓳ ꓠꓬ ꓟꓬ ꓢꓶꓽ ꓡꓰ ꓟꓳꓻˍ ꓡꓳ ꓫꓵꓽ ꓔꓯ ꓥꓳꓺ ꓡꓳꓸ ꓔꓬ ꓟ ꓟꓽ ꓥ꓾ ꓟꓽ ꓟꓳꓻ ꓡꓳ ꓫꓵꓽ ꓔꓯ ꓥꓳꓺ ꓡꓳꓸ ꓔꓬ ꓟ ꓥ ꓡꓳ꓿ ꓮ ꓡꓲꓳ ꓐꓯ ꓠꓬ ꓟꓳꓻ ꓓꓻˍ ꓡꓳ ꓫꓵꓽ ꓠꓬ ꓕꓲ ꓑꓹ ꓤ ꓐꓱ ꓶ ꓡꓰ ꓥ ꓢꓲ ꓟꓳꓻ ꓟꓽ ꓓ ꓟ ꓡꓳ ꓫꓵꓽ ꓠꓽ ꓕꓲ ꓞꓲꓼ ꓕꓲ ꓑ ꓥ ꓡꓳ꓿ ꓮ ꓟꓯ꓿ ꓖꓳ ꓡꓱ ꓕꓲ ꓗꓪ ꓠꓬ ꓫꓵꓽ ꓥ ꓐꓯ ꓠꓬ ꓕꓲ ꓗꓪ ꓡꓳꓸ ꓠꓬꓲ ꓕꓽ ꓠꓯ ꓕꓲ ꓑꓹ ꓠꓬꓲ ꓡꓳꓸ ꓠꓬꓲ ꓡꓯ ꓬꓲꓼ ꓤ ꓐꓴˍ ꓡꓰ ꓕꓱ ꓕꓲ ꓗꓪ ꓐꓯ ꓔꓬ ꓟ ꓠꓬ ꓫꓵꓽ ꓤꓲ ꓢꓰꓼ ꓡ ꓟ ꓡꓰ ꓟꓽ ꓞꓲ ꓫꓵꓽ ꓙꓳ ꓥꓳꓽ ꓡꓳꓸ ꓓꓴ ꓙꓳˍ ꓢꓯꓼ ꓡꓳ꓿ ꓮ ꓟꓯ꓿ ꓮ ꓟꓯ꓿ ꓮ ꓟꓯ ꓐꓯ ꓠꓬ ꓮ ꓟꓯ꓿ ꓮ ꓟꓯ ꓐꓯ ꓠꓴ ꓧꓪ ꓒꓴ ꓥꓳ ꓠꓬ ꓒꓳꓹ ꓓꓴ ꓟꓸ ꓒ ꓟꓽ ꓐꓯ ꓕꓲ ꓡꓰ ꓒꓬꓱꓼ ꓡ ꓝꓲ ꓟꓽ ꓐꓯ ꓐꓯꓳ꓿ ꓕꓱ ꓡꓱ ꓒꓬꓱꓼ ꓡ ꓝꓲ ꓐꓱ ꓫꓵꓽ ꓮ ꓟꓯ ꓐꓯ ꓔ ꓕꓲ ꓑ ꓥ ꓡꓰ ꓥꓳ ꓡꓳꓸ ꓓꓴ ꓥꓳ ꓐꓯ ꓔ ꓒꓬꓱꓼ ꓡ ꓝꓲ ꓟꓽ ꓐꓱ ꓫꓬ ꓠꓯ ꓮ ꓟꓯ꓿ ꓕꓱ ꓡꓱ ꓒꓬꓱꓼ ꓡ ꓝꓲ ꓮ ꓟꓯ ꓐꓯ ꓔ ꓒꓬꓱꓼ ꓡ ꓝꓲ ꓕꓲ ꓐꓱ ꓠꓬ ꓟꓽ ꓥ꓿ ꓮ ꓟꓯ ꓐꓯ ꓔ ꓫꓵꓽ ꓓꓯ ꓟꓯ ꓧꓪ ꓒꓴ ꓒꓯꓹ ꓠꓽ ꓠꓹ ꓟꓽ ꓗꓴ ꓐꓱ ꓡꓰ ꓚꓬ ꓥꓳ ꓮ ꓟꓯ ꓮ ꓟꓯ ꓠꓽ ꓐꓯ ꓬꓰ ꓕꓲ ꓞꓲꓼ ꓕꓲ ꓑ ꓐꓯ ꓬꓰ ꓶ ꓟꓸ ꓟꓲ ꓟꓽ ꓢꓷ ꓣꓳ ꓡꓲ ꓢꓴ ꓮꓽ ꓘꓶꓸ ꓢꓷ ꓡꓯ ꓡꓲ ꓢꓴ ꓡꓰ ꓬꓰ-ꓢꓴ ꓬꓲ ꓤ ꓥ ꓟ ꓐꓳ ꓤ ꓘꓶꓸ ꓢꓷ ꓮ ꓟꓯ꓿ ꓖꓳ ꓕꓲ ꓗꓪ ꓡꓰ ꓐꓯˍ ꓟꓲ ꓕꓲ ꓞꓲꓼ ꓕꓲ ꓑ ꓥꓳ ꓡꓳꓸ ꓓꓴ ꓙꓳˍ ꓢꓲꓽ ꓟ ꓐꓳ ꓓꓴ ꓫꓵꓽ ꓤꓲ ꓢꓰꓼ ꓡ ꓟ ꓓꓰꓽ ꓟꓽ ꓞꓲ ꓝꓮꓲ ꓬꓲ ꓝꓮꓲ ꓬꓲꓼ ꓡ ꓢꓰꓽ ꓥꓳ꓿ Praise the Lord, amen. ꓝꓮꓲ ꓬꓲꓼ ꓡ ꓢꓰꓽ ꓥꓳ꓿ ꓙꓳ ꓖꓳ ꓟ ꓔꓯ ꓐꓱ ꓫꓵꓽ ꓥꓳ ꓡꓳꓸ ꓓꓴ ꓣꓳ ꓔꓯ ꓟꓽ ꓛ ꓦꓲ ꓣꓳ ꓟꓽ ꓶꓻ ꓦꓲ ꓟꓽ ꓡꓳ ꓦꓲ ꓣꓳ ꓝꓴꓲ ꓙꓳ ꓢꓴ ꓮꓸ ꓫꓵ ꓟꓽ ꓒꓴꓽ ꓐꓯˍ ꓟ ꓠꓲ ꓟ ꓔꓯ ꓮꓽ ꓘꓶꓸ ꓒꓴꓽ ꓡꓳꓹ ꓟ ꓫꓱ ꓫꓱ ꓬꓲ ꓫꓵꓽ ꓡꓰ ꓣꓳ ꓔꓯ ꓞꓲꓽ ꓩꓴ ꓗꓷ ꓢꓲ ꓠꓲ ꓬꓲ ꓠꓬ ꓙꓳ ꓫꓵꓽ ꓢꓲ ꓠꓲ ꓕꓲ ꓞꓲꓼ ꓕꓲ ꓑ ꓬꓲ ꓐꓰ ꓢꓯꓼ ꓟꓬ ꓟꓶ ꓠꓹ ꓟ ꓕꓲ ꓪꓺꓼ ꓔꓬ ꓟꓶ ꓠꓹ ꓟ ꓣꓳ ꓐꓱ ꓶ ꓠꓬ ꓫꓵꓻ ꓗꓪ ꓐꓰ ꓢꓯꓼ ꓡ ꓢꓲ ꓝꓮꓲ ꓕꓲ ꓧꓪꓸ ꓐꓱ ꓡꓱ ꓡꓱ ꓟꓽ ꓥ ꓐꓱ ꓡꓱ ꓡꓱ ꓟꓴꓽ ꓗꓪ ꓗꓪ ꓐꓰ ꓣꓳ ꓐꓱ ꓶ ꓬꓯꓼ ꓡ ꓥꓳ꓿ ꓮ ꓟꓯ꓿ ꓕꓱ ꓡꓱ ꓫꓵꓽ ꓗꓹ ꓛꓲ ꓓꓴ ꓥꓳ ꓡꓳꓸ ꓓꓴ ꓮ ꓗꓪ ꓧꓪ ꓮ-ꓟꓷ-ꓣꓲ-ꓗ ꓟꓵꓽ ꓗꓪ ꓥꓪ ꓕꓲ ꓧꓪꓸ ꓧꓪ ꓕꓽ ꓔꓽ ꓙꓬ ꓥꓪ ꓟꓽ ꓧꓪ ꓟꓳ꓿ ꓧꓪ ꓒꓴ ꓟꓵꓽ ꓗꓪ ꓙꓰ ꓧꓪ ꓒꓴ ꓒ ꓒ ꓡ ꓒ ꓕꓲ ꓕꓲ ꓧꓳꓽ ꓡꓰ ꓥꓪ ꓟꓸ ꓟꓲ ꓚ ꓖꓶ ꓥꓪ ꓗꓪ ꓬꓲ ꓪꓽ ꓔꓯ ꓥ ꓡꓰ ꓐꓯ ꓖꓶ ꓐꓯ ꓠꓬ ꓥꓪ ꓠꓴꓽ ꓠꓬ ꓶꓼ ꓤ ꓟ ꓟꓵꓽ ꓗꓪ ꓙꓳ ꓠꓲ ꓬꓲ ꓛꓵꓼ ꓕꓲ ꓗꓶꓸ ꓔꓯꓹ ꓖꓶ ꓡꓳ꓿ ꓠꓴ ꓔꓯ ꓬꓲ ꓛꓵꓼ ꓕꓲ ꓗꓶꓸ ꓔꓳ ꓠꓹ ꓟ ꓡꓳ ꓐꓯ ꓖꓶ ꓕꓽ ꓖꓶ ꓡꓯꓸ ꓟ ꓖꓶ ꓔꓳ ꓡꓯꓸ ꓟ ꓐꓯˍ ꓡꓳ ꓬꓲ ꓪꓽ꓿ ꓒ ꓒꓴ ꓫꓵꓽ ꓐꓽ ꓒ ꓡ ꓒ ꓥ ꓟꓲ ꓬꓲ ꓗꓴ ꓓꓵꓽ ꓕꓲ ꓪꓴꓻ ꓗꓹ ꓗꓹ ꓣꓳ ꓕꓲ ꓠꓶꓸ ꓔ ꓟꓽ ꓛꓵ ꓡꓯ꓿ ꓮ ꓟꓯ꓿ ꓪꓴ-ꓢ ꓐꓯ ꓘꓶ ꓟ ꓬꓲ ꓔꓯ ꓓꓶꓽ ꓓꓶ ꓚ ꓟꓸ ꓡ꓿ ꓮ ꓟꓯ꓾ ꓮ ꓟꓯ꓾ ꓮ ꓟꓯ꓿ ꓬꓲ ꓪꓽ ꓥ ꓟꓲ ꓖꓳ ꓡꓱ ꓗꓷ ꓡꓰꓳ꓿ ꓮ ꓟꓯ꓿ ꓖꓳ ꓡꓱ ꓠꓬ ꓧꓪ ꓒꓴ ꓫꓵꓽ ꓟꓵ ꓗꓪ ꓙꓰ ꓮ ꓡꓲ ꓫꓵꓽ ꓗꓪ ꓗꓪ ꓦꓳ-ꓡꓲ-ꓪꓴ ꓥꓳ ꓙꓳ ꓮꓽ ꓙꓵ ꓗꓪ ꓛꓲ ꓡꓳꓹ ꓣꓳ ꓗꓪ ꓬꓲ ꓪꓽ ꓙ ꓖꓶ ꓣꓳ ꓙ ꓠꓬꓲ ꓬꓲ ꓪꓽ ꓙ ꓫꓬꓼ ꓙꓲ ꓙ ꓡꓳꓹ ꓖꓳ ꓟꓽ ꓥ ꓟꓲ ꓠꓯ ꓟꓯꓹ ꓗꓪ ꓣꓳ ꓛꓲ ꓖꓳ ꓡꓯ꓿ ꓪꓴꓸ ꓡꓰ ꓖꓶ ꓮ ꓡꓲ ꓫꓵꓽ ꓑꓶꓸ ꓡꓰ ꓓꓴ ꓙꓳ ꓮ ꓫꓵꓽ ꓪꓴꓸ ꓡꓰ ꓥꓳ ꓠꓴ ꓕꓱ ꓗꓪ ꓫꓳ ꓑꓲ ꓢꓯꓼ ꓓ ꓟ ꓙꓳ ꓗꓪ ꓖꓳ ꓡꓰ ꓙꓳ ꓟꓽ ꓥ ꓬꓲ ꓪꓽ ꓫꓵꓽ ꓙ ꓫꓵꓽ ꓕꓱ ꓗꓪ ꓙꓳ ꓕꓱ ꓗꓪ ꓙꓳ ꓟ ꓗꓪ ꓙꓳ ꓟꓲ ꓠꓯ ꓗꓪ ꓮꓽ ꓙꓵ ꓠꓲꓹ ꓶ ꓡꓰꓳ꓿ ꓮꓽ ꓙꓵ ꓟꓲ ꓠꓯ ꓗꓪ ꓙꓳ ꓖꓴ ꓡꓰꓳ꓿ ꓟꓸ ꓟꓲ ꓚ ꓒ ꓓꓽ ꓟ ꓡꓰ ꓐꓯ ꓟ ꓡꓰ ꓐꓰ ꓙꓳ ꓮ ꓟꓶ ꓙꓳ ꓔꓬ ꓟ ꓧꓶꓸ ꓕꓯ ꓠꓬꓲ ꓙꓳ ꓖꓴ ꓡꓰꓳ ꓫꓵꓽ ꓥꓳ꓿ ꓮꓸ ꓫꓵ ꓥ ꓟꓲ ꓖꓳ ꓥꓳ꓾ ꓮꓸ ꓫꓵ ꓥ ꓟꓲ ꓖꓳ ꓥꓳ ꓐꓯˍ꓿ ꓠꓬꓲꓸ ꓠꓬꓲ ꓖꓳ ꓟ ꓑꓶꓸ ꓓꓴ ꓬꓰ-ꓢꓴ ꓙꓲ-ꓢꓴ ꓕꓲ ꓕꓲ ꓣꓳ ꓟꓽ ꓥ ꓐꓷˍ ꓠꓬ ꓠꓴ ꓐꓯ ꓥꓳ ꓡꓳꓸ ꓓꓴ ꓠꓬ ꓫꓳ ꓑꓲ ꓢꓯꓼ ꓓ ꓖꓪ ꓟꓶ ꓟꓽ ꓙꓳ꓿ ꓠꓴ ꓮ ꓗꓪ ꓖꓰ ꓗꓪ ꓗꓪ ꓢꓲ ꓔ ꓐ ꓥꓳ ꓙꓳ ꓓꓳ ꓟ ꓥ꓾ ꓢꓲ ꓔ ꓐ ꓓꓳ ꓗꓪ ꓖꓳ ꓡꓯ ꓥꓳ ꓞꓳ ꓤ ꓕꓲ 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 ꓝꓮꓲ ꓓꓳ ꓥ ꓡꓳ ꓢꓲ ꓔ ꓐ ꓟ ꓓꓳ ꓬꓰ ꓥꓳ꓿ ꓗꓳ ꓡꓰ ꓗꓷ ꓢꓲ ꓔ ꓐ ꓟ ꓠꓬ ꓗꓪ ꓣꓳ ꓣꓳ ꓗꓪ ꓒꓲ ꓟ ꓕꓲ ꓫꓵꓽ ꓡꓰ ꓟ ꓠꓬ ꓗꓷ ꓮꓸ ꓫꓵ ꓖꓶ ꓟ ꓥ꓿ ꓮ ꓡꓲ ꓥ ꓟꓽ ꓪꓽ ꓡꓰ ꓧꓳ ꓖꓳ ꓠꓬꓲ ꓟꓽ ꓙꓳ꓿ ꓖꓳ ꓟ ꓗꓪ ꓒꓯ ꓕꓲ ꓟ ꓗꓪ ꓒꓯ ꓟ ꓗꓪ ꓒꓲ ꓕꓲ ꓟ ꓗꓪ ꓒꓲ ꓥꓳ꓿ ꓮꓸ ꓫꓵ ꓮ ꓠꓬꓲ ꓫꓵ ꓥ꓿ ꓖꓳ ꓡꓱ ꓥ ꓟꓲ ꓟꓲ ꓕꓲ ꓟꓲ ꓤ ꓟ ꓠꓲ ꓕꓱ ꓡꓱ ꓞꓳ ꓡꓯꓽ ꓧꓳ ꓔꓬ ꓢꓲ ꓠꓲ ꓝꓮꓲ ꓝꓮꓲ ꓢꓲ ꓗꓪ ꓓꓳ ꓠꓬ ꓟ ꓥ꓿ ꓖꓳ ꓡꓱ ꓠꓬꓲ ꓐꓯ ꓠꓲꓹ ꓫꓵ ꓟꓲ ꓠꓯ ꓗꓪ ꓠꓬ ꓙ ꓖꓴ ꓐꓯ ꓖꓴ ꓟꓽ ꓓ ꓮ ꓡꓲ ꓕꓲ ꓚꓱꓹ ꓪ ꓓꓰ ꓖꓰ ꓠꓲꓹ ꓫꓵ ꓢꓴ ꓖꓰ ꓔꓬ ꓚꓲ ꓛꓬ ꓡꓰ ꓮ ꓡꓲ ꓕꓲ ꓚꓱꓹ ꓮ ꓜꓳꓽ ꓟꓽ ꓜꓳꓽ ꓬꓲ ꓢꓴ ꓟꓽ ꓐ ꓡ꓿ ꓠꓬꓲꓸ ꓠꓬꓲ ꓬꓰ-ꓢꓴ ꓙꓲ-ꓢꓴ ꓥꓳ ꓡꓳꓸ ꓓꓴ ꓕꓲ ꓕꓲ ꓚꓱꓹ ꓗꓪ ꓟꓽ ꓥ ꓐꓷˍ ꓠꓬ ꓟꓽ ꓫꓴꓽ ꓪ ꓡꓰ ꓐꓷˍ ꓠꓬ ꓣꓳ ꓡꓲ ꓢꓴ ꓫꓵꓽ ꓐꓴ ꓣꓳ ꓥꓳ ꓡꓳꓸ ꓓꓴ ꓟꓽ ꓙꓳ꓿ ꓣꓳ ꓡꓲ ꓢꓴ ꓫꓵꓽ ꓐꓴ ꓐꓱ ꓶ ꓠꓬ ꓥꓪ ꓡꓰ ꓪꓽ ꓘꓴ ꓔꓬ ꓛꓬꓽ ꓟꓵ ꓠꓬ ꓡꓲ ꓢꓴ ꓐꓱ ꓶ ꓠꓬ ꓬꓲ ꓖꓳꓽ ꓗꓷ ꓡꓰ ꓝꓲ꓿ ꓮ ꓟꓯ꓿ ꓟꓴꓽ ꓗꓪ ꓠꓬ ꓡꓲ ꓢꓴ ꓐꓱ ꓶ ꓠꓬ ꓐꓲ ꓡꓰ ꓝꓲ꓿ ꓮ ꓟꓯ꓿ ꓳ ꓕꓲ ꓘꓶꓽ ꓡꓰ ꓣꓳ ꓖꓰ ꓠ ꓔ ꓟꓴꓽ ꓗꓪ ꓠꓬ ꓡꓲ ꓢꓴ ꓠꓬ ꓐꓲ ꓡꓰ ꓝꓲ꓿ ꓛꓬꓽ ꓟꓵ ꓠꓬ ꓡꓲ ꓢꓴ ꓫꓵꓽ ꓐꓱ ꓶ ꓠꓬ ꓬꓲ ꓖꓳꓽ ꓗꓷ ꓡꓰ ꓝꓲ ꓐꓰ ꓥꓪ ꓪꓽ ꓘꓴˍ꓿ ꓖꓳ ꓠꓬꓲ ꓠꓬꓲ ꓐꓯ ꓠꓲꓹ ꓫꓵˍ ꓟ ꓠꓬ ꓪꓴ-ꓢ ꓐꓯ ꓘꓶ ꓠꓬꓲ ꓠꓬꓲ ꓣꓳ ꓐꓱ ꓶ ꓥꓳ ꓡꓳꓸ ꓓꓴ ꓓꓽ ꓟ ꓬꓲ ꓟꓶꓽ ꓗꓪ ꓣꓳ ꓐꓱ ꓶ ꓠꓬ ꓖꓶ ꓔ ꓟ ꓠꓬ ꓬꓰ-ꓢꓴ ꓙꓲ-ꓢꓴ ꓕꓲ ꓕꓲ ꓣꓳ ꓥꓳ꓿ ꓖꓳ ꓡꓱ ꓬꓲ-ꓢ-ꓬ ꯊꓳ ꓶ 7 ꓕꓱ 14 ꓝꓲꓸ ꓗꓪ ꓠꓬꓲ ꓠꓹ ꓤ ꓟꓶ ꓡꓯꓸ ꓚꓵ ꓠꓬ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓬꓲ ꓪꓽ ꓡꓰ ꓬꓲ ꓔꓯ ꓲ-ꓟ-ꓠꓴ-ꓡꓲ ꓟꓲ ꓖꓶˍ ꓥꓳ꓿ ꓐꓲ ꓐꓯ ꓔ ꓟ ꓐꓲ ꓡꓰ ꓝꓲ ꓠꓹ ꓟ ꓥ ꓡꓳ꓿ ꓲ-ꓟ-ꓠꓴ-ꓡꓲ ꓐꓯˍ ꓟ ꓠꓬ ꓪꓴ-ꓢ ꓐꓰ ꓔꓬ ꓡꓳ ꓐꓯˍ ꓟ ꓥ ꓡꓳ꓿ ꓲ-ꓟ-ꓠꓴ-ꓡꓲ ꓪꓴ-ꓢ ꓕꓲ ꓑ ꓠꓬ ꓟꓶꓽ ꓗꓪ ꓠꓬ ꓪꓴ-ꓢ ꓠꓬ ꓲ-ꓟ-ꓠꓴ-ꓡꓲ꓿ ꓬꓰ-ꓢꓴ ꓙꓲ-ꓢꓴ ꓕꓲ ꓗꓪ ꓣꓳ ꓟꓬꓱ ꓶ ꓐꓯ ꓔ ꓟ ꓬꓲ-ꓢ ꓕꓳ ꓗꓪ ꓮ ꓡꓲ ꓐꓯ ꓔ ꓐꓯ ꓠꓬ ꓲ-ꓟ-ꓠꓴ-ꓡꓲ ꓥ ꓡꓳ꓿ ꓲ-ꓟ-ꓠꓴ-ꓡꓲ ꓐꓯˍ ꓟ ꓬꓲ ꓟꓸ ꓟꓲ ꓠꓬ ꓮꓸ ꓫꓵ ꓥ꓾ ꓪꓴ-ꓢ ꓠꓬ ꓣꓳˍ ꓐꓰ ꓔꓬ ꓡꓳ꓿ ꓕꓲ ꓕꓲ ꓑ ꓗꓪ ꓪꓴ-ꓢ ꓲ-ꓟ-ꓠꓴ-ꓡꓲ ꓪꓴ-ꓢ ꓕꓲ ꓕꓲ ꓣꓳ ꓠꓬ ꓠꓴˍ ꓐꓰ ꓥꓪˍ ꓐꓰ ꓔꓬ ꓡꓳ꓿ ꓮ ꓟꓯ꓿ ꓕꓲ ꓕꓲ ꓑ ꓗꓪ ꓠꓴ ꓙꓲ ꓥ ꓟꓲ ꓔꓴ ꓥ ꓟꓲ ꓠꓴ ꓮ ꓗꓪ ꓙꓲ ꓥ ꓟꓲ ꓜ ꓜ ꓥ ꓟꓲ ꓬꓲ ꓔ ꓥ ꓟꓲ ꓬꓲ ꓟꓶ ꓥ ꓟꓲ ꓠꓴ ꓟꓴꓽ ꓖꓪ ꓖꓪ ꓥ ꓟꓲ ꓠꓴ ꓫꓱ ꓖꓶ ꓥ ꓟꓲ ꓠꓴ ꓜ ꓜ ꓥ ꓟꓲ ꓲ-ꓟ-ꓠꓴ-ꓡꓲ ꓪꓴ-ꓢ ꓠꓬ ꓠꓴˍ ꓐꓰ ꓔꓬ꓿ ꓮ ꓟꓯ꓿ ꓪꓴ-ꓢ ꓠꓬ ꓕꓲ ꓗꓪ ꓠꓬꓲ ꓠꓬꓲ ꓘꓵꓽ-ꓢꓲ-ꓟ-ꓢꓲ ꓬꓲ ꓓꓳ ꓔꓯ ꓐꓯ-ꓕ-ꓠꓲ ꓛꓬꓴ ꓕꓲ ꓗꓪ ꓠꓴ ꓟ ꓟꓯꓸ ꓓ ꓕꓲ ꓦ ꓓꓴ ꓟ ꓠꓯꓸꓼ ꓗꓪ ꓓꓰ ꓖꓴ ꓡꓰ ꓟ ꓢꓴ ꓡꓰ ꓟ ꓟ ꓥ꓿ ꓳ ꓐꓲ ꓟꓲ ꓠꓽ ꓘꓵꓽ-ꓢꓲ-ꓟ ꓬꓰ ꓖꓴ ꓦꓯ ꓑꓲ ꓘꓵꓽ-ꓢꓲ-ꓟ-ꓢꓲ ꓦꓯ ꓟꓯ ꓣꓲ ꓘꓵꓽ-ꓢꓲ-ꓟ-ꓢꓲ ꓟꓴꓽ ꓖꓪ ꓖꓪ ꓗꓹ ꓛꓲ ꓛꓲ ꓐꓴ ꓛꓰ ꓦ ꓠꓯ ꓠꓽ ꓐꓯ ꓐꓯ ꓖꓰ ꓕꓽ ꓬꓰ-ꓢꓴ ꓗꓪ ꓛꓬ ꓬꓰ ꓐꓯ-ꓕ-ꓠꓲ ꓛꓬꓴ ꓗꓪ ꓟ ꓥ꓿ ꓦ ꓬꓰ-ꓢꓴ ꓠꓬꓲ ꓠꓬꓲ ꓐꓯ ꓡꓱ ꓦꓲ ꓠꓬꓲ ꓠꓬꓲ ꓔꓲ ꓐꓱ ꓠꓬ ꓡꓰ ꓓꓴꓽ ꓙ ꓟꓲ ꓟꓲ꓿ ꓳ ꓬꓰ-ꓢꓴ ꓙꓲ-ꓢꓴ ꓠꓽ ꓗꓪ ꓬꓲ-ꓢꓷ-ꓡꓰ ꓟꓵ ꓢꓲ ꓟ ꓐꓯ ꓡꓱ ꓦꓲ ꓢꓲ ꓟ ꓐꓯ ꓢꓴ ꓔꓬ ꓟꓲ ꓟꓲ꓿ ꓠꓬꓲ ꓠꓬꓲ ꓬꓰ-ꓢꓴ ꓙꓲ-ꓢꓴ ꓠꓬ ꓣꓳ ꓑ ꓕꓲ ꓗꓪ ꓣꓳ ꓐꓰ ꓕꓲ ꓪꓽ ꓚꓳ ꓞꓹ ꓐꓯ ꓓꓴ ꓗꓪ ꓲ-ꓟ-ꓠꓴ-ꓡꓲ ꓐꓯ ꓟꓲ ꓟꓸ ꓟꓲ ꓠꓬ ꓮ ꓡꓲ ꓟ ꓕꓯ ꓣꓳ ꓐꓱ ꓥ ꓟꓲ ꓬꓰ-ꓢꓴ ꓔꓯ ꓘꓳ ꓣꓴ ꓟꓶ ꓢꓴ ꓬꓰ-ꓢꓴ ꓔꓯ ꓢꓷꓸ ꓣꓴ ꓢꓴ ꓐꓱ ꓠꓬ ꓡꓯꓼ ꓫꓴ ꓓꓽ ꓟ ꓥ ꓡꓳ꓿ ꓠꓴ ꓐꓰ ꓥꓪ ꓐꓱ ꓡꓯꓼ ꓫꓴ ꓓꓽ ꓟ ꓟꓴꓽ ꓗꓪ ꓡꓯꓼ ꓫꓴ ꓖꓶ ꓔ ꓟ ꓲ-ꓟ-ꓠꓴ-ꓡꓲ ꓪꓴ-ꓢ ꓔꓯ ꓕꓲ ꓣꓳ ꓥ꓿ ꓖꓳ ꓠꓬꓲ ꓠꓬꓲ ꓠꓴ ꓔꓲ ꓗꓪ ꓲ-ꓟ-ꓠꓴ-ꓡꓲ ꓪꓴ-ꓢ ꓔꓯ ꓘꓳ ꓣꓴ ꓟꓶ ꓢꓴ ꓬꓲꓼ ꓙꓽ ꓙ ꓐꓴ ꓠꓬꓲ ꓠꓬꓲ ꓟꓶꓼ ꓘꓶꓽ ꓗꓪ ꓗꓪ ꓬꓲꓼ ꓛꓲ ꓡ ꓢꓴ ꓮ ꓡꓲ ꓕꓲ ꓣꓳ ꓐꓱ ꓥ ꓟꓲ ꓠꓴ ꓬꓲꓼ ꓖꓰ ꓥ ꓟꓲ ꓲ-ꓟ-ꓠꓴ-ꓡꓲ ꓐꓰ ꓕꓲ ꓛꓳꓼ ꓬꓲꓼ ꓙꓰ ꓠ ꓗꓹ ꓡꓳ꓿ ꓠꓴ ꓔꓲ ꓗꓪ ꓠꓬꓲ ꓔ ꓔꓬ ꓥ ꓟꓲ ꓲ-ꓟ-ꓠꓴ-ꓡꓲ ꓪꓴ-ꓢ ꓐꓰ ꓕꓲ ꓛꓳꓼ ꓠꓬꓲ ꓔ ꓔꓬ꓿ ꓠꓴ ꓫꓬꓹ ꓖꓶ ꓠꓴ ꓮꓸ ꓫꓵ ꓟꓲꓽ ꓬꓰ ꓥ ꓟꓲ ꓪ ꓠꓬꓲ ꓠꓴ ꓮꓸ ꓫꓵ ꓟꓲꓽ ꓬꓰ ꓥ ꓟꓲ ꓲ-ꓟ-ꓠꓴ-ꓡꓲ ꓪꓴ-ꓢ ꓐꓰ ꓕꓲ ꓪꓽ ꓙ ꓫꓱꓽ ꓓꓴ ꓬꓰ꓿ ꓮ ꓟꓯ꓿ ꓖꓳ ꓡꓱ ꓠꓬ ꓠꓴ ꓜꓶꓻ ꓥꓪ ꓜꓶꓻ ꓠꓬ ꓦ ꓡꓱ ꓐꓳ ꓓꓴ ꓗꓹ ꓛꓲ ꓓꓴ ꓥꓳ ꓡꓳꓸ ꓓꓴ ꓥꓳ꓿ ꓖꓳ ꓠꓬꓲ ꓠꓬꓲ ꓣꓳ ꓪꓴ-ꓢ ꓐꓯ ꓘꓶ ꓗꓪ ꓐꓰ ꓣꓳ ꓙ ꓟꓶ ꓙ ꓡꓯꓽ ꓘꓳ ꓟꓶˍ ꓟ ꓠꓯ ꓕꓲ ꓬꓲ ꓪꓴꓸ ꓠꓬ ꓡꓰ ꓐꓯˍ ꓮꓸ ꓓꓲꓽ ꓟꓽ ꓒꓴˍ ꓟ ꓵˍ ꓟ ꓟꓽ ꓒꓴˍ ꓟ ꓠꓲꓸ ꓒꓴˍ ꓟ ꓝꓴꓲ ꓘꓶꓻ ꓝꓴꓲ ꓣꓱꓽ ꓗꓪ ꓔꓬ ꓟ ꓡ ꓞꓳ ꓠꓯꓸꓼ ꓗꓪ ꓬꓰ-ꓢꓴ ꓬꓲꓼ ꓡ꓿ ꓠꓬꓲꓽ ꓘꓶꓻ ꓕꓲ ꓘꓶꓻ ꓠꓬ ꓠꓬꓲꓸ ꓠꓬꓲ ꓣꓳ ꓔꓯ ꓠꓬ ꓮ ꓡꓲ ꓐꓯˍ ꓥꓪ ꓠꓬ ꓙ ꓖꓴ ꓥꓳ꓾ ꓥꓪ ꓠꓬ ꓔꓱꓹˍ ꓟ ꓪꓴ-ꓢ ꓤ ꓔꓲ ꓬꓰ-ꓢꓴ ꓥꓳ꓿ ꓥꓪ ꓠꓬ ꓮ ꓡꓲ ꓐꓯˍ ꓕꓲ ꓞꓲꓼ ꓕꓲ ꓑ ꓢꓯꓼ ꓟꓬ ꓥ ꓡꓳ ꓐꓯˍ꓿ ꓙ ꓖꓴ ꓥ ꓟꓲ ꓧꓪ ꓟꓳ ꓡꓰ ꓝꓲ꓾ ꓔꓱꓹˍ ꓟ ꓟꓲ ꓧꓪ ꓟꓳ ꓡꓰ ꓝꓲ꓾ ꓢꓯꓼ ꓟꓬ ꓟꓲ ꓧꓪ ꓟꓳ ꓡꓰ ꓝꓲ꓿ ꓮ ꓟꓯ꓿ ꓠꓬꓲꓸ ꓠꓬꓲ ꓣꓳ ꓔꓯ ꓣꓳ ꓠꓯꓸꓼ ꓗꓪ ꓬꓲꓼ ꓔ ꓥ ꓟꓲ ꓟꓶ ꓥ ꓟꓲ ꓳ ꓟꓬ ꓥ ꓟꓲ ꓘꓳ ꓕꓲ ꓳ ꓟꓬ ꓘꓳ ꓠ ꓔ ꓔꓴ ꓥ ꓟꓲ ꓓꓵꓽ ꓙ ꓬꓲꓼ ꓔ ꓠꓬ ꓬꓲꓼ ꓟꓶ ꓠꓬ ꓳ ꓟꓬ ꓘꓳ ꓮ ꓡꓲ ꓘꓳ ꓕꓲ ꓔꓱꓹ ꓚꓵˍ ꓟ ꓙ ꓖꓴ ꓧꓪ ꓟꓳ ꓡꓰ ꓝꓲ ꓡꓯ꓿ ꓠꓬꓲ ꓔꓱꓹ ꓚꓵˍ ꓟ ꓐꓹ ꓐ ꓪꓴ-ꓢ ꓤ ꓔꓲ ꓡꓰ ꓧꓪ ꓟꓳ ꓡꓰ ꓝꓲ꓿ ꓢ ꓕꓲ ꓞꓲꓼ ꓕꓲ ꓑ ꓢꓯꓼ ꓟꓬ ꓔꓯ ꓧꓪ ꓟꓳ ꓡꓰ ꓝꓲ ꓡꓯ꓿ ꓡꓲ ꓣꓳ ꓥꓳ ꓡꓳꓸ ꓓꓴ ꓕꓱ ꓟ ꓣꓳ ꓣꓴ ꓟꓶ ꓡꓰ ꓝꓲ ꓡꓯ꓿ ꓬꓲꓼ ꓤ ꓤ ꓐꓴ ꓡꓰ ꓖꓳ ꓡꓱ ꓠꓬꓲ ꓮ ꓡꓲ ꓕꓱ ꓥ ꓟꓲ ꓣꓳ ꓠꓯꓸꓼ ꓗꓪ ꓢꓲ ꓡꓲ ꓟ ꓟꓶ ꓠꓹ ꓟ ꓐꓱ ꓶ ꓠꓬꓲꓸ ꓠꓬꓲ ꓬꓰ-ꓢꓴ ꓙꓲ-ꓢꓴ ꓟꓲ ꓠꓯ ꓗꓪ ꓬꓲꓼ ꓡ ꓟ ꓑꓶꓸ ꓓꓴ ꓣꓳ ꓗꓹ ꓛꓲ ꓓꓴ ꓐꓯ ꓖꓴ ꓟꓽ ꓓ꓿ ꓖꓳ ꓡꓱ ꓠꓬꓲ ꓮ ꓡꓲ ꓕꓱ ꓥ ꓟꓲ ꓢꓲ ꓒꓽ ꓬꓰ-ꓢꓴ ꓔꓯ ꓣꓳ ꓘꓴꓻ ꓟꓶ ꓢꓲ ꓠꓬꓲ ꓬꓲꓼ ꓡ ꓟ ꓦꓬꓼ ꓠꓬꓲ ꓗꓪ ꓛꓲ ꓣꓳ ꓢꓲ ꓒꓽ ꓬꓰ-ꓢꓴ ꓔꓯ ꓣꓳ ꓔ ꓥ ꓐꓰ ꓕꓲ ꓡꓳꓸ ꓢꓲ ꓠꓬꓲ ꓥꓳ ꓡꓳꓸ ꓓꓻ ꓟ ꓥꓳ ꓡꓳꓸ ꓓꓴ ꓓꓻ ꓟ ꓠꓲꓹ ꓟ ꓗꓪ ꓐꓰ ꓫꓵꓽ ꓙꓰ ꓟ ꓠꓲꓹ ꓟ ꓗꓪ ꓐꓰ ꓣꓳ ꓠꓯꓸꓼ ꓗꓪ ꓫꓵꓽ ꓙꓰ ꓟ ꓠꓲꓹ ꓟ ꓗꓪ ꓐꓰ ꓬꓰ-ꓢꓴ ꓔꓯ ꓣꓳ ꓘꓳ ꓣꓴ ꓓꓴ ꓬꓰ ꓡꓯ꓾ ꓬꓰ-ꓢꓴ ꓔꓯ ꓣꓳ ꓡꓳꓸ ꓠꓬꓹ ꓓꓴ ꓬꓰ ꓡꓯ꓿ ꓬꓲꓼ ꓡ ꓟ ꓦꓬꓼ ꓠꓬꓲ ꓮ ꓡꓲ ꓕꓲ ꓠꓬꓲ ꓥ ꓢ ꓘꓪ ꓥ ꓟꓳꓼ ꓡꓳ ꓥ ꓫꓬꓹ ꓖꓶ ꓥ ꓦ ꓑ ꓮꓽ ꓧꓪ ꓡ ꓣꓳ ꓟꓽ ꓢꓷ꓿ ꓖꓳ ꓡꓱ ꓠꓬꓲ ꓬꓰ-ꓢꓴ ꓟꓴꓽ ꓗꓪ ꓗꓪ ꓢꓯꓼ ꓡ ꓢꓲ ꓓꓯ ꓙꓰ ꓐꓹ ꓐ ꓙꓰ ꓮ ꓙꓰ ꓐꓹ ꓐ ꓗꓪ ꓐꓰ ꓣꓳ ꓔꓯ ꓫꓱꓸ ꓡꓰ ꓡ ꓢꓲ ꓣꓳ ꓔꓯ ꓘꓴꓻ ꓣꓳ ꓡꓳ꓾ ꓣꓳ ꓧꓳꓽ ꓡꓳ꓾ ꓣꓳ ꓔꓯ ꓘꓴꓻ ꓣꓳ ꓡꓳ꓿ ꓖꓳ ꓟ ꓔꓯ ꓣꓳ ꓡꓳꓸ ꓠꓹ ꓟ ꓦꓬꓼ ꓠꓬꓲ ꓛꓳ꓿ ꓠꓬꓲ ꓠꓬꓲ ꓠꓬ ꓬꓲ ꓟꓶꓽ ꓡꓳꓹ ꓬꓰ ꓟ ꓦꓬꓼ ꓠꓬꓲ ꓗꓪ ꓛꓲ ꓣꓳ ꓥꓳ꓿ ꓬꓰ-ꓢꓴ ꓮ ꓕꓽ ꓬꓲꓼ ꓡ ꓟ ꓣꓳ ꓢꓷꓸ ꓟꓽ ꓐ ꓡ꓿ ꓐꓹ ꓐ ꓡꓰ ꓢꓷꓸ ꓡꓳ ꓐꓯ ꓡꓳ꓿ ꓮꓽ ꓟ ꓢꓷꓸ ꓟꓽ ꓐ ꓡ꓿ ꓣꓳ ꓐꓹ ꓐ ꓪꓴ-ꓢ ꓡꓰ ꓢꓷꓸ ꓡꓳ ꓐꓯ ꓡꓳ꓿ ꓖꓳ ꓡꓱ ꓠꓬꓲ ꓮ ꓡꓲ ꓕꓲ ꓑꓹ ꓗꓪ ꓒꓬꓱꓼ ꓡ ꓐꓯ ꓟ ꓔꓯ ꓬꓲ ꓦꓵꓻ ꓡ ꓟ ꓟꓲ ꓖꓴ ꓡꓰꓳ꓿ ꓡꓯꓼ ꓐꓳ ꓔꓶꓸ ꓓꓴ ꓕꓯꓼ ꓔꓶ ꓗꓷ ꓟ ꓟꓲ ꓖꓴ ꓡꓰꓳ꓿ ꓔꓴꓸ ꓗꓷ ꓟ ꓟꓲ ꓖꓴ ꓡꓰꓳ꓿ ꓢꓰꓼ ꓡ ꓟ ꓟꓲ ꓢꓰꓼ ꓡꓳ꓿ ꓮ ꓟꓶ ꓠꓬ ꓝꓮꓲ ꓕꓲ ꓧꓪꓹ ꓬꓲꓼ ꓡ ꓠꓹ ꓟ ꓬꓲ ꓙꓵꓹ ꓕꓲ ꓟꓽ ꓙꓳ ꓕꓱ ꓟ ꓥꓳ꓿ ꓖꓳ ꓡꓱ ꓠꓬꓲ ꓮꓽ ꓟ ꓥ ꓟꓲ ꓖꓳ ꓟ ꓔꓯ ꓡꓳꓸ ꓔꓬ ꓓꓴ ꓬꓰ ꓡꓯ꓿ ꓮꓽ ꓟ ꓥ ꓟꓲ ꓠꓲꓹ ꓟ ꓟꓽ ꓐꓬ ꓡꓰ ꓡꓰ ꓢꓲ ꓒꓽ ꓠꓯꓸꓼ ꓗꓪ ꓣꓳ ꓕꓶꓻ ꓕꓶꓻ ꓐꓰ ꓣꓳ ꓧꓳꓹ ꓡꓰ ꓠꓹ ꓟ ꓥꓳ ꓡꓳꓸ ꓓꓴ ꓓꓻ ꓟ ꓡꓰ ꓬꓲ ꓔꓯ ꓟꓳꓼ ꓡꓳ ꓫ ꓘꓪ ꓬꓲ ꓔꓯ ꓫꓵꓽ ꓙꓬ ꓔꓬ ꓢꓲ ꓡꓳꓸ ꓠꓹ ꓟ ꓣꓳ ꓬꓰ ꓡꓯ ꓐꓰ ꓮ ꓟꓶ ꓠꓬꓲꓸ ꓠꓬꓲ ꓙꓻ ꓡꓯꓽ ꓘꓳ ꓠꓹ ꓟ ꓠꓬ ꓕꓱ ꓟꓬ ꓛꓲ ꓡꓰ ꓥꓳ꓿ ꓮꓽ ꓙꓵ ꓟ ꓕꓯꓽ ꓢꓲ ꓪꓴ-ꓢ ꓗꓪ ꓡ ꓟ ꓗꓹ ꓛꓲ ꓟ ꓢꓲ ꓡꓲ ꓟ ꓟꓶ ꓝꓲ ꓧꓪ ꓧꓪ꓿